Leslie-ᖑᕗᖓ, ᑎᑉᔭᓖᑦ ᖃᒪᓂᔾᔪᐊᓪᓗ ᑐᒃᑐᖏᑦ ᐃᓕᑉᓯᓐᓄᑦ ᓄᓇᕗᑦ ᐸᕐᓇᐃᔨᒃᑯᑦ ᑎᓕᓯᓚᐅᕐᒪᑕ ᐅᕙᒻᓂᒃ, ᑖᒻᓇ ᐋᖅᑭᒋᐊᕈᑎᒃᓴᓂᒃ, ᐊᓯᙳᕆᐊᕈᑎᒃᓴᓂᒃ ᐱᓕᕆᐊᖃᐃᓐᓇᓚᐅᖅᐳᖓ. ᑖᒻᓇ ᓯᕗᓪᓕᖅ. ᑖᒻᓇ ᑐᓴᓚᐅᖅᓯᒪᒐᑉᑕ ᑖᒃᑯᐊ ᑎᒥᐅᖃᑎᒋᔪᒍᑦ ᐃᓚᖏᓐᓂᒃ ᑐᓴᖅᑕᓚᐅᕋᑉᑕ ᓴᐳᓐᓂᐊᕐᓂᕐᒧᑦ ᑐᒃᑐᐃᑦ ᐃᓂᖏᓐᓄᑦ ᐱᔾᔪᑎᒋᔾᔪᒋᑦ, ᑖᒻᓇ ᐊᕙᑎᓕᕆᓂᒃᑯᑦ ᐊᑐᓕᖁᔭᐅᓯᒪᔪᑦ ᖃᓄᖅ ᐱᔭᕆᐊᖃᕐᒪᖔᑕ, ᐃᒻᒪᖄ ᓴᐳᓐᓂᐊᕐᓂᕐᒥᒃ ᑐᒃᑐᐃᑦ ᐃᓂᒋᑦᑕᖏᓐᓂᒃ, ᐊᒻᒪᓗ ᒥᒃᖠᒋᐊᕈᑕᐅᓗᒋᑦ ᑖᒃᑯᐊ ᐃᖢᐃᓵᓗᐊᖅᑕᐃᓕᓗᒋᓪᓗ ᑐᒃᑑᔪᑦ. ᑖᒃᑯᐊ ᑎᒥᐅᔪᑦ ᑐᓴᖅᓯᒪᔪᒍᑦ ᑖᒃᑯᒥᖓ ᐱᔾᔪᑎᒋᔾᔪᒋᑦ ᖃᓄᖅ ᓴᐳᓐᓂᐊᕐᓂᕐᒧᑦ ᐅᖃᐅᓯᖃᕐᓂᐊᖅᐳᖓ. ᑖᒃᑯᐊ ᑲᑎᒪᔨᐅᑉ ᐅᒃᐱᕈᓱᖕᒪᑕ ᓴᐳᓐᓂᐊᕐᓗᒋᑦ ᑐᒃᑑᑦ ᓇᔪᖅᑕᕐᕕᓂᖏᓐᓂᒃ, ᑖᒃᑯᐊ ᐃᓚᖃᕐᓗᒋᑦ ᐃᓄᐃᑦ ᖃᐅᔨᒪᔪᑐᖃᖏᓐᓂᒃ. ᑕᐃᒪᙵᑦ ᓱᓕ 1950-ᖑᓚᐅᖅᑐᒥ ᐊᑐᐃᓐᓇᖏᓐᓇᖅᑐᑦ ᑖᒃᑯᐊ ᑐᒃᑐᐃᑦ ᓂᕆᐅᕕᒋᑦᑕᒐᖏᓐᓂᒃ, ᑖᒃᑯᐊ ᖃᑉᓯᐅᓂᖏᓐᓂᒃ ᑐᒃᑐᐃᑦ ᐊᒥᓲᓂᖏᑦ ᐊᔾᔭᙳᖅᓯᒪᓕᕐᒪᑕ, ᑖᒃᑯᐊᓗ ᑐᒃᑐᐃᑦ ᐊᒥᓲᓂᖏᑦ ᒥᒃᖠᕙᓪᓕᐊᕐᒪᑕ, ᑭᓯᐊᓂ ᑖᒻᓇ ᑲᑎᒪᔨᑉᑕ ᐅᖃᐅᓯᕆᓚᐅᒐᖏᑦ ᐊᒻᒪᓗ ᑖᒃᑯᐊ ᑲᑎᒪᔩᑦ ᐱᕙᓪᓕᐊᓱᐊᖁᔾᔪᒋᑦ ᐱᓚᐅᕐᒪᑕ, ᑖᒃᑯᐊ ᑐᒃᑐᐃᑦ ᐃᑳᕐᕕᒋᑦᑕᖏᑦ ᑰᑎᒍᑦ ᐃᒥᖅᑎᒍᓪᓘᕝᕙ. ᑖᒃᑯᐊ ᓴᐳᓐᓂᐊᕐᓗᒋᑦ ᑐᒃᑐᐃᑦ ᐃᓂᒋᑦᑕᒐᔭᖏᑦ ᑭᒡᓕᖃᕐᒪᑕᑦᑕᐅᖅ ᑖᒃᑯᓂᖓ ᓴᐳᓐᓂᐊᕐᓗᑎᒃ. ᐊᒻᒪᓗ ᑖᒃᑯᐊ ᐃᖢᐃᓕᓵᖅᑕᐃᓕᓐᓂᖅ ᓄᓇᒥ ᑖᒃᑯᐊ ᑐᒃᑐᐃᑦ ᐃᓂᒋᓗᐊᖅᑕᖏᓐᓂᒃ. ᑖᒃᑯᐊ ᐱᖃᖅᑎᑦᓯᙱᒻᒪᑕ ᑖᒃᑯᐊ ᐃᓂᒋᔭᐅᔪᖏᓐᓂᒃ ᓴᐳᓐᓂᐊᕐᓂᕐᒧᑦ. ᐊᒻᒪᓗ ᑖᒃᑯᐊ ᖃᑉᓯᐅᓂᖏᓐᓂᒃ ᐊᑐᖅᑕᒋᖏᓐᓂᒡᓗ ᑖᒃᑯᐊ ᑕᒪᐃᓐᓂᒃ ᑖᒃᑯᐊ ᓴᐳᓐᓂᐊᕐᓂᕐᒥᒃ ᑐᒃᑐᑦ ᐱᔾᔪᑎᒋᓗᒋᑦ ᐱᔭᕆᐊᖃᒐᕗᑦ ᐃᖢᐃᓵᒐᐅᑦᑕᐃᔭᕆᐊᖃᒻᒫᖅᑐᑦ. ᐊᒻᒪᓗ ᑖᒻᓇ ᐃᓂᒋᕙᒃᑕᒑᓐ ᓴᐳᓐᓂᐊᒐᐅᒻᒫᕐᓗᓂ ᐱᔭᕆᐊᖃᕐᓂᐊᖅᑐᑦ. Could you slow down a little bit? Sorry. It's pretty effective. ᐅᖄᓚᐃᓴᐃᒃᑲᓐᓂᕆᑦ. ᑖᒃᑯᐊ ᐃᓂᒋᔭᐅᓗᐊᖅᑐᑦ ᐱᒻᒪᕆᐅᒻᒪᑕᐅᖅ ᑖᒃᑯᐊ ᐊᑐᓕᖁᔭᐅᔪᑦ ᑖᒃᑯᐊ ᓄᓇᕗᑦ ᐸᕐᓇᐃᔨᒃᑯᓐᓂᒃ ᑖᒃᑯᐊ ᓴᐳᓐᓂᐊᕐᓗᑎᒃ ᑐᒃᑐᐃᑦ ᓂᕆᐅᓂᖏᓐᓂᒃ, ᑖᒃᑯᐊ ᐃᖢᐃᓕᓵᕐᓂᓇᔭᖅᑐᑦ, ᑖᒃᑯᐊ ᐊᑐᓕᖅᑕᐃᓕᖁᔾᔪᒋᑦ ᑖᒃᑯᐊ ᓴᐳᓐᓂᐊᕐᓂᕐᒥᒃ, ᓴᐳᓐᓂᐊᕐᓂᓗᐊᕐᒥᒃ ᑐᒃᑐᓐᓂᒃ ᐱᓂᐊᖅᐳᑦ. Mitch ᐅᖃᐅᓯᖃᑦᓯᐊᓚᐅᖅᑐᖅ ᑐᒃᑐᐃᑦ ᒥᒃᓵᓄᑦ ᐃᓂᒋᕙᒃᑕᖏᓐᓂᒃ, ᓂᕆᐅᒋᕙᒃᑕᖏᓐᓂᒃ, ᑭᓯᐊᓂ ᐅᖃᓚᐅᒐᐃᑦ ᐅᖃᒃᑲᓐᓂᕐᓂᐊᙱᑕᒃᑲ ᑐᓵᒐᓐᓂᓚᐅᕋᑉᓯᐅᒃ. ᑖᒻᓇ ᓂᐊᐱᔭᐅᔭᕆᐊᓖᑦ ᓴᐳᓐᓂᐊᕐᓂᕐᒧᑦ ᑖᒃᑯᐊ ᓄᓇᓕᐅᔪᑦ ᐊᒻᒪᓗ ᐃᓂᒋᔭᐅᔪᓄᑦ, ᐅᑯᐊᖑᔪᑦ ᒪᓕᒡᓗᒋᑦ, ᑐᒃᑐᐃᑦ ᓂᐊᐱᒋᐊᖃᕋᔭᖅᐳᑦ ᐃᓂᖃᑦᓯᐊᕋᓗᒡᓗᑎᒃ ᐊᒻᒪᓗ ᐃᑳᖅᑕᕐᕕᖏᑦ ᑰᑎᒍᕋᓗᒃ. ᐊᒻᒪᓗ ᑖᒃᑯᐊ ᐃᓂᒋᔭᐅᔪᑦ ᓂᕆᔾᔪᑎᕋᓗᖏᑦ ᐱᕈᖅᑑᔪᑦ, ᑕᐃᒪᐅᔭᕆᐊᓖᑦ ᓂᕆᑦᑕᕐᓂᐊᕐᓂᖅᐸᑕ ᑖᒃᑯᐊ ᐱᕈᖅᑐᓂᒃ ᑐᒃᑐᑦ ᐱᔭᕆᐊᖃᕐᓂᐊᕐᒪᑕ. ᐊᓯᕈᖅᓯᒪᓗᐊᙱᑦᑐᓂᒃ ᐱᓯᒪᔭᕆᐊᖃᕐᒪᑕᑦᑕᐅᖅ, ᑖᒃᑯᐊᑦᑕᐅᖅ ᐊᑐᕆᐊᓖᑦᑕᐅᖅ ᐃᓗᐃᒃᑲᒥᒃ, ᑖᒃᑯᐊ ᐱᔭᕆᐊᖃᒐᖏᑦ, ᑖᒃᑯᐊ ᐃᖢᐃᓚᓵᒐᐅᓪᓗᑎᒃ ᐱᔭᕆᐊᖃᙱᑦᑐᑦ ᑐᒃᑐᐃᑦ, ᐊᒻᒪᓗ ᑖᒃᑯᐊ ᕿᐱᓗᖕᓂᖏᑦ, ᓇᓗᓇᙱᒥᐊᖅᑐᖅ ᑖᒃᑯᐊ ᖃᓄᖅ ᐊᐅᓪᓛᕐᓂᖏᓐᓂᒃ ᐊᒃᓴᓗᐊᓕᒃᑯᑦ, ᑖᒃᑯᐊᓗ ᖃᓄᖅ ᐱᔫᓗᐊᕋᔭᕐᒪᖔᑕ, ᑖᒃᑯᐊ ᑐᓵᒐᓂᓚᐅᒃᑲᕗᑦ, ᑖᒃᑯᐊ ᐃᓄᐃᑦ ᐅᖃᐅᓯᖃᐃᓐᓇᕐᒪᑕ ᖃᓄᖅ ᐃᖢᐃᓚᓵᕐᓂᖅ ᐱᔾᔪᑎᒋᔾᔪᒍ ᑐᒃᑐ ᒥᒃᓵᓄᑦ. ᑖᒻᓇᑑᙱᙳᑦᑐᖅ, ᐊᒻᒪᓗ ᑖᒃᑯᐊ ᑐᒃᑐᐃᑦ ᐊᑐᐃᓐᓇᖅᐸᒃᑕᐃᑦ ᐃᓕᖅᑯᓯᖏᑦ, ᐃᓂᖃᕆᐊᖃᖅᑐᑦ ᐊᒻᒪᓗ ᓄᕆᐅᕕᖃᕆᐊᓖᑦ ᐊᒻᒪᓗ ᐅᑎᖅᑕᕐᕕᖃᕆᐊᖃᖅᖢᑎᒡᓗ ᐱᔭᕆᐊᖃᔪᖕᒪᑕ ᑐᒃᑐᐃᑦ. ᑖᒃᑯᐊ ᐊᒥᓲᙱᑦᑐᑦ ᐅᖃᐅᓯᕆᓂᐊᒐᕋ ᓴᐳᓐᓂᐊᕐᓂᖅ ᐱᔾᔪᑎᒋᔾᔪᒍ ᐃᓗᓕᖏᓪᓗ. ᐅᖃᐅᓯᕆᓚᐅᒃᑲᕗᑦ ᑖᒃᑯᐊ ᐱᖃᖅᑎᑦᓯᓗᑎᒃ ᓄᕆᐅᓂᖏᑦᑕᖏᓐᓂᒃ, ᐊᒻᒪᓗ ᑖᒃᑯᐊ ᐃᖢᐃᓚᓵᕐᓂᖅ ᓂᕐᔪᑎᑦ ᐱᔾᔪᑎᒋᔾᔪᒋᑦ ᑖᒃᑯᐊ ᐃᑲᔪᕆᐊᖃᒐᕗᑦ ᑐᒃᑐᐃᑦ ᒥᒃᓵᖏᓐᓂᒃ, ᐊᒻᒪᓗ ᐃᓄᐃᑦ ᐅᕝᕙᓘᕝᕙ ᓄᓇᖃᖅᑳᖅᑐᕕᓃᑦ ᐊᑐᖅᑕᒋᑦ ᑖᒃᑯᐊ ᓂᕐᔪᑎᑦ ᐱᓗᐊᖅᑐᒥᒃ ᑐᒃᑐᐃᑦ. ᑖᒃᑯᐊᓗ ᐱᐅᔪᒥᒃ ᓴᖅᑭᑎᑦᓯᓗᑕ ᐱᔭᕆᐊᖃᕋᑉᑕ ᑐᒃᑐ ᒥᒃᓵᓂᒃ ᐱᔾᔪᑎᒋᔾᔪᒍ, ᐱᕚᓕᕈᑎᒃᓴᖏᓐᓄᓪᓕ ᐊᒻᒪᓗ ᑖᒃᑯᐊ ᑐᒃᑐᐃᑦ ᓂᕆᕙᒃᑕᖏᑦ ᐱᕈᖅᑐᑦ ᐃᖢᐃᓕᓵᙱᖃᑕᐅᓗᒋᑦ ᐱᔭᕆᐊᖃᕐᒥᒐᑉᑕ. ᑖᒃᑯᐊ ᐱᖁᔭᐅᓯᒪᙱᑦᑐᑦ, ᑖᒃᑯᐊ ᓄᓇᖏᓐᓂᒃ ᓴᖅᑭᑎᑕᐅᓯᒪᔪᑦ. ᑖᒃᑯᐊ ᐊᑐᒐᐅᙱᓐᓇᒥᐊᖅᑐᑦ. ᓄᑖᕐᒥᒃ ᓴᖅᑭᑎᑦᓯᙱᑦᑐᒍᑦ, ᑖᒻᓇ ᐊᑐᖅᑐᖃᕕᓂᔾᔫᒻᒪᑦ ᖃᐅᔨᒪᓂᐊᖅᐳᓯ, ᑕᕝᕙ ᓄᓇᙳᐊᕐᒥ ᐃᓂᒋᕙᒃᑕᖏᓐᓂᓪᓗ ᓴᐳᓐᓂᐊᒐᐅᓂᖏᓐᓂᒃ, ᓴᐳᓐᓂᐊᒐᐅᓗᑎᒃ ᑖᒃᑯᐊ ᑐᒃᑐᐃᑦ ᐱᔾᔪᑎᒋᔾᔪᖏᑦ ᐊᒻᒪ ᐃᓕᖅᑯᓯᑐᖃᖏᓐᓂᒃ, ᐃᓄᐃᑦ ᐊᑕᖃᑕᐅᔪᑦ ᑐᒃᑐ ᐱᔾᔪᑎᒋᔾᔪᒋᑦ, ᓴᐳᓐᓂᐊᒐᐅᔭᕆᐊᓖᓪᓗ, ᑖᒃᑯᐊ ᒥᕐᖑᐃᖅᓯᕐᕕᕋᓗᐃᑦ ᓴᐳᓐᓂᐊᒐᐅᔭᕆᐊᓖᑦ. ᐊᒻᒪᓗ ᑖᒃᑯᐊ ᐱᖓᓱᑦ ᐊᑐᒐᐅᒻᒪᑕ ᓱᓕ ᑲᓇᑕᒥ. So just an example how we're not being revolutionary here by ᑖᒃᑯᐊᓗ ᓴᐳᓐᓂᐊᕐᓂᕐᒥᒃ ᐅᖃᐅᓯᖃᖅᑎᔾᔪᒋᑦ, ᑖᒃᑯᐊ caribou ranges across the north, including the following legislative protected areas, which ᐅᑯᐊ development from Sorry. ᐄ, ᒪᒥᐊᓇᖅ ᐅᖄᓚᓴᓗᐊᖅᑕᕐᒪᑦ. ᑖᒻᓇ ᐅᖃᐅᓯᕆᒃᑲᓐᓂᕐᓂᐊᖅᐸᕋ, ᑖᒃᑯᐊ ᒪᓕᒐᖅᑎᒍᑦ ᓴᐳᓐᓂᐊᒐᐅᓂᕐᒥᒃ ᑐᒃᑐ ᐱᔾᔪᑎᒋᔾᔪᒋᑦ, ᑖᒃᑯᐊ ᐃᓂᒋᕙᒃᑕᖏᑦ ᓄᓇᑦᓯᐊᕐᒥ ᒥᕐᖑᐃᖅᓯᕐᕖᑦ, ᐊᒻᒪᓗ ᑖᒃᑯᐊ Bluenose ᑐᒃᑐᐃᑦ, ᐅᒃᑯᓯᒃᑲᓕᕐᓗ ᒥᕐᖑᐃᖅᓯᕐᕕᑦᑕᐅᖅ, ᐊᒻᒪᓗ ᓴᐳᓐᓂᐊᒐᐅᒥᔪᑦ ᑐᒃᑐ ᒥᒃᓵᓄᑦ, ᐊᒻᒪᓗ ᐊᒡᓕᕐᓇᖅᑐᑦ ᑐᒃᑐᖏᑦ ᒥᕐᖑᐃᖅᓯᕐᕕᖕᒥ, ᑖᒃᑯᐊ ᓄᓇᕗᒻᒥ, ᓄᓇᑦᓯᐊᕐᕕᖕᒥᓕ, ᑖᒃᑯᐊ ᑐᒃᑐᐃᑦ ᐃᓗᓪᓕᕐᓗ ᐃᓂᒋᕙᒃᑕᖏᑦ, ᑎᑉᔭᓖᓪᓗ ᑐᒃᑐᐃᖏᑦ, ᖃᒪᓂᔾᔪᐊᓪᓗ ᑐᒃᑐᖏᑦ, ᐊᒻᒪᓗ porcupine ᑐᒃᑐᐃᑦ, Alaska-ᒥᑦᑕᐅᖅ ᓴᐳᓐᓂᐊᒐᐅᒻᒪᒥᔪᖅ, ᑖᒃᑯᐊ Just next door in the Sawtooth region of the Northwest Territories. ᓵᑑᒥ ᓄᓇᑦᓯᐊᕐᒥ, ᑖᒃᑯᐊ ᓄᓇᐃᑦ ᐊᑐᖅᑕᐅᓕᖏᑦ ᐸᕐᓇᒍᑎᙱᒻᒪᑕ, ᑖᒃᑯᐊᓗ ᓴᐳᓐᓂᐊᖃᑕᐅᑦᑕᕐᒥᔪᖅ ᐅᑭᐊᒃᓵᑯᓪᓗ, Bluenose ᑐᒃᑐᖏᑦ, ᑖᒃᑯᐊ ᐃᓛ ᐱᕙᓪᓕᐊᔪᓕᕆᓂᕐᒥᒃ ᐱᖃᓗᐊᖅᑕᐃᓕᒪᔪᑦ ᐅᔭᕋᕐᓂᐊᕐᓂᕐᒥᒃ ᐅᕝᕙᓘᕝᕙ ᐅᖅᓱᐊᓗᖕᒧᑦ ᐅᖅᓱᐊᓗᒃᓴᒧᓪᓘᕝᕙ, ᑖᒃᑯᐊ ᓵᑑᒃᑯᑦ, ᑖᒃᑯᐊ ᐅᑭᐊᒃᓵᒥᓪᓗ ᑖᒃᑯᐊ ᓴᐳᓐᓂᐊᕋᐅᓗᐊᖅᐸᒃᐳᑦ ᑐᒃᑐᖏᑦ ᐃᓂᒋᕙᒃᑕᖏᑦ. ᑖᒃᑯᐊ ᐃᓂᒐᐅᕙᒃᑐᑦ ᓄᓇᕗᒻᒥ, ᑖᒃᑯᐊ ᐃᓚᖃᕐᓗᒍ ᐊᕕᒃᑐᖅᓯᒪᔪᑐᖏᓐᓂᒃ, ᒐᕙᒪᒃᑯᑐᖃᒃᑯᓗ, ᑖᒻᓇ ᐅᖃᐅᓯᕆᒥᐊᖅᖢᑐᐊᓚᙱᑕᕋᐅᒐᓗᐊᒐᕋ, ᑭᓯᐊᓂ ᐸᕐᓇᒍᑎᖃᖅᓯᒪᒻᒪᑦ ᑖᒻᓇ ᐱᔾᔪᑎᒋᔾᔪᒍ ᓴᖅᑭᑎᑕᐅᓯᒪᔪᑦ, ᑖᒃᑯᐊ ᐊᑐᑦᓯᐊᕐᓂᕐᒥᒃ ᐃᓂᖏᓐᓂᒃ, ᑖᒃᑯᐊ ᐱᔭᕆᐊᖃᖅᑐᑦ ᐊᖏᕈᒻᒥ, ᐊᒻᒪᓗ ᑖᒃᑯᐊ ᐃᓚᖃᖅᖢᑎᒃ 17%-ᒥ ᓴᐳᓐᓂᐊᕐᓂᕐᒥᒃ, ᐊᒻᒪᓗ ᑖᒻᓇ ᓴᐳᓐᓂᐊᕐᓂᕐᒧᑦ ᐅᖃᐅᓯᕆᔭᕋ ᑐᒃᑐᑦ ᒥᒃᓵᓐᓄᑦ, ᑖᒻᓇ ᖃᓄᖅ ᑐᒃᑐᐃᑦ ᓂᕆᐅᒋᕙᒃᑕᖏᓪᓕ, ᐆᒃᑑᑎᖃᕐᒪᑦ, ᑖᒃᑯᐊ ᐊᑐᓕᕈᔭᐅᓯᒪᓇᔭᖅᑐᓂᒃ, 1990-ᕋᓗᖕᒥ ᑖᒃᑯᐊ Porcupine ᑐᒃᑐᖏᑦ ᑲᑎᒪᔨᖏᑦ, ᑖᒃᑯᐊ ᓂᕆᐅᕙᒃᑐᑦ ᐊᒻᒪᓗ ᐃᓂᒋᕙᐅᕙᒃᑐᑦ, ᑖᒃᑯᐊ ᐅᔾᔨᕆᔭᐅᑦᓯᐊᖅᑐᑦ, ᑖᒃᑯᐊᓗ ᐊᒥᓱᑦ Porcupine ᑐᒃᑐᖏᑦ ᑲᑎᒪᔨᖁᑎᖏᑦ, ᑲᓇᑕᒥᓪᓗ ᐊᒻᒪᓗ ᐊᒥᐊᓕᑲᓂ ᓴᐳᓐᓂᐊᖅᓯᒪᒻᒪᑕ ᑕᐃᒃᑯᐊ ᐃᓂᒋᔭᖏᓐᓂᒃ, ᑎᑉᔭᓖᓪᓗ ᖃᒪᓂᔾᔪᐊᕐᓗ ᑐᒃᑐᖏᑦ, ᑖᒃᑯᐊᓗ ᓄᓇᐃᑦ ᐊᑐᖅᑕᐅᓕᖕᓂᖏᑦ, ᑖᒃᑯᐊ ᑖᒻᓇ ᖁᑦᓯᖃᑕᐅᓚᐅᕐᒪᑦ ᑖᒃᑯᐊ ᓴᐳᓐᓂᐊᕋᐅᓗᑎᒃ ᓂᕆᐅᕕᖏᓐᓄᑦ ᖑᓇᔭᖅᑕᖏᓐᓂᒃ. ᐊᒻᒪᓗ ᑖᒃᑯᐊ ᑕᓪᓕᒪᑦ ᒪᓕᒡᓗᒋᑦ, ᑖᒻᓇ ᓯᕗᓪᓕᖅᐹᖑᑎᑕᐅᓚᐅᖅᑐᖅ ᓂᕆᐅᕕᐅᕙᒃᑐᑦ ᑐᒃᑐᓄᑦ ᓴᐳᓐᓂᐊᕋᐅᓗᑎᒃ, ᑖᒃᑯᐊ Bathurst ᓂᕆᐅᕕᖏᓐᓂᒡᓕ ᐅᖃᐅᓯᖃᖅᑐᖅ, ᑖᒻᓇᑦᑕᐅᖅ ᑎᐊ ᐊᑐᑦᓯᐊᒥᐊᖅ ᖁᑦᓯᖃᑕᐅᔪᖅ, ᑖᒃᑯᐊ ᐃᖢᐃᓕᓵᖅᑕᐅᑦᑕᐃᓕᔾᔪᑎᒃ ᑐᒃᑐᐃᑦ ᒥᒃᓵᓄᑦ, ᑕᐃᒃᑯᐊ ᑐᒃᑐᓕᐊᖅᐸᒃᑐᑦ ᑲᑐᔾᔨᖃᑎᒌᑦ ᑖᒃᑯᐊᓗ ᖃᓄᖅ ᐊᑐᕋᔭᕐᒪᖔᑕ ᐅᑉᓗᒥᓗ ᐅᖃᓚᐅᕋᑉᑕᑐᑦ, ᑐᒃᑐ ᒥᒃᓵᓄᑦ 2007-ᒥ ᐃᓅᕕᖕᒥ ᑲᑎᒪᕐᔪᐊᓚᐅᖅᓯᒪᒻᒪᑕ, ᓄᓇᑦᓯᐊᕐᒥᓪᓗ ᐊᒻᒪᓗ ᑐᒃᑐᐃᑦ ᒥᒃᓵᓄᑦ ᑲᑎᒪᔨᐅᔪᑦ ᐊᔾᔨᒌᙱᑦᑐᑦ ᐊᒻᒪᓗ ᑕᐃᒃᑯᐊ ᑮᓇᐅᔭᓕᐅᕐᓂᓗᒃᐸᒃᑐᑦ ᐊᒻᒪᓗ ᐅᖅᓱᐊᓗᖕᓂᐊᖅᑏᑦ ᑕᐃᑲᓃᓗᒃᑖᓚᐅᖅᓯᒪᒻᒪᑕ 63 ᐱᔾᔪᑎᒋᔾᔪᒋᑦ ᑕᐃᑲᓃᓚᐅᕐᒪᑕ ᐊᒻᒪᓗ ᐱᖓᓱᑦ ᐱᓗᐊᓚᐅᕐᒪᑕ 100 ᐅᖓᑖᓂ ᓂᕈᐊᖅᑕᐅᓚᐅᖅᓯᒪᔪᑦ ᓴᐳᓐᓂᐊᕐᓗᒋᑦ ᓂᕆᐅᕐᕖᑦ ᑐᒃᑐᖏᑦ ᐊᒻᒪᓗ ᖃᓄᖅ ᑲᑎᒪᖃᑎᖃᕐᓗᒋᑦ ᑖᒃᑯᐊ ᓴᐳᓐᓂᐊᕐᓗᒋᑦ ᑐᒃᑐᐃᑦ ᓂᕆᐅᕕᖏᓐᓂᒃ, ᖃᒪᓂᔾᔪᐊᖅ ᑎᑉᔭᓖᓪᓗ February 2010-ᒥ ᑲᑎᒪᓚᐅᕐᒪᑕ, 75 ᒪᖃᐃᑎᓪᓗ ᐊᒻᒪᓗ ᐊᒃᑑᔪᑦ ᐱᖃᑕᐅᓚᐅᖅᓯᒪᒻᒪᑕ ᐊᒻᒪᓗ ᖃᐅᔨᓴᖅᑎᐅᔪᑦ ᑖᒻᓇ ᑐᒃᑐ ᐱᔾᔪᑎᒋᔾᔪᒋᑦ, ᐱᖓᓱᑦ ᐊᕕᒃᑐᖅᓯᒪᔪᑦ ᑕᐃᑲᓃᖃᑕᐅᓚᐅᖅᑐᑦ, ᐊᒻᒪᓗ ᑕᐃᒃᑯᐊ ᐃᓚᐅᖃᑕᐅᓚᐅᖅᑐᑦ ᖃᓄᖅ ᐊᑐᓕᖁᔭᐅᓯᒪᔪᑦ ᑐᒃᑐ ᒥᒃᖠᒋᐊᖅᓯᒪᓂᖏᑦ ᐊᒥᓲᓂᖏᓐᓂᒃ, ᐊᒻᒪᓗ ᓯᕗᓪᓕᕐᓂᐊᖅ ᐱᖁᔭᐅᓚᐅᖅᓯᒪᔪᖅ. ᒐᕕᒪᒃᑯᑦ ᓴᐳᓐᓂᐊᕆᐊᖃᕐᒪᑕ ᐱᒻᒪᕆᐅᔪᑦ ᑐᒃᑐᐃᑦ ᐱᔾᔪᑎᒋᔾᔪᒋᑦ ᓂᕆᐅᕕᓪᓗᐊ ᐱᔾᔪᑎᒋᔾᔪᒍ, ᑖᒃᑯᐊ ᖃᒪᓂᔾᔪᐊᖅ ᑎᑉᔭᓕᐅᑉᓗ ᑲᑎᒪᔨᖏᑦ ᓴᐳᓐᓂᐊᕐᓗᑎᒃ, ᐊᒻᒪᓗ ᑕᐃᒃᑯᐊ ᓄᕐᕆᐅᕕᐅᑦ ᐊᒻᒪᓗ ᐱᕈᖅᐸᓪᓕᐊᓂᖏᓐᓂᒃ, ᑕᐃᒃᑯᐊᓗ ᑲᑎᒪᖃᑕᐅᓚᐅᖅᑐᑦ ᑕᐃᑲᓂ ᓄᓇᕗᑦ ᐊᒻᒪᓗ ᓄᓇᑦᓯᐊᕐᒥ ᐊᒻᒪᓗ ᒫᓇᑐᐸᒥᐅᑕᖅ ᑲᑎᒪᔭᖅᑐᖃᑕᐅᓚᐅᖅᓯᒪᒻᒥᔪᑦ, ᑖᒃᑯᐊ ᐊᑐᓕᖁᔭᐅᔪᓪᓕ ᐸᕐᓇᕐᓂᕐᒧᑦ ᑎᑉᔭᓖᑦ ᖃᒪᓂᔾᔪᐊᕐᓗ ᑐᒃᑐᐃᑦ ᑲᑎᒪᔨᖏᑦ, ᑐᒃᑐᐃᑦ, ᓄᕐᕆᐅᕕᖏᑦ ᐱᕙᓪᓕᐊᔪᖃᕆᐊᖃᕆᐊᖃᙱᒻᒪᑦ, ᑖᒃᑯᐊ ᓄᕐᕆᐅᕕᐅᑉ ᐃᓂᒋᓗᐊᖅᑕᖏᓐᓂᒃ ᐅᕝᕙᓘᓐᓃᑦ ᕿᓂᕐᓗᑎᒃ, ᐅᕝᕙᓘᕝᕙ ᐃᓄᐃᑦ ᓚᐃᓴᖏᓐᓂᓘᓐᓃᑦ ᐱᔭᕆᐊᖃᙱᒻᒪᑕ, ᑖᒃᑯᐊ ᓴᐳᓐᓂᐊᕐᓂᓱᐊᖅᑐᑦ ᓄᕐᕆᐅᕕᒃᓴᒥᒃ. ᑕᐃᒪᐅᒻᒪᑕ ᓱᓕ, ᑕᐃᒃᑯᐊ ᑕᑯᔫᓗᐊᕋᕗᑦ, ᑭᓯᐊᓂ ᐅᓂᒃᑳᖃᑦᑕᕐᔪᐊᕐᓂᐊᕋᑉᑕ ᐱᔪᒥᓱᒃᑐᖃᕐᓂᖅᐸᑦ, ᑐᒃᓯᕋᕈᑉᓯᐅᒃ ᐃᓕᑉᓯᓄᑦ ᑐᓂᔫᓗᐊᒐᕋ ᑖᒃᑯᐊ ᐱᒻᒪᕆᐅᓗᐊᖅᑐᑦ ᐅᖃᐅᓯᕆᕙᒃᑲ, ᑖᒃᑯᐊᓗ ᑐᒃᑐᐃᑦ ᒥᒃᓵᓄᑦ ᑲᑎᒪᓂᐅᓚᐅᖅᓯᒪᔪᑦ, ᑖᒃᑯᐊ ᐃᓚᖃᕐᓗᒍ ᐃᓄᐃᑦ ᖃᐅᔨᒪᔪᑐᖃᖏᑦ ᐃᓚᖃᕐᓗᒋᑦ. ᐊᒻᒪᓗ 150 ᑎᑎᕋᓚᐅᖅᓯᒪᔭᖏᑦ, ᑖᒃᑯᐊ ᓴᐳᓐᓂᐊᒐᐅᔭᕆᐊᖃᕐᒪᑕ, ᑖᒃᑯᐊ ᑐᒃᑐᐃᑦ ᓂᕆᐅᕖᑦ ᐊᒻᒪᓗ ᖃᐅᔨᒪᔭᐅᓂᖏᑦ ᐃᓂᒋᔭᖏᓐᓂᒃ, ᑖᒻᓇ ᑭᖑᓪᓕᖅᐹᖑᓚᐅᖅᑐᖅ ᐅᓂᑉᑳᖑᔪᖅ ᖃᐅᔨᒪᔾᔪᑎᒃᓴᐅᔪᖅ ᑖᒻᓇ. ᑖᒃᑯᐊ ᐅᖃᐅᓯᕆᒥᐊᖃᑦᑕᑐᐊᕐᓗᒋᐅᙱᒻᒪᑦ ᖃᓄᖅ ᐃᓄᐃᑦ ᐅᖃᓚᐅᕐᓂᕐᒪᖔᑕ, ᑖᒻᓇ ᐅᖃᐅᓯᕆᓚᐅᖅᓯᒪᒐᑉᑎᒍ. ᑖᒃᑯᐊ ᓇᐃᒡᓕᒋᐊᖅᓯᒪᔪᑦ ᐅᖃᐅᓯᕆᓗᒋᑦ, ᐊᒻᒪ ᓄᕐᕆᐅᕖᑦ, ᐊᒻᒪᓗ ᑖᒃᑯᐊ ᑐᒃᑐᐃᑦ ᐊᕐᓇᓗᖏᑦ ᐱᔾᔪᑎᒋᓗᐊᖅᖢᒋᑦ ᓴᐳᓐᓂᐊᒐᐅᔭᕆᐊᓖᑦ ᑖᒃᑯᐊ, ᑖᒃᑯᐊ ᓴᐳᓐᓂᐊᒐᐅᔭᕆᐊᓖᑦ ᓄᕐᕆᐅᕕᖏᑦ, ᐊᒻᒪᓗ ᑖᒃᑯᐊ ᑐᓴᓚᐅᕋᑉᑎᒍ ᐅᑉᓗᒥ. ᑖᒻᓇ ᐱᕈᖅᐸᓪᓕᐊᓂᖏᓐᓂᒃ ᐱᔾᔪᑕᐅᓗᐊᕐᒪᑦ, ᑐᒃᑐ ᒥᒃᓵᓄᑦ ᐅᑭᐅᖅᑕᖅᑐᕐᒥ ᑲᓇᑕᒥ ᐊᐅᓚᑕᐅᓗᓂ ᐱᔭᕆᐊᖃᕐᒪᑦ, ᐆᒃᑐᖅᓯᒪᔪᒥᐊᔾᔫᒐᓗᐊᕐᒪᑕᑦᑕᐅᖅ, ᐃᓚᖏᑦ ᒥᐊᓂᖅᓯᓗᑎᒃ, ᑖᒻᓇ ᓴᐳᓐᓂᐊᕐᓂᕐᒧᑦ ᐅᖃᐅᓯᕆᒐᑉᑎᒍ ᐅᑉᓗᒥ. ᓄᖅᑲᖅᐸᓪᓕᐊᓗᖓ, ᑖᒃᑯᐊ ᖃᒪᓂᔾᔪᐃᑦ ᑎᑉᔨᓖᓪᓗ ᑐᒃᑐᖏᑦ ᑲᑎᒪᔨᖏᑦ ᐊᐅᓚᑦᓯᔭᕆᐊᖃᖅᑐᑦ ᑖᒃᑯᐊ, ᑖᒃᑯᐊ ᖃᓄᖅ ᐱᓕᕆᐊᕆᔭᐅᓂᒃ ᐊᒻᒪᓗ ᓄᑖᕐᒥᒃ ᑭᓯᐊᓂ ᑐᓴᒐᒃᓴᖃᕋᓗᓕᖅᐸᑦ ᓱᓇ ᐆᒃᑑᑎᒋᓗᒍ ᐱᓇᔭᖅᐸ, ᖃᓄᖅ ᖃᐅᔨᓴᒃᑲᓐᓂᖅᑑᓗᐊᕋᔭᖅᐱᑕ ᓴᐳᓐᓂᐊᒃᑲᓐᓂᕐᓗᒍ ᑐᒃᑐᐃᑦ ᐆᒃᑑᑎᒋᓗᒍ, ᓱᓇ ᑎᒥᐅᔪᖅ ᐊᖏᖃᑎᒌᓯᒪᕙ, ᑖᒃᑯᐊ ᐅᔭᕋᕐᓂᐊᕈᐊᖅᑐᑦ ᐊᖏᓂᖅᓴᒥᒃ ᐱᓱᐊᕐᓗᑎᒃ, ᑖᒃᑯᐊ ᑐᒃᑐᐃᑦ ᓄᕐᕆᐅᒋᕙᒃᑕᖏᓐᓂᒃ, ᑖᒻᓇ ᐊᑐᓕᖅᑳᖅᑎᓐᓇᒍ ᓄᓇᐃᑦ ᐸᕐᓇᒍᑎᖏᓐᓂᒃ. ᐱᓕᕆᐊᕆᔭᐅᓯᒪᔪᓪᓗ, ᐱᓕᕆᐊᕆᔭᐅᓱᐊᖅᑐᓪᓗ, ᓄᓇᐅᑉ ᐃᓂᒋᔭᖓᓂ ᕿᐱᓗᒃᓯᒪᔫᓗᐊᕋᔭᖅᑐᑦ ᐊᑐᕈᐊᖅᐸᑕᓘᓐᓃᑦ ᓄᓇᒥᒃ, ᖃᓄᕐᓗ ᐃᑲᔪᕋᔭᕐᒪᖔᑕ ᑖᒃᑯᐊ ᐃᖕᒥᒍᑦ, ᑖᒃᑯᐊ ᓄᓇᕗᒻᒥ ᓄᓇ ᐅᒃᑯᐃᖅᓯᒪᐃᓐᓇᖅᑐᖅ ᐱᕙᓪᓕᐊᔪᓕᕆᓂᕐᒥᒃ, ᐊᒻᒪᓗ ᑕᐃᒪᐅᖏᓐᓇᕐᓂᐊᖅᑐᖅ ᐅᔭᕋᕐᓂᐊᕐᓂᕐᒥᒃ ᕿᓂᕈᐊᖅᑐᑦ ᐅᕝᕙᓘᓐᓃᑦ ᐅᔭᕋᕐᓂᐊᕈᐊᖅᑐᑦ. ᐊᒻᒪᓗ ᐃᓚᖏᑦ ᒥᒃᖠᔭᕆᐊᓖᑦ, ᐊᓯᙳᕆᐊᓖᓘᓐᓃᑦ, ᑖᒃᑯᐊ ᓴᐳᓐᓂᐊᕐᓕᒍᑦ ᐱᔫᓗᐊᕋᔭᖅᑐᑦ. ᐊᒻᒪᓗ ᖃᓄᖅᑑᕈᑏᑦ ᐱᕙᓪᓕᐊᔪᓕᕆᓂᕐᒧᑦ ᐱᔫᓗᐊᕋᔭᖅᐳᖅ. ᓱᓇ ᐅᓗᕆᐊᓇᕋᔭᖅᐸ ᑖᒃᑯᐊ ᐅᔾᔨᖅᑐᙱᒃᑯᑉᑎᒍ ᓴᐳᓐᓂᐊᕐᓂᕐᒧᑦ ᑐᒃᑐ, ᐅᓇ ᐆᒃᑑᑎᒋᓗᒍ, ᑖᒃᑯᐊ ᐱᖃᕈᓐᓂᐊᖅᑎᑦᓯᒍᑉᑕ ᑖᒃᑯᐊ ᓂᕆᐅᑉ ᑐᒃᑐᐃᑦ, ᑖᒃᑯᐊ ᐊᑉᕈᓯᐅᕐᓂᕐᒧᓪᓘᕝᕙ ᐅᔭᕋᕐᓂᐊᕐᓂᕐᒧᓪᓘᕝᕙ ᐱᑎᓗᐊᓕᕈᑉᑎᒍ, ᓄᓇ ᐊᓯᕈᖅᐸᓪᓕᐊᓗᓂᓪᓗ ᐊᒻᒪᓗ ᑖᒃᑯᐊ ᑐᒃᑐᐃᑦ ᐃᓂᒋᕙᒃᑕᖏᑦ ᓄᕆᐅᓂᕐᒧᑦ ᒥᒃᖠᒋᐊᕋᔭᕐᒥᔪᑦᑕᐅᖅ. ᑖᒃᑯᐊ ᐃᓱᒪᒋᔭᕆᐊᖃᕋᑉᑎᒍᑦᑕᐅᖅ. ᑖᒃᑯᐊ ᓴᐳᓐᓂᐊᕐᓂᕐᒧᑦ ᐱᖃᖃᓗᐊᖅᑎᔾᔪᑕ ᑐᒃᑐᐃᑦ ᒥᒃᓵᓄᑦ. ᑖᒻᓇ ᑐᓴᕋᑉᑎᒍ, ᑖᒃᑯᐊ ᑐᒃᑐ ᐱᔾᔪᑎᒋᔾᔪᒍ ᓴᙱᓂᕐᒧᑦ ᐱᓂᕐᒧᑦ ᐅᕙᒍᑦ ᑲᑎᒪᔨᒍᑦ ᐅᒃᐱᕈᓱᒃᐳᒍᑦ, ᑖᒃᑯᐊ ᓴᐳᓐᓂᐊᕐᓗᒋᑦ ᑐᒃᑐ ᐃᓂᒋᕙᒃᑕᖏᑦ ᐅᕝᕙᓘᕝᕙ ᑖᒃᑯᐊ ᑐᒃᑐᒪᕇᑦ ᓄᕆᐅᕕᖏᑦ ᑕᐃᑲᓂ ᐃᓂᒋᔭᖓᓂ, ᑰᒃᑎᒍᑦ ᐃᑳᕐᕕᖏᑦ, ᑖᒃᑯᐊ ᑕᕝᕗᖓ ᐅᖄᓂᒥᐊᓚᐅᕐᓚᖓ, ᒪᑦᓇ Leslie. Any questions? ᑕᕝᕙᓃᑦᑐᒥᒃ ᐊᐱᖅᑯᓯᒃᓴᖅᑕᖃᙱᑦᑐᖅ. Luigi. Mr. Chair, I feel like the constant troublemaker. ᑖᒃᑯᐊ ᐅᕙᖓ ᐅᖃᕋᔪᒃᑐᔫᔪᐊᕋᒪ. ᐅᖃᕋᔪᒃᑐᔫᒐᒪ, Luigi-ᐅᔪᖓ ᕿᑎᕐᒥᐅᑦ ᐃᓄᐃᑦ ᑲᑐᔾᔨᖃᑎᒌᒃᑯᓐᓂ, ᒪᑦᓇ Leslie ᐅᖃᖅᑑᓗᐊᓚᐅᕋᕕᑦ, ᖃᐅᔨᒪᔾᔪᑎᒃᓴᑦᓯᐊᔪᐊᕐᒥᒃ ᐅᓂᒃᑳᕋᕕᑦ, ᑖᒃᑯᐊ ᓴᐳᓐᓂᐊᒐᐅᓯᒪᔪᑦ ᐃᓂᒋᔭᐅᔪᓂᒃ ᓄᓇᕗᒻᒥ, ᑖᒃᑯᐊ ᓴᐳᓐᓂᐊᒐᐅᔪᑦ ᑐᒃᑐ ᒥᒃᓵᓄᑦ, ᓂᕆᐅᕕᐅᑉ ᐱᔾᔪᑎᒋᓪᓗᐊᕐᓗᒍ, ᐊᑕᐅᓯᕐᒥᒃ ᐆᒃᑑᑎᒋᓗᒍ ᒪᓕᒐᒃᓴᓐᓂᒃ ᐃᑦᑐᒥᒃ ᐃᒻᒪᖄ ᐅᖃᐅᓯᕆᔭᐅᔫᔭᙱᑦᑑᔭᕋᒃᑯ Quebec-ᒥ. ᑐᑭᓯᑦᓯᐊᓚᐅᕐᓂᕈᒪ, ᑖᒻᓇ ᐅᖃᕐᓂᐊᒐᕋ. Quebec-ᑯᑦ ᒪᓕᒐᕐᒥᒃ ᓴᖅᑭᑎᑦᓯᓚᐅᖅᐳᑦ ᑐᒃᑐᐃᑦ ᓂᕆᐅᕕᖏᓐᓂᒃ ᐃᓂᒋᕙᒃᑕᖏᓐᓂᒃ, ᑖᒃᑯᐊ ᐃᑳᖅᑕᕐᕕᖏᑦ ᐅᕝᕙᓘᓐᓃᑦ ᒐᕙᒪᒃᑯᑦ ᓴᐳᓐᓂᐊᕈᐊᓚᐅᖅᓯᒪᒻᒪᑕᑦᑕᐅᖅ ᖃᐅᔨᓴᖅᖢᑎᒃ, ᓂᐊ ᐃᑦᑐᒥᒃ ᑕᑯᓪᓗᑎᒃ, ᑖᒃᑯᐊ ᐆᒃᑑᑎᒋᔾᔪᒍ, ᑖᒃᑯᐊ ᓴᐳᓐᓂᐊᒐᐅᔪᑦ, ᓇᓂ ᑐᒃᑐ ᓂᕆᐅᕕᒃᑕᕐᓂᕐᒪᖔᑕ, ᑖᒻᓇ ᖃᐅᔨᒪᙱᑦᑐᖓ ᑐᓴᓚᐅᖅᓯᒪᒻᒥᐅᒃ, ᐊᒻᒪᓗ ᖃᓄᖅ ᓴᐳᓐᓂᐊᕐᓂᕐᒧᑦ ᓈᒻᒪᑦᓯᐊᖅᑑᔭᙱᓚᐅᕐᒪᑦ, ᐅᖓᑖᓂ 30%-ᕌᓗᒃ ᑕᒫᓂ ᓴᐳᓐᓂᐊᒐᐅᓚᐅᖅᓯᒪᒻᒪᑦ. ᑖᒃᑯᒥᖓ ᐅᖃᖅᑑᓗᐊᙱᓚᑎᑦ, ᑖᒻᓇ ᑐᓴᐅᒪᒐᓗᐊᕐᓂᕈᓐᓂ, ᐅᕙᒻᓂ, ᐅᕙᖓ ᕿᑎᕐᒥᐅᑦ ᐱᔾᔪᑎᒋᔾᔪᒍ, ᐅᖃᐅᓯᖃᖅᐳᖓ, ᑖᒃᑯᐊ ᐊᒃᑐᐊᕐᓂᖃᕐᒪᑦ ᑖᒃᓱᒧᖓ. ᑖᒃᑯᐊ ᑎᑎᖅᑲᑎᒍᑦ ᐱᓯᒪᖃᑕᐅᒻᒪᑕ, ᑲᑐᔾᔨᖃᑎᒌᖑᑎᔾᔪᖓ, ᐱᓕᕆᐊᕆᑎᔾᔪᒍ ᓄᓇ ᓴᐳᓐᓂᐊᕐᓂᕐᒥᒃ, ᑖᒃᑯᐊ ᓄᓇᙳᐊᕐᒧᑦ ᑎᑎᕐᓃᑦ ᑕᑯᓗᒋᑦ, ᑖᒃᑯᐊ ᐱᕙᓪᓕᐊᖁᔨᙱᓐᓃᑦ, ᑖᒻᓇ ᑲᑎᒪᔨᕗᑦ ᑖᒃᓱᒥᖓ ᐃᓱᒫᓘᑎᖃᕐᒪᑕ, Quebec ᐱᔾᔪᑎᒋᔾᔪᒍ ᑐᓴᐅᒪᓐᓂᕈᖕᓂ. Leslie. ᑖᒻᓇ ᑐᓴᐅᒪᓪᓗᕿᑦᑕᕋ ᐅᖃᐅᓯᕆᔭᐃᑦ ᑎᑎᖅᑲᑎᒍᑦ ᐅᖃᓕᒫᒐᕐᒦᒻᒪᑦ. ᓂᐊᓕ ᐅᖃᕋᔭᖅᑐᖓ. ᑖᒻᓇ ᐱᔾᔪᑎᒋᔾᔪᒍ ᑕᕝᕙ. ᑖᒃᑯᐊ ᓄᓇᐃᑦ ᐸᕐᓇᒍᑎᒃ ᐱᓕᕆᖃᑎᒋᓐᓂᕐᒧᑦ, ᐱᓕᕆᖃᑎᒌᓪᓗᑕ ᐱᐅᒻᒪᑦ. ᐊᒻᒪᓗ ᐊᑕᐅᖅᑳᑦ ᐸᕐᓇᒍᑎᒃ ᐊᑐᕆᐊᖃᕋᑉᑎᒍ, ᖃᐅᔨᒪᓪᓗᑎᒃᓴᑦ, ᓄᑖᑦ ᐊᑐᖅᑕᐅᔫᓪᓗᐊᕐᒪᑕ ᐊᓯᖑᕈᐊᕈᑉᑎᒍᓪᓘᓐᓃᑦ, ᑖᒻᓇ ᓴᐳᓐᓂᐊᒐᐅᔪᖅ ᐱᔾᔪᑎᒋᔾᔪᒍ. ᑖᒻᓇᓗ ᒪᐅᖓᖅᖠᖅ ᑭᐳᒡᓗᒍ ᑕᑯᙳᐊᕈᖕᓂᒃ, ᑭᖑᓂᖓᒍᑦ ᐊᑐᖅᑕᐅᔫᓪᓗᐊᕋᔭᕐᒪᑦ. ᑖᒃᑯᐊ ᑐᒃᑐᐃᑦ ᐃᓂᒋᕙᒃᑕᖏᑦ ᓅᓐᓇᔭᕐᒪᑕ, ᐊᒻᒪᓗ ᑐᒃᑐᐃᑦ ᖃᓄᓪᓗᐊᕕᒃ ᐃᒻᒪᖔᑕ ᖃᐅᔨᒪᙱᓐᓇᑉᑎᒍ, ᓇᓂᓪᓗᐊᕕᒃ ᐃᑦᓴᕐᒪᖔᑕ ᐅᕝᕙᓘᕝᕙ ᐅᑏᓐᓇᐅᔪᕙᑦ ᓄᕆᐅᕕᒋᓚᐅᒃᑲᒥᖕᓄᑦ, ᐅᕙᒍᑦ ᖃᐅᔨᒪᔾᔪᑎᒃᓴᓂᒃ ᑲᑎᖅᑯᑦᓯᐊᕐᓂᓗᒃᑐᒍᒐᓗᐊᖅ. ᐃᓛᓐᓂ ᓇᓗᓇᕋᔭᖅᑕᕐᒪᑦ. ᑖᒃᑯᐊ ᑲᑎᒪᔩᑦ ᐅᖃᐅᓯᖃᖅᑎᔾᔪᒋᑦ ᓴᐳᓐᓂᐊᕐᓗᒋᑦ, ᐅᑭᐅᑦ 30 ᓈᓯᒪᓕᖅᑐᖅ. ᐊᒻᒪᓗ ᓱᓇ ᓴᐳᓐᓂᐊᕐᓗᒋᑦ ᐱᐅᓱᒋᓚᐅᕋᑉᑎᒍ. ᑖᒃᑯᐊ ᓄᓇᐃᑦ ᐸᕐᓇᒍᑎᒃᑎᒍᑦ ᐱᓇᔭᕋᑉᑕ. ᐋᖅᑭᒋᐊᕈᑎᒃᓴᓪᓗ ᑖᒃᑯᐊ ᐊᑐᑦᓯᐊᕐᓂᓪᓗ ᑐᒃᑐ ᐱᔾᔪᑎᒋᔾᔪᒋᑦ, ᐋᖅᑭᑦᓯᐊᓚᐅᖅᓯᒪᙱᒻᒪᑦ ᓱᓕ ᐊᒻᒪᓗ ᑎᐊ ᐃᓐᓂᐊᕐᒪᑦ. ᐃᒻᒪᓚᖃ ᑖᒻᓇ ᑎᑎᖅᑲᕐᒦᑦᑐᖅ, ᐅᖃᓕᒫᒐᒃᓴᕐᒦᑦᑐᖅ ᐅᖃᐅᓯᕆᔭᐅᑉᐸᑦ. Peter ᐊᐱᖅᑯᓯᒃᓴᖃᕐᒪᑦ. ᑖᒻᓇ ᓴᐳᓐᓂᐊᕐᓂᕐᒧᑦ ᐅᖃᐅᓯᕆᔭᐃᑦ ᓇᓗᓇᐃᒃᑲᓐᓂᕐᓗᒍ ᐅᖃᐅᓯᕆᔨᐅᓗᐊᖅᐱᐅᒃ? ᐊᑐᕐᓂᕐᒥᒃ ᓄᓇ, ᓴᐳᓐᓂᐊᕐᓂᕐᒥᒃ ᓄᓇᒥᒃ, ᑖᒃᑯᐊ ᐅᔭᕋᕐᓂᐊᕈᐊᖅᑐᓪᓘᓐᓃᑦ, ᕿᓂᕈᐊᖅᑐᓪᓘᓐᓃᑦ ᐅᔭᕋᕐᓂᐊᕐᓂᕐᒧᑦ ᓱᓇᒃᓴᓄᑦ. ᑖᒻᓇ ᐅᔭᕋᕐᓂᐊᕐᒧᑐᐊᖑᙱᑦᑐᑦ ᖃᐅᔭᓴᕐᓂᕐᒧᓪᓘᓐᓃᑦ, ᑖᒃᑯᐊ ᓯᕗᓪᓕᐅᓇᔭᕐᒪᑕ, Beverly ᐊᒻᒪ ᑎᑉᔭᓖᑦ ᑐᒃᑐ ᒥᒃᓵ ᑲᑎᒪᔨᖏᓐᓄᑦ. ᑖᒃᑯᐊ ᓄᓇᐅᖅᑳᖓ ᐃᓗᐊᓂᓗ ᑖᒃᑯᐊ ᐱᔪᖕᓇᐅᑕᐅᔪᑦ, ᑖᒃᑯᐊ ᐱᓕᕆᔾᔪᓯᓂᕐᒧᑦ. ᑖᒻᓇ ᐅᖃᐅᓯᕆᒃᑲᓐᓂᕋᐅᔭᕆᐊᖃᕐᒪᑦ ᐃᓗᐃᒃᓴᐅᓗᒍ ᑖᒻᓇ ᐊᐱᖅᑯᑎᒋᔭᖅ. ᐊᔾᔨᒌᒻᒪᖔᑕ ᖃᐅᔨᒪᙱᑦᑐᖓ, ᑖᒃᑯᐊᓕ ᑎᑉᔭᓖᓪᓗ ᖃᒪᓂᔾᔪᐊᖅ ᑲᑎᒪᔨᖏᑦ, ᑖᒻᓇ ᖃᐅᔨᒃᑲᓐᓂᕈᐊᓚᐅᕋᒃᑯ, ᑖᒻᓇ ᓄᑖᙳᖅᓯᓐᓇᕆᐊᖃᕋᓗᒃᒪᑦ, ᐅᔭᕋᕐᓂᐊᕐᓂᖅ ᐱᔾᔪᑎᒋᔾᔪᒍ ᐃᒻᒪᖄ ᑖᒻᓇ ᐃᓚᒋᓇᔭᕐᒪᒍ, ᑕᐃᑉᓱᒪᓂ ᐱᒋᐊᓚᐅᖅᓯᒪᒻᒪᑐᑦ. ᑖᒃᑯᐊ ᖃᐅᔭᓴᕐᓂᐅᔪᑦ ᓄᑖᒥᒃ ᐱᔾᔪᑎᒋᓗᒍ ᐅᖃᐅᓯᕆᔭᕗᑦ ᑖᒻᓇ ᓯᕗᓂᕐᒧᑦ. ᐊᖏᔪᔾᔫᓇᔭᕐᒪᑦ ᓴᐳᓐᓂᐊᕐᓂᕐᒧᑦ. Might also include if there's any, I don't know whether ᐃᓚᒋᐊᖃᕋᔭᕐᒪᑦ ᐅᕝᕙᓘᕝᕙ ᐅᑭᐅᓗᒃᑖᑦ ᐊᖅᑯᓯᐅᕈᐊᖅᑐᑦ ᑖᒃᑯᐊᖑᓇᔭᕐᒪᑕ, ᑭᓯᐊᓂ ᕿᐱᓗᒐᔭᕐᒪᑕ ᐊᖅᑯᓯᐅᕐᓗᑎᒃ ᑖᒻᓇ ᓄᓇ ᓴᐳᓐᓂᐊᒐᐅᓗᓂ, ᐄ, ᓴᐳᓐᓂᐊᕐᓂᖅ ᐊᔾᔭᐅᒻᒪᑦ ᐊᒻᒪ ᐊᒥᓱᓂᒃ ᑐᑭᖃᓗᐊᕐᒪᑦ ᓴᐳᓐᓂᐊᕐᓂᕐᒥᒃ, ᐅᕝᕙᓘᕝᕙ ᐊᑐᑦᓯᐊᕋᓱᐊᕐᓂᕐᒥᒃ ᓄᓇᒥ, ᑖᒻᓇ ᓇᓗᓇᐃᒃᑲᓐᓂᕐᓗᒍ ᓴᐳᓐᓂᐊᕐᓂᕐᒧᑦ ᐅᖃᐅᓯᖃᕐᓂᕐᒧᑦ ᖃᓄᑎᒋᐅᓂᐊᖅᑐᕐᓗ ᐱᕙᓪᓕᐊᓂᕐᒧᑦ, ᖃᓄᖅᑎᒋ ᕿᒥᕈᕋᔭᕐᒪᖔᑕ ᓄᑖᙳᖅᑎᓐᓂᐊᕐᓂᖅᐸᑦ, Peter. Peter Schultz, NPC. Not a question, but a comment. I actually interviewed Dr. Côté at the University of Quebec City. ᐊᐱᖅᑯᓯᐅᙱᑦᑐᖅ ᐅᖃᐅᓯᒃᓴᒥᒃ. ᑖᒻᓇ ᐅᖃᐅᓯᕆᔭᐅᓚᐅᕐᒪᑕᐅᖅ ᑖᒻᓇ Luigi ᐅᖃᐅᓯᕆᓚᐅᒑ. So, my understanding was ᒫᓐᓇ ᑖᒻᓇ ᑐᑭᓯᐅᒪᒐᕋ, Quebec ᑐᒃᑐᐃᑦ ᐱᔾᔪᑎᒋᔾᔪᒍᑦ ᓄᕆᐅᕕᖏᑦ, ᑖᒻᓇ Tories ᐊᐱᖅᑯᑖ ᑭᐅᔭᐅᔫᓗᐊᕋᔭᖅᑐᖅ ᑭᓯᐊᓂ. Earl Evans. Peter, ᑐᒃᑐᐃᑦ ᐅᐊᓐᓂᖢᔾᔪᐃᑦ ᓇᒧᑦ ᐊᑕᐅᓯᕐᒦᑦᑐᐃᑦᑑᒻᒪᑕ. ᐄ, ᑖᒻᓇᓗ Luigi ᐅᖃᓐᓂᔫᒻᒪᑦ ᐱᔾᔪᑎᒋᔾᔪᒍᑦ Leslie ᐊᒻᒪ ᑲᑎᒪᔨᖏᑦ, ᑖᒃᑯᐊ ᖃᓄᖅ ᐅᖃᐅᓯᕆᓂᐊᕐᒪᖔᑕ Leslie-ᐅᑉ, ᑖᒃᑯᐊᓗ ᖃᓄᖅ ᕿᒥᕈᕋᔭᕐᒪᖔᑕ, ᖃᓄᕐᓗ ᓴᐳᓐᓂᐊᒐᐅᓇᕆᔭᕐᒪᖔᑕ ᑐᒃᑐᐃᑦ, ᐅᕙᒍᑦ ᐊᔾᔨᒌᙱᑦᑐᓂᒃ ᐃᓱᒪᖃᐅᕋᑉᑕ, ᑖᒻᓇ ᖃᓄᖅ ᑕᑯᓐᓈᕐᓗᒍ ᐊᔾᔨᒌᙱᑦᑐᓂᒃ ᑕᑯᒐᔭᕋᑉᑎᒍ. ᑖᒃᑯᐊ ᓄᓇᓕᑐᖃᕐᒥ ᐃᑦᑐᑦ ᑐᒃᑐ, ᑖᒻᓇ ᑐᒃᑐᓕᐊᖅᑎᕋᓗᐃᑦ ᑖᒃᑯᐊ ᐱᔾᔪᑎᒋᔾᔪᒍ, ᑖᒃᑯᐊ ᐱᓕᕆᖃᑎᒋᒋᐊᖃᕐᒪᑕ ᓄᓇᕗᑦ ᐊᕕᒃᑐᖅᓯᒪᔪᖁᑖ ᒪᒃᑯᒃᑐᓐᓈᖑᒻᒪᑦ ᐱᒋᐊᓕᓵᕐᒪᑦ, ᑖᒃᑯᐊ ᐱᔫᓗᐊᖅᐳᑎᑦ ᒥᑭᑦᑐᒥᑦ, ᑖᒃᑯᐊ ᓄᓇᓕᐅᔪᑦ, ᓄᓇᕕᑦ ᐱᓕᕆᐊᖃᕈᐊᕐᒥᖅᐸᑕ, ᐱᓕᕆᐊᖏᑦ ᑕᕝᕙᒐᔭᕐᒪᑕ, ᐃᓕᓐᓂᐊᖅᑎᑕᐅᓗᑎᒡᓘᓐᓃᑦ ᐱᔭᐅᓇᔭᕐᒪᑕ ᐱᕙᓪᓕᐊᔪᓕᕆᓂᕐᒥ, ᐃᓕᓐᓂᐊᕈᑎᒃᓴᖃᕆᐊᖃᖅᐳᑦ ᑖᒃᑯᓂᖓ ᒪᒃᑯᒃᑐᓂᒃ ᐱᓕᕆᓱᐊᖅᑐᓪᓘᓐᓃᑦ, ᐅᔭᕋᕐᓂᐊᕐᓂᕐᒧᓪᓘᓐᓃᑦ ᐱᓕᕆᓱᐊᖅᑐᑦ ᐃᓕᓐᓂᐊᕐᓂᖃᕆᐊᖃᕐᒪᑕ, ᑕᕝᕙᐅᔭᕆᐊᖃᕐᒪᑕ ᐃᓕᓐᓂᐊᖅᑎᓪᓗᒋᑦ, ᐊᒻᒪᓗ ᑖᒃᑯᐊ ᑮᓇᐅᔭᖅᑖᖅᑎᓪᓗᒋᓐᓂᒋᓪᓗ ᐃᓚᒌᑦ ᐅᕙᒍᒥᓐᓂ ᐱᓕᕆᕙᖕᒪᑕ ᐊᑕᐅᓯᑦᑕᖅᑭᒥ ᐱᖓᓱᒧᑦ ᐅᕝᕙᓘᕝᕙ ᐃᓅᓯᕐᒥᓂᒃ ᐱᓕᕆᐊᕆᔫᔭᒥᐊᓕᕐᓗᓂ, ᐅᔭᕋᕐᓂᐊᕆᐊᖃᕋᑉᑕ ᐊᒻᒪᓗ ᐱᕙᓪᓕᐊᔪᓕᕆᓂᕐᒥᒃ ᓴᖅᑭᑎᑦᓯᒋᐊᖃᕋᓗᐊᕋᑉᑕ, ᐱᓕᕆᖃᑎᒌᒡᓗᑕ ᐱᔭᕆᐊᖃᕋᑉᑕ, ᑖᒻᓇ ᐃᖢᐃᓵᕐᓂᖅ ᑐᒃᑐᕋᓗ ᐱᔾᔪᑎᒋᓗᒍ ᐃᖢᐃᓵᖅᑕᐃᓕᓗᑕ ᐸᕐᓇᕐᓂᕐᒧᑦ, ᑐᒃᑐ ᒥᒃᓵᓄᑦ ᐱᖓᓱᓄᑦ ᐊᔾᔨᒌᙱᑦᑐᓂᒃ ᑲᑎᒪᔨᓯᒪᔪᖓ, ᐸᕐᓇᕐᓂᕐᒧᑦ ᐃᓛᓐᓂ ᑖᒃᑯᐊ ᑭᖑᕙᓗᐊᖅᑕᕐᒪᑕ, ᑎᑉᔭᓖᑦ ᐅᕝᕙᓘᕝᕙ ᑖᒃᑯᐊ ᐸᕐᓇᑦᓯᐊᓚᐅᖅᓯᒪᙱᖅᑰᕋᑉᑕ ᕿᑭᖅᑖᓗᖕᒥ, ᑕᐃᒃᑯᐊ ᐊᒥᓲᓂᖏᑦ ᑐᒃᑐᐃᑦ ᒥᒃᖠᒋᐊᖅᓯᒪᒻᒪᑕ, ᑖᒃᑯᐊ ᒥᒃᖠᒋᐊᕐᓂᒃ ᖃᑉᓯᐅᓂᖏᓐᓂᒃ, ᐊᒥᓱᑦ ᐅᓇ ᐱᔾᔪᑎᒋᔾᔪᒍ ᐱᓚᐅᕐᒪᑦ, ᐅᔭᕋᕐᓂᐊᕐᓂᑐᐊᖑᙱᑦᑐᖅ, ᖃᓄᕐᓗ ᐱᒋᐊᒃᓴᖅ ᓇᓗᓕᕋᑉᑕ, ᑖᒻᓇ, ᑖᒃᑯᐊ ᐸᕐᓇᑦᓯᐊᕐᓗᑕ ᐱᓂᓗᓚᐅᖅᑕ, ᑖᒻᓇ, ᖃᑉᓗᓈᖅ ᐅᕙᒍᓗ ᑐᒃᑐ ᖃᓗᐊᓕᓚᐅᙵᕐᒪᑦ. ᑖᒃᑯᐊ Yellowknife ᓴᓂᐊᓂ ᑐᒃᑐᖃᑦᓯᐊᒥᐊᓕᓚᐅᖅᓯᒪᒻᒪᑦ, ᑖᒃᑯᐊ ᑕᑯᓗᒍ, ᑕᑯᓂᓗᒡᓗᑕᓗ ᖃᓄᕐᓗ ᐱᔫᓗᐊᕋᔭᕐᒪᖔᑉᑕ, ᖃᓄᖅ ᐸᕐᓇᒍᑎ, ᐸᕐᓇᒡᓗᑕᐅᙱᑦᑐᖅ ᑭᖑᕙᓗᐊᕐᓗᑕ ᖃᓄᖅ ᑐᒃᑐ ᐱᓇᔭᕐᒪᖔᑕ, ᐊᒻᒪᓗ ᐃᓚᖏᑦ ᐱᔭᕆᐊᖃᕐᒪᑦ. ᑖᒻᓇ ᑐᒃᑐ ᐱᔾᔪᑎᒋᔾᔪᒍ ᓂᐊ ᐃᑦᓴᕆᐊᖃᕐᒪᑦ, ᐱᓕᕆᖃᑎᒌᓪᓗᑕ, ᑖᒃᑯᐊ ᐱᖓᓲᑦ ᑐᒃᑐᐃᑦ ᓄᖑᓕᕋᓗᐊᖅᑎᓪᓗᒋᑦ ᐅᖃᐅᓯᕆᑦᑐᐃᓐᓇᕋᑉᑎᒍ, ᑖᒃᑯᐊ ᓄᓇᕗᑦ ᐱᔾᔪᑎᒋᔾᔪᒍ. ᐅᖃᕆᐊᖃᖅᑐᖓ, Earl ᐃᓕᖕᓂᒃ ᑲᑎᒪᖃᑕᐅᓛᖅᑐᖓ, ᐄ, ᐄ. Luigi-ᐅᔪᖓ, ᑕᐃᓐᓇ ᐅᖃᓂᓵ ᐅᖃᕐᓂᔫᒻᒪᑦ, ᐃᑲᔪᖅᑐᐃᓯᓐᓇᕈᐊᖅᖢᖓ Earl ᐅᖃᓂᓵᒑᓂᒃ. ᐊᐱᕆᓂᓗᒃᑐᖓᐅᒐᓗᐊᖅ, ᑖᒃᑯᐊ ᓱᓕᔪᓂᒃ ᐊᔪᕐᓇᖅᑐᔫᓂᐊᕐᒪᑦ ᑭᐅᔾᔪᑕᐅᔪᑦ. ᐅᕙᒍᑦ ᑕᒫᓃᑦᑐᒍᑦ ᐱᒋᐊᒃᑲᓐᓂᕐᓗᑕᐅᓂᓗᒃᓂᐊᖅ ᐊᐱᖅᑯᑎ ᐊᔪᕐᓇᖅᑐᑦ ᐱᔾᔪᑎᒋᔾᔪᒍ ᐱᔪᖓ, ᑖᒃᑯᐊ ᓄᓇᓕᕆᔨᐅᑎᒍᑦ, ᐅᕙᒍᑦᑕᐅᖅ ᐊᔪᕐᓇᕋᔭᖅᑐᒥᒃ ᐃᖃᑕᐅᓐᓇᑉᑕ, ᓂᐊ ᖄᖏᑎᒋᐊᖅᑐᒍ, ᐅᖃᒥᐊᑐᐊᖅᓯᓐᓇᙱᓪᓗᑕ, ᓱᓇ ᐱᒋᐊᕈᑎᒃ ᐱᔫᓗᐊᕋᔭᖅᐱᑎᒍ ᑎᒍᓗᒍ? Well, I got a cartoon for you tomorrow. ᐄ, ᐊᖃᒍ ᑕᐅᑐᒃᑎᑑᓗᐊᒐᒋᑦ, Leslie. Thanks. I just wanted to pick up on what you did a little bit. ᑖᒻᓇ ᐅᖃᐅᓯᕆᔭᕗᑦ ᐱᒃᑲᓐᓂᕆᐊᕐᓂᕐᒧᑦ. Earl ᐅᖃᐅᓯᕆᓚᐅᕌᓂᐅᙱᑦᑐᖅ, ᐅᖃᓚᙱᑦᑐᖓ. But I think there's already been a lot of bending, there's been a lot of compromising on the constitution. ᑖᒃᑯᐊ ᐱᓕᕆᐊᕆᓂᒃ ᐊᑐᑦᓯᐊᕋᑦᓱᐊᕐᓂᕐᒧᑦ ᑲᑎᒪᔨᐅᕗᑦ ᐃᓱᒪᒃᓴᖅᓯᐅᕈᑕᐅᓯᒪᔪᑦ ᓂᐊ ᑕᑯᓱᐊᕐᒪᑕ, ᑖᒃᑯᐊ ᐃᓕᖅᑯᓯᑐᖃᖏᑦ ᐃᓄᐃᑦ 1950 ᑕᐃᒪᙵᓱᒥ ᖃᐅᔨᓴᓚᐅᖅᓯᒪᒻᒪᑕ, ᑖᒃᑯᐊ ᐃᓂᒋᔭᐅᔪᑦ ᐊᖏᔪᔫᒻᒪᑕ, ᑕᑯᓱᐊᕐᒪᑕ ᓴᐳᓐᓂᐊᕋᐅᔪᒥᒃ ᓄᓇᒥ ᐊᖏᔪᒥᒃ, ᐃᓱᒪᒻᒪᑕᑦᑕᐅᖅ, ᑖᒃᑯᐊ ᑐᒃᑐᐃᑦ ᐊᖅᑯᑎᖏᑦᑕᐅᖅ ᐊᓯᙳᖅᐸᖕᒪᑕ, ᑭᓯᐊᓂ ᐅᑭᐅᖅ ᖃᑉᓯᑦ ᐅᑎᖅᐸᓪᓕᐊᓕᕐᒥᓪᓗᑎᒃ ᐳᐃᒍᖅᐸᖕᒪᑕ, ᓄᓇᕗᑦ ᐸᕐᓇᐃᔨᒃᑯᑦ, ᑖᒃᑯᐊ ᐃᓄᖕᓂᒃ ᑐᓵᕙᖕᒪᑕ, ᓇᓂ ᑐᒃᑐᐃᑦ ᓄᕆᐅᕕᖏᑦ ᓇᓃᓐᓂᕐᒪᖔᑕ. ᑖᒃᑯᐊᓗ ᐄ, ᐊᒥᓱᔾᔪᐃᑦ ᐅᖃᓚᐅᕐᓇᕐᓕᐊᖑᒐᓗᐃᑦ ᓄᓇᕗᑦ ᐸᕐᓇᐃᔨᒃᑯᓐᓂ ᓲᑎᐊ ᐱᓂᓗᖕᒪᖔᑕ. ᑖᒃᑯᐊ ᐃᓂᒋᔭᐅᓗᐊᖅᑐᓄᑦ ᑐᒃᑐᐃᑦ ᓂᕈᕕᖏᓐᓂᒃ ᐱᓇᕐᓕᐊᑦ, ᑖᒃᑯᐊ ᓄᕆᐅᓃᑦ ᐱᓪᓗᑎᒋᔾᔪᒋᑦ, ᐅᑉᓗᒥ ᐳᐃᒋᓚᐅᖅᖢᒍ. ᓂᐊ ᐊᑐᖅᑐᐃᓐᓇᕐᓂᓗᒃᑑᒐᓗᐃᑦ ᐃᓄᐃᑦ ᐃᖅᑲᐃᑎᑦᓯᓯᓐᓇᒐᒃᑲ. Luigi, ᖃᐅᔨᒪᓪᓗᑎᒃᓴᒥᒃ ᐱᓚᐅᖅᓯᒪᕕᑦ? Luigi, ᕿᑎᕐᒥ ᐃᓄᐃᑦ ᑲᑐᔾᔨᖃᑎᒌᖏᓐᓂᒃ. ᐃᓱᒫᓘᑎᖃᕋᔭᖅᑐᖓ, ᐅᖃᐅᓯᖃᕐᓗᖓ, ᕿᑎᕐᒥ ᐃᓄᐃᑦ ᑲᑐᔾᔨᖃᑎᒌᑦ ᐱᓪᓗᑎᒋᔾᔪᒋᑦ ᐃᓱᒫᓘᑎᒋᔭᖓ ᑖᒻᓇ ᓴᐳᓐᓂᐊᕐᓂᕐᒧᑦ. ᓂᐊ ᑕᑯᓐᓈᕈᑉᑕ ᑖᒻᓇ ᓄᓇᙳᐊᖅ, ᐊᒻᒪᓗ ᐊᒥᓲᒻᒪᑕ ᐃᓂᒋᔭᐅᔪᑦ ᐊᒥᓱᓄᑦ ᑐᒃᑐᐃᑦ ᓂᕆᐅᒋᕙᒃᑕᖏᑦ ᓇᓗᓇᐃᖅᓯᒪᒻᒪᑕ, ᑖᒃᑯᐊ ᐃᓄᐃᑦ ᓂᕈᐊᖅᓯᓚᐅᕐᓂᖅᐸᑕ ᐱᕙᓪᓕᐊᔪᓐᓂᕆᓂᕐᒧᑦ, ᑖᒃᑯᐊ ᐃᓄᐃᑦ ᐃᓛ ᐃᓱᒪᒃᓴᖅᓯᐅᕈᑎᖏᓐᓂᖏ, ᑖᒻᓇᑦᑕᐅᖅ ᐃᓱᒪᒃᓴᖅᓯᐅᕈᑕᐅᔭᕆᐊᓖᑦ. ᑕᑯᒃᑲᓐᓂᕐᓗᒍ ᐃᓱᒪᒃᓴᖅᓯᐅᕈᑕᐅᔭᕆᐊᖃᕐᒥᔪᑦ. ᐃᓄᐃᑦ ᐃᓱᒪᒃᓴᖅᓯᐅᕐᓂᖅ ᐊᔪᕐᓂᖅᐸᑕ, ᐊᒻᒪᓗ ᓂᐊ ᐱᖃᐃᓐᓇᖅᐸᑕ ᑐᒃᑐᐃᑦ ᓇᓐᓈᓂᒃ, ᑖᒃᑯᐊ, ᑕᐃᒃᑯᐊ ᐃᓄᐃᑦ ᐃᓕᖅᑯᓯᖏᓐᓄᑦ ᐅᑎᕆᐊᖃᕋᔭᖅᑐᑦ, ᐃᓗᐃᒃᑲᐅᓗᒍ ᐱᓂᐊᕐᓂᕈᑉᑕ, ᐅᕙᖓ ᓄᓇᓕᑉᑎᓐᓂ, ᐊᒻᒪᓗ ᕿᑎᕐᒥᐅᑦ ᐃᓚᖏᑦ ᖃᖓᓂᑕᖅᑐᑦ ᐅᑎᕐᓗᑕ, ᑕᐃᑉᓱᒪᓂᑐᖃᒃᑯᑦ ᐃᓅᓯᕆᓚᐅᒐᑉᑎᓐᓂ ᐅᑎᒃᑲᓐᓂᓚᐃᕋᑉᑕ ᑖᒃᑯᐊ ᐃᓄᐃᑦ, ᑭᓯᐊᓂ ᐆᒃᑐᖅᑑᓗᐊᑦ, ᑭᓯᐊᓂ ᑐᒃᑐᒃᑑᓗᐊᖅᑐᑦ, ᐊᒻᒪᓗ Luigi ᐊᖏᖃᑎᒋᔭᐅᓯᒪᔪᑎᑦ ᓇᓗᓇᙱᒥᐊᖅᑐᖅ. ᐃᓛᓐᓂ ᐃᓱᒪᒐᒪᑦᑕᐅᖅ ᑖᒻᓇ ᐃᓂᒋᔭᐅᔪᖅ ᐱᓪᓗᑎᒋᔾᔪᒍ, ᑖᒻᓇ ᐃᓂᒋᔭᐅᔪᖅ ᓄᓇ ᐱᕙᓪᓕᐊᔪᓕᕆᓱᐊᕐᓂᖅᐸᑕ ᑭᓯᐊᓂ ᕿᐱᓗᒐᐅᓯᓐᓇᕆᐊᖃᕐᒪᑦ, ᑐᒃᑐᐃᑦ ᓄᕆᐅᓂᖏᑦ ᐃᓂᒋᕙᒃᑕᖏᑦ ᐱᓪᓗᑎᒋᔾᔪᒍ. ᑖᒃᑯᐊᓗ ᑲᑎᖅᑯᒐᐅᓯᒪᔪᑦ. ᑎᐊ ᐱᓕᕆᔭᕆᐊᖃᕋᑉᑕ ᑖᒻᓇ, ᐅᖃᐅᓯᕆᓂᐊᒐᕗᑦ ᓱᓕ ᐅᑉᓗ ᒪᕐᕉᓂᒃ, ᖃᓄᖅ ᐱᔫᓪᓗᐊᕋᔭᖅᐱᑕ. ᐅᖃᐅᓯᖃᓚᐅᕋᑉᑕ ᐅᑉᓗᒥ ᐱᖓᓱᓂᒃ ᓂᐅᖃᙳᐊᖅᑎᑐᑦ ᐱᓚᐅᕋᑉᑕ ᓄᓇᓖᑦ ᑐᒃᑐᐃᑦ ᐱᓪᓗᑎᒋᔾᔪᒋᑦ, ᑎᐊ ᐊᑐᓕᖅᑎᓂᐊᕈᑉᑎᒍ, ᖃᓄᖅ ᐱᐅᔪᒥᒃ ᐱᔫᓪᓗᐊᕋᔭᖅᐱᑕ. ᑖᒃᑯᐊᓗ ᐱᐅᒻᒪᑦ ᓯᕗᕐᖓᒍᑦ ᐱᓇᔭᖅᐱᑕ? Thank you. David Gray with Nunavut Tunngavik Incorporated. ᓄᓇᕗᑦ ᑐᙵᕕᒃᑯᓐᓂᙶᖅᑐᖓ David, ᓇᓗᓇᐃᒃᑲᓐᓂᕐᓗᒍ Luigi-ᐅᑉ ᐅᖃᐅᓯᕆᓚᐅᒑ, ᐊᒻᒪᓗ ᑖᒃᑯᐊ ᐊᓯᙳᖅᐸᓪᓕᐊᓂᖏᑦ ᑐᒃᑐᐃᑦ ᓂᕈᕕᖏᑦ, ᖃᖓ ᐅᖃᓕᒫᓚᐅᕐᒪᖔᒃᑯ ᐊᐅᓚᔨᑦᓯᐊᙱᑦᑐᖓ, ᓇᓗᓇᐃᒃᑲᓐᓂᑦᓯᐊᕐᓗᒍ, ᓇᓗᓇᐃᒃᑕᐅᒐᓗᐊᖅᑎᔾᔪᒍ ᑐᒃᑐᐃᑦ ᐊᓯᙳᖅᐸᓪᓕᐊᓂᖏᓐᓂᒃ ᓂᕈᕕᖏᑦ ᐱᒻᒪᕆᐅᓂᖓ, ᑐᒃᑐ ᓂᕈᕕᒃᑕᖏᑦ, ᐱᒻᒪᕆᐅᔫᒐᓗᐃᑦ ᑭᓯᐊᓂ ᑖᒃᑯᐊ ᐅᔾᔨᕆᔭᐅᔭᕆᐊᓖᑦ ᐃᓂᒋᔭᐅᔪᑦ ᐱᒻᒪᕆᐅᖃᑕᐅᒻᒪᑦ ᐊᓕᓚᔪᖅᑎᒍᑦ ᑎᑎᕋᖅᓯᒦᓗ, ᑕᕝᕙᓂᓗ ᐆᒪᔪᐃᑦ ᐱᔾᔪᑎᒋᔾᔪᒋᑦ. ᑖᒃᑯᐊ ᐊᑐᑦᑕᐅᔭᕆᐊᓖᑦ ᑐᒃᑐ ᓴᐳᓐᓂᐊᕐᓂᕐᒥ ᐱᖃᖅᑎᑦᓯᒻᒪᑦ, ᑖᒻᓇ ᐅᖃᐅᓯᕆᓚᐅᖃᑉᑎᓐᓄᑦ ᐱᕙᓪᓕᐊᔪᓂᕆᒥᓪᓘᓐᓃᓪᓘᓐᓃᑦ. ᑖᒻᓇ ᑕᑯᔭᐅᒃᑲᓐᓂᕐᓗᒍ ᐅᕝᕙᓘᕝᕙ ᓄᓇᕗᑦ ᐅᔭᕋᕐᓂᐊᖅᑏᑦ ᑲᑎᒪᔨᖏᓐᓂᐅᑦ ᑖᒃᑯᐊ ᓴᐳᓐᓂᐊᒐᐅᔭᕆᐊᖃᕐᒪᑕ ᐊᒻᒪᓗ ᐋᖅᑭᒃᓱᕐᓗᑎᒃ, ᐅᑉᓗᒥᒧᑦ ᐋᖅᑭᒃᓱᐃᓯᒪᓪᓗᑎᒃ ᓱᓇ ᑐᒃᑐᐃᑦ ᓴᐳᓐᓂᐊᒐᐅᔭᕆᐊᖃᕐᓂᖏᑦ ᐃᓂᒋᔭᖏᑦ, ᑖᒻᓇ ᐃᓄᐃᑦ ᓴᐳᓐᓂᐊᒐᐅᓂᕐᒥᒃ. ᑖᒃᑯᒥᖓ ᐅᖃᕈᐊᖅᓯᓇᓚᐅᖅᑐᖓ ᒪᑦᓇ, Jackie. Jackie Price, ᕿᑭᖅᑖᓗ ᐃᓄᐃᑦ ᑲᑐᔾᔨᖃᑎᒌᒃᑯᓐᓂ, ᐊᐱᖅᑯᓯᒃᓴᖃᖅᓯᓇᖅᑐᖓ, ᐃᓛ ᐅᖃᐅᓯᒃᓴᖃᖅᓯᓇᖅᑐᖓ Louis-ᔪ ᐅᖃᐅᓯᕆᓚᐅᒑ. ᑖᒃᑯᐊ ᐱᕙᓪᓕᐊᔪᓪᓕᕆᓂᕐᒥᒃ ᐃᓕᖅᑯᓯᑐᖃᒃᑯᓐᓄᑦ, ᐅᕙᒻᓂᒃ ᐃᖢᐃᒋᓇᔭᕋᒃᑯᓕ ᐅᕙᖓ ᐃᓅᔪᖓ, ᐅᖃᐅᓯᕆᓚᐅᒑ. ᐅᖓᑖᒍᑦ ᐅᕝᕙᓘᒻᒥ ᐅᖃᒥᐊᓚᐅᕐᒪᒍ, ᐱᒻᒪᕆᐅᒻᒪᑦ, ᐅᖃᐅᓯᕆᓚᐅᒑ, ᐊᒻᒪᓗ ᓇᓗᓇᐃᑦᓯᐊᖁᓪᓗᒍ ᐅᖃᖃᑎᖃᖅᑎᔪᖓ ᐊᕕᒃᑐᖅᓯᒪᔪᑦ ᑐᖁᑎᑦᑎᓐᓂ ᓄᓇᓕᖕᓂ ᑐᑭᓯᐅᒪᓐᓂᒻᓂ, ᓄᑖᕐᒥᒃ ᕿᓂᕋᓗᐊᕐᒪᑕ, ᓂᐊ ᐱᓗᑎᒃ ᐅᕝᕙᓘᓐᓃᑦ ᐃᒪᓐᓇ ᐱᓗᑎᒃ, ᑖᒃᑯᐊ ᐃᓄᐃᑦ ᓯᕗᒻᒧᐊᕋᓗᐊᕐᒪᑕ. ᑎᐊ ᐅᖃᕈᓗᐊ ᐊᒻᒪᓗ ᑖᒻᓇ ᓱᙱᒻᒪᑦ, ᑖᒃᑯᐊ ᐃᓄᐃᑦ ᐊᕕᒃᑐᖅᓯᒪᔪᖏᑦ, ᐅᖃᐅᓯᕆᓚᐅᖅᓯᓇᒐᕋ. First of all, I wish to apologize for my statement. ᒪᒥᐊᓇᖅ ᑎᐊ ᐅᖃᓚᐅᕋᒪ, ᐅᖃᓚᐅᕐᓂᕋᒪ. ᑖᒻᓇ ᐅᖃᐅᓯᕆᓚᐅᒐᕋ ᐅᓇ ᐱᔾᔪᑎᒋᓗᐊᖅᖢᒍ, ᐅᕙᖓ ᑐᑭᓯᐅᒪᓐᓂᒻᓂ, ᑐᑭᓯᑦᓯᐊᖏᓚᐅᕐᓂᒻᓂ ᐄ, ᑎᐊ ᐅᖃᖅᐳᖓ. ᑖᒃᑯᐊ ᐃᒪᐅᑉ ᓴᐳᓐᓂᐊᕐᓂᖏᓐᓂ, ᓂᐊ ᐅᖃᓚᐅᒐᕋᒪ, ᑐᓴᓚᐅᒐᕋ. ᑖᒻᓇ ᑭᐅᔾᔪᑕᐅᓚᐅᖅᑐᖅᓯᒪᔪᖅ. ᐊᖏᒡᓕᒃᑎᒃᑲᓐᓂᕐᓂᐊᕋᑉᑎᒍ, ᑖᒻᓇ ᓄᓇᙳᐊᕐᒥ ᐃᑦᑑᒐᓗᐊᖅᑎᔾᔪᒍ. ᑐᑭᓯᐅᒪᓪᓗᖓ, ᑖᒻᓇ ᐅᖃᐅᓯᕆᑦᓯᐊᖏᓚᐅᕐᓂᕈᒃᑯ, ᓈᒻᒪᒋᔭᐅᙱᔾᔪᒍ, ᐅᖃᐅᓯᕆᓚᐅᒐᕋ, ᐅᑎᖅᐸᒐ, ᑖᒻᓇ ᓂᐊ ᐅᖃᕐᓂᓗᓚᐅᖅᑐᖓ, ᑕᒻᒪᐊᔭᖅᖢᖓ ᐅᖃᓚᐅᕋᒪ, ᒪᒥᐊᑉᐳᖓ Jackie, ᑖᒃᑯᐊ ᓂᐊ ᑐᑭᓯᐅᒪᓚᐅᕐᓂᒻᓂ, ᓄᓇᕗᑦ ᐱᒻᒪᕆᐅᒻᒪᑦ, ᓄᕆᐅᕕᖅᑕᖃᑦᓯᐊᒥᐊᕐᒪᑦ ᓄᓇᕗᒻᒥ, ᐊᖏᒡᓕᒋᐊᕈᑉᑎᒍ ᑖᒻᓇ ᓄᓇᕗᑦ ᑕᑯᙳᐊᕈᑉᑎᒍ, ᓄᕆᐅᕕᐅᓗᓂ ᐊᒻᒪᓗ ᑭᒡᓕᖃᖅᑎᓗᖏᑦ, ᑭᒡᓕᖃᕐᓗᒍᓘᓐᓃᑦ, ᑖᒻᓇ ᑕᑯᓐᓈᕐᓗᒍ, ᒪᒥᐊᑉᐳᖓ ᑎᐊ ᐅᖃᓚᐅᕋᒪ, ᐅᖃᐅᓯᕆᔭᐅᓚᐅᕐᒪᑦ, ᐃᓱᒫᓘᑎᒋᔭᐅᓚᐅᖅᖢᓂ ᓴᐳᓐᓂᐊᕐᓂᕐᒧᑦ ᐱᔾᔪᑎᒋᔾᔪᒍ ᑖᒻᓇ. I think everybody understands where you're coming from. Luigi ᑐᑭᓯᐅᒪᒥᐊᖅᑐᒍᑦ ᓇᑭᐱᒻᒪᖔᖅᐱᑦ. ᐄ, Sure, I'd just like to clarify. I was ᓇᓗᓇᐃᒃᑲᓐᓂᕐᓗᖓ. trying to give an ᖃᓄᖅ ᐱᓇᔭᕐᒪᖔᑦ ᐃᓱᒪᒃᓴᖅᓯᐅᕈᑕᐅᔪᖅ, inclusive of other ᐃᓚᖃᕐᓗᒍ, ᑖᒃᑯᓂᖓ ᐊᑐᑦᓯᐊᒐᐅᓂᕐᒥᒃ ᐃᓱᒪᒃᓴᖅᓯᐅᕈᑎᓗᒍᓪᓘᓐᓃᑦ ᓴᐳᓐᓂᐊᒐᐅᔭᕆᐊᓖᑦ, ᓄᓇᐃᑉᐸᕐᓂᕈᑖᓂ ᐃᓐᓇᑉᑕ, ᐱᓕᕆᖃᑎᒌᓐᓂᓗᒃᖢᑕᓗ, ᐊᒻᒪᓗ ᐱᐅᔪᒪ ᐋᖅᑭᒃᓱᐃᓐᓂᓗᒃᖢᑕ ᐱᒐᑉᑕ. ᑖᒃᑯᐊ ᐳᐃᒍᖅᐸᓪᓕᐊᓱᒋᔾᔪᖓ. ᑖᒻᓇ ᐅᖃᙱᓐᓇᒪ ᓱᓕ ᐅᖃᕐᓗᒍ. ᑖᒻᓇ ᐅᖃᐅᓯᕆᓐᓇᒥᐊᔪᒐᑉᑎᒍ. ᑖᒃᑯᐊ ᑲᑎᒪᔩᑦ ᐱᕙᓪᓕᐊᔪᓕᕆᓂᕐᒥᒃ ᐅᔭᕋᕐᓂᐊᕐᓂᕐᒧᑦ ᐊᑭᕋᖅᑐᖏᑉᐳᑦ, ᕿᓂᕈᐊᖅᐸᑕᓘᓐᓃᑦ, ᑖᒃᑯᐊ ᑲᑎᒪᔩᑦ ᐅᒃᐱᕈᓱᖕᒪᑕ, ᑖᒃᑯᐊ ᐃᓂᒋᔭᐅᔪᑦ ᓴᐳᓐᓂᐊᒐᐅᖁᒐᓗᐊᖅᖢᒋᑦ, ᑖᒃᑯᐊ ᐃᓂᒋᔭᐅᔪᑦ ᐱᕙᓪᓕᐊᔪᓕᕆᓂᕐᒥᒃ ᐱᓱᐊᕐᓂᖅᐸᑕ, ᖃᓄᖅ ᑕᒪᐃᓐᓄᑦ ᐱᔫᓗᐊᕋᔭᕐᒪᖔᑉᑕ ᐅᖃᐅᓯᖃᖅᑐᒍᑦ. ᑖᒃᑯᐊ ᐅᖃᐅᓯᕆᔭᐅᓚᐅᖅᓯᒪᔪᑦ. ᐊᒻᒪᓗ ᑭᓇᒥᐊᖅ ᐅᖃᙱᑦᑐᖅ. ᐄ, ᑖᒃᑯᐊ ᑐᒃᑐᐃᑦ ᒥᒃᓵᓄᑦ ᑲᑎᒪᓂᕐᒧᑦ ᐱᕙᓪᓕᐊᔪᖃᕈᐊᙱᑦᑐᒧᑦ. Mitch Campbell, Government ᓄᓇᕗᒃᑯᓐᓂ, ᑕᑯᓪᓗᒍ, ᐅᖃᐅᓯᕆᒐᑉᑎᒍ, ᓄᕐᕆᐅᓂᖅ ᐱᔾᔪᑎᒋᔾᔪᒍ, ᑕᒫᓂ 6% ᓄᓇᓕᖏᓐᓄᑦ ᒥᑭᑦᑐᓈᖑᓇᔭᕐᒪᑦ. The other component ᑖᒃᑯᐊᓗ ᐃᓛ ᑲᔪᓯᒥᐊᑦᑐᐊᕐᓗᑎᒃ ᐱᕙᓪᓕᐊᔪᓕᕆᓚᙱᑦᑑᒐᓗᐃᑦ, ᐃᓂᒋᔭᖏᑦ ᒥᑭᒻᒪᑕ, ᑖᒃᑯᐊ ᓄᕐᕆᐅᓃᑦ, ᑖᒃᑯᐊ ᑎᒥᐅᔪᑦ ᑕᑯᓱᐊᕐᓂᖅᐸᑕ, ᐃᓛ ᑕᑯᓐᓂᖅᐸᑕ ᓄᕐᕆᐅᕕᐅᔪᑦ ᓴᐳᓐᓂᐊᕐᓂᕐᒧᑦ, ᐊᓯᕙᖅᑕᐅᒥᐊᑦᑐᐊᓚᙱᑦᑐᖅ, ᑖᒃᑯᐊ ᐱᓕᕆᕕᒡᔪᐊᕐᓂᒃ ᑐᒃᓯᕋᕋᓗᖕᓂᖅᐸᑕ, ᑖᒃᑯᐊ ᐱᓯᒪᒐᑉᑎᒍ ᓈᓴᐅᑎ. ᒪᑦᓇ Mitch, Bruno. We're gonna have to get to Kim. I'm sure that he's got other things to do tonight, so Kim-ᒧᐊᕆᐊᖃᕐᓂᐊᕐᒥᔪᒍᑦᑕᐅᖅ, Bruno. Go ahead and then we'll go to Kim, and then we'll come back if need be. Thank you, Mr. Chair. ᒪᑦᓇ ᑭᕙᐅᑖ. Luigi ᐊᐱᕆᓚᐅᒑ ᐅᖃᐅᓯᖃᖅᑎᔾᔪᓂ. ᑖᒃᑯᐊ ᐃᓛ ᑭᐳᒃᓯᖃᑎᒌᓐᓂᕐᒥᒃ, ᑖᒻᓇ ᐅᖃᐅᓯᕆᓚᐅᖅᓯᒪᒐᑉᑎᒍ, Bathurst ᐱᔾᔪᑎᒋᔾᔪᒍ, ᑖᒃᑯᐊ ᓵᑑᒃᑯᕈᓕᐅᐃᑦ ᑖᒃᑯᐊ ᖃᐅᔨᒪᔾᔪᑎᒃᓴᒥᐊᖅ ᐃᓕᑉᓯᓐᓄᑦ, ᑖᒃᑯᐊ ᑭᐳᒃᓯᖃᑎᒌᓐᓂᖅ Bathurst-ᓗ ᐊᒻᒪᓗ Beverly, Bluenose ᑖᒃᑯᐊ ᑐᒃᑐᖏᑦ, 98% ᖑᓚᐅᕐᒪᑦ ᓴᐳᓐᓂᐊᕐᓂᕐᒧᑦ ᐃᓂᒋᔭᐅᓂᖏᓐᓄᑦ ᐊᒻᒪᓗ ᐱᖓᔾᔭᖓᓂ, ᐃᓂᒋᔭᖓᓂ, ᑖᒃᑯᐊ ᐊᔾᔨᒌᙱᓗᕿᓚᐅᕐᒪᑕ ᖃᑉᓯᐅᓂᖏᓐᓂᒃ, percentage-ᖏᓐᓂᒃ, 2 to 5%-ᖑᓚᐅᕐᒪᑦ ᖃᐅᔨᒪᓂᐊᖅᐳᓯ. ᑖᒻᓇᑐᐊᓐᓈᖅ ᐅᖃᐅᓯᕆᓱᐊᓚᐅᕋᒃᑯ, ᒪᑦᓇ. Kim, ᑕᐃᒪᐅᕕᑦ? Okay, we're gonna try a third time. Kim, you there? Kim, ᓈᓚᐅᑎᒃᑯᑦ, ᓈᓚᒃᐱᑦ? Yeah, we can, but it's staticky. Well, maybe we can ask the folks here to see if they can find ᐄ, ᑕᒪᓐᓇ ᐅᖃᓘᑦ ᐊᑲᐅᙱᒻᒪᑦ ᓈᓚᐅᑎᒃᑯᑦ, ᐅᖃᓘᑎᒃᑯᑦ, ᐅᖃᕈᐊᖅᑑᒐᓗᐊᖅ ᑐᓵᓐᓇᑦᓯᐊᙱᒻᒪᑦ ᖃᓅᓂᐊᖅᐸᑭᐊᖅ ᐅᓇ. Yeah, it's really difficult to understand what you're saying. ᐄ, ᑐᑭᓯᓐᓇᙱᑦᑐᖅ ᑖᒻᓇ ᐅᖃᓘᑎᒃᑯᑦ, ᐅᖃᕐᓂᓗᒃᑐᒃ ᑲᑎᒪᖃᑕᐅᔪᒐᓗᐃᑦ ᐅᖃᓘᑎᒃᑯᑦ ᑐᓵᓐᓇᑦᓯᐊᖅᑕᙱᑦᑐᑦ. All right, we're gonna ask you to keep talking. ᐊᑏ. Maybe you can sing us a song. We can use some entertainment. Hey, yeah, can you guys hear me yet? Is this any better? Any worse? Is it not clear? Yeah, it's getting better. Why don't you try a presentation, and I may have to interrupt it to fine-tune things again. Peter, you want to say something? Peter at NBC. Kim, Peter, Kim, ᑖᒃᑯᐊ ᓱᑲᔪᒃᑯᑦ ᑎᑭᓚᐅᖅᑐᑦ ᐅᖃᐅᓯᕆᔪᒪᔭᑎᑦ. Yep, thank you, I will. Just a couple of things from my end. Do I assume there is simultaneous translation going on? Yeah, there is. So you'll have to speak slowly and ᐊᑏ, ᓱᑲᐃᓪᓗᑎᑦ ᐅᖃᕆᐊᓚᐅᕆᑦ ᑭᓯᐊᐅᓂᐊᕐᒪᖔᖅᐱᑦ. It's difficult to understand. ᑐᑭᓯᓐᓇᖅᑕᙱᑦᑐᑎᑦ. Okay, I apologize for that, but I can't help it. I will try and speak as clearly as I can. ᐅᖄᓚᓯᐊᕐᓗᖓ, ᐆᒃᑐᕐᓂᐊᕋᓗᐊᖅᑐᖓ, ᓈᓚᒃᑎᔪᖓ ᑖᒃᑯᐊ ᐅᖃᐅᓯᕆᔭᐅᔪᑦ ᓱᓇᐅᖕᒪᖔᑕ ᑐᑭᓯᒻᒫᖅᖢᒋᓪᓗᒍ. I appreciate that I have not been there today. ᐃᓛ ᑲᑎᒪᖃᑕᐅᙱᓐᓇᒪ ᐃᓕᑉᓯᓐᓂ. ᐅᓇ ᐅᖃᐅᓯᕆᔪᒪᔭᕋ. People should also keep in mind that the Bathurst ᐃᓱᒪᔭᕆᐊᖃᖅᑐᐃᑦ ᑖᒃᑯᐊ ᕿᖓᐅᑦ ᑐᒃᑐᖁᑎᖏᑦ. ᓇᖑᑉᐸᓕᐊᔪᑦ 90% ᒥᒃᖠᒋᐊᖅᑐᑦ, ᐅᑲᓂ, ᐅᑯᓇᓂ, ᐅᔭᕋᒃᑕᕆᐊᖃᙱᒃᑲᓗᐊᖅᑎᔪᒍ ᓄᕆᕕᖕᓂ ᑐᒃᑐᑦ ᑭᓯᐊᓂ ᓇᖑᑉᐸᓕᐊᑐᐃᓐᓇᖅᑐᑦ. ᑕᐃᒪ ᓇᓗᓇᖅᑐᖅ ᑕᒫᓂ ᐅᑭᐅᖅᑕᖅᑐᒥ ᑐᒃᑐᑦ ᓲᖅ ᓇᖑᑉᐸᓕᐊᒻᒪᖔᑕ. ᐄ, ᓇᔪᖅᐸᒃᑕᖏᑦ ᑕᒪᒃᑯᐊ ᑐᒃᑐᖃᔪᓚᐅᖅᑑᒐᓗᐃᑦ ᓄᕆᕖᓪᓗ ᑐᒃᑐᖃᕈᓐᓃᕐᒪᑦ. To get to my presentation, ᐄ, ᑖᒻᓇ ᐅᖃᐅᓯᕆᔪᒪᓚᐅᕋ ᑎᑭᓐᓇᖅᑕᓯ. ᐃᓛ ᓇᐃᑦᑑᓗᒍ ᑖᒻᓇ ᐅᖃᐅᓯᕆᓂᐊᒐᕋ. ᑭᕙᓪᓕᕐᒥᐅᑦ ᐃᓄᐃᑦ ᑲᑐᔾᔨᖃᑎᒌᖏᑦ ᑕᒪᑦᓱᒥᖓ ᐃᓱᒪᑦᑕᖅᑎᔾᔪᒋᑦ ᑐᒃᑐᑦ ᒥᒃᓵᓄᑦ ᐸᕐᓇᐃᒋᒃᑯᓐᓄᑦ ᑐᑭᓯᔭᐅᔭᕆᐊᖃᖅᑐᖅ ᑕᒪᓐᓇ. ᑎᑎᕋᖅᓯᒪᔪᑦ ᑕᒪᒃᑯᐊ ᐊᓕᐊᔪᑦ, ᐅᖃᐅᓯᐅᓗᑎᒡᓘᓐᓃᑦ ᖃᓄᐃᑦᑑᒻᒪᖔᑕ February-ᒥ ᐅᕙᓂ ᐅᑭᐅᒥ ᑎᑎᕋᒐᐅᓚᐅᖅᑐᑦ. ᐄ, ᐅᖃᐅᓯᕆᔭᐃᓗ ᑖᒃᑯᐊ ᓇᓗᓇᐃᑦᑑᔪᑎᒃ November-ᒥᑦᑕᐅᖅ 2015-ᒥ ᑎᑎᕋᒐᐅᓚᐅᖅᑐᑦ ᐅᖃᖅᓯᒪᔪᑦ, ᓇᓗᓇᐃᕆᐊᖅᖢᑎᒃ ᖃᓄᖅ ᐅᖃᕐᒪᖔᑕ ᑭᕙᓪᓕᕐᒥ ᑖᒻᓇ ᑐᒃᑐᓂᒃ ᒥᐊᓂᖅᓯᕝᕕᐅᔪᖅ ᒪᓕᒃᑑᓗᓂ ᑐᒃᑐᖃᕐᓂᖏᑦ ᒪᓕᒡᓗᒋᑦ ᑖᒻᓇ ᓄᓇ ᐅᐊᔫᓗᓂ, ᒥᐊᓂᖅᓯᕝᕕᐅᓇᔭᖅᑐᖅ ᑖᒻᓇ ᐅᖃᐅᓯᕆᓗᒍ ᐅᕝᕙᓘᓐᓃᑦ ᐊᓯᖓᓂᒃ ᐅᖃᐅᓯᖃᕐᓗᖓ. So, hello? Am I coming across okay, David? Yeah, it's fine right now. Thank you. Okay. ᑕᕝᕙ ᑖᒻᓇ ᐃᓱᒪᒋᔭᕗᑦ ᐃᒪᐃᑦᑐᑦ, ᑕᒪᒃᑯᐊ ᓇᓗᓇᐃᔭᒐᐅᓯᒪᔪᑦ ᓄᓇᑦ. ᑐᒃᑐᓂᒃ ᐅᔾᔨᕈᓱᒃᐸᒃᑐᑦᓯᒥᐅᔪᑦ ᐅᑯᓂᖓ ᐃᓚᖃᕆᐊᓕ ᐃᓄᐃᑦ ᖃᐅᔨᒪᔭᑐᖃᖏᓐᓂᒃ, ᑕᒪᒃᑯᐊᓗ ᖃᐅᔨᓴᖅᑎᐅᕙᒃᑐᑦ ᐅᔾᔨᖅᑐᕆᐊᓖᑦ ᑐᒃᑐᑦ ᓄᓇᒋᕙᒃᑕᖏᑦ, ᓇᓗᓇᙱᓕᖅᑐᖅ ᑖᒃᑯᐊ ᐅᐊᓗᐊᖅᑐᓄᑦ, ᐱᖅᐸᓗᓗᐊᖅᑐᓄᑦ ᐊᑲᐅᙱᑕᔪᒻᒪᑦ, ᑐᒃᑐ ᐃᓗᐃᑦᑑᒻᒪᑕ. ᓈᓚᒃᑎᔾᔪᖓ ᐅᖃᖅᑎᔾᔪᓯ, ᑐᒃᑐᓘᕝᕙ ᒥᐊᓂᕆᔭᐅᓂᐊᖅᐸᑦ, ᐱᓕᕆᕝᕕᓘᕝᕙ ᓴᖅᑭᓂᐊᖅᐸᑦ. ᑕᐃᑲᓂ ᐅᖃᓚᐅᖅᑐᖓ ᐱᓕᕆᖃᑎᒋᓪᓗᓯ ᖃᓄᖅ ᐋᖅᑭᒃᑑᓪᓗᐊᕐᒪᖔᑕ ᑕᒪᓐᓇ ᐊᑐᕆᐊᖃᓕᖅᑑᒐᓗᐊᖅ. ᐄ, ᑖᒃᑯᐊ ᑕᐃᔭᐅᓯᒪᔪᑦ ᓄᓇᑉ ᐊᑐᕐᓂᖏᑦ ᑐᒃᑐᖃᕐᓂᒃ. ᓇᓗᓇᐃᔭᕆᐊᓖᑦ ᑭᑐᓂᒫᑦ ᑲᑎᒪᔪᑦ, ᓱᓇᓂᓗ ᐱᓕᕆᔪᑦ, ᒪᖃᐃᑎᓪᓗ ᐊᖏᖃᑎᒌᒡᓗᑎᒃ ᑕᒪᓐᓇ ᐋᖅᑭᒃᓯᒪᔭᕆᐊᓕᒃ. ᐃᓄᐃᑦ ᖃᐅᔨᒪᔭᑐᖃᖏᑦ ᐃᓚᐅᔭᕆᐊᓖᑦ. ᐄ, ᑖᒃᑯᐊ ᑕᒪᕐᒥᒃ ᐱᓕᕆᖃᑎᒌᒃᑯᒥᒃᑎᒥᐅᔪᑦ ᑕᒪᓐᓇ ᓴᖅᑭᔫᓪᓗᐊᕐᓂᐊᖅᑐᖅ ᐃᓛ, ᐃᓛ ᐅᑯᓂᖓ 10-ᖑᓗᐊᖅᑐᓂᒡᓘᓐᓃᑦ ᖃᓄᖅ ᐊᒥᓲᑎᒋᔪᓂᒃ ᐱᖁᔭᓂᒃ ᓴᖅᑭᑎᑦᓯᒐᓗᐊᕈᑉᑕ. ᐄ, ᑖᒃᑯᐊ ᐱᓕᕆᔪᑦ ᑲᑎᒪᔨᓪᓗ ᑎᒥᑦ ᑖᒃᑰᒥᖓ ᐱᓕᕆᐊᖃᕐᓂᓗᒃᑐᑦ, ᐊᒃᓱᕈᕐᓇᖅᓯᓐᓇᕋᔭᐃᑦ ᑐᒃᑐᓪᓗ ᓄᖅᑲᖓᕝᕕᐅᑉ ᑭᐅᒃᑯᑦ. ᓇᓂ ᓄᖅᑲᖓᕙᒻᒪᖔᑕ ᑖᒃᑯᐊ ᐃᓚᖏᑦ. ᐄ, ᑖᒻᓇ ᐅᖃᐅᓯᕆᔭᕗᑦ ᑐᒃᑐᑦ ᒥᐊᓂᕆᕝᕕᒋᓂᐊᒑᑦ ᐊᐅᓚᔪᖅ. ᐅᑯᓂᖓ ᐊᑲᐅᙱᑦᑐᓂᒃ ᓴᖅᑭᑐᖃᖅᓯᓐᓇᕋᔭᕐᒥᔪᖅ. ᑖᒃᑯᐊ ᓄᕐᕋᐃᑦ ᐊᓂᓵᖅᑐᑦ ᓇᓂ ᐊᓂᕙᒻᒪᖔᑕ ᐅᓄᖅᑑᓗᑎᒡᓗ ᐊᐅᓚᓂᖏᑦ ᓇᓃᓐᓇᔭᕐᒪᖔᑕ ᐃᒪᓐᓇ ᐅᖃᔪᒍᑦ ᐃᓱᒪᔪᒍᑦ. ᑖᒃᑯᐊ ᓄᕐᕋᐃᓐᓂᓛᒃ ᓄᕐᕋᓕᓪᓗ ᐃᓱᐃᒃᑲᔪᔪᑦ ᓇᓗᓇᙱᓕᖅᑐᖅ ᑕᒪᒃᑯᓂᖓ ᐅᐊᓗᐊᖅᑐᓂᒃ ᑎᖕᒥᓲᓂᒃ ᓂᐱᖅᑯᑐᓗᐊᖅᑐᓂᒡᓗ ᑕᒪᒃᑯᐊ ᐅᔾᔨᕆᔭᕆᐊᓕᐅᒐᓗᐃᑦ ᑐᒃᑐᑦ ᒥᐊᓂᕆᕝᕕᐊᓐᓂ ᖃᒡᓕᕙᓪᓕᐊᔪᑦ ᑕᒪᒃᑯᐊᓘᓐᓃᑦ ᖃᓂᑦᓴᕆᐊᖃᙱᑦᑑᒐᓗᐃᑦ ᓂᐱᑐᓗᐊᖅᑐᑦ ᖁᔪᖅᑐᑦ, ᑖᒃᑯᐊ ᓄᓚᕗᑦ ᑲᕙᒪᐃ ᐃᓚᒋᓗᒋᑦ ᐃᓕᑉᓯᓄᑦ ᑲᑎᒪᔭᖅᑐᖅᑐᑎᒍᑦ ᐱᓕᕆᖃᑎᒋᒋᐊᓗᐊᖅᑐᓯ. ᐃᓛ ᐅᑯᐊ ᐃᓱᒪᒋᔭᕗᑦ ᓄᕐᕆᕖᑦ ᓇᓗᓇᐃᔭᖅᓯᒪᖁᔭᕗᑦ. ᐄ, ᓇᓂ ᑕᒪᒃᑯᐊ ᖃᐅᔨᒪᒐᑉᑎᒋᑦ ᓇᓃᒻᒪᖔᑕ ᓄᕐᕋᓕᐅᕐᕖᑦ. ᑕᐃᒪ ᐅᑯᓂᖓ ᐃᓱᒪᔪᒍᑦ. ᐄ, ᑕᒪᓐᓇ ᓄᕐᕋᓕᐅᕐᕕᒃ ᑕᐃᑲᙵ ᓴᓇᑦᑕᐃᓕ ᐱᖓᓱᑦ ᐊᑐᖅᓯᒪᓕᕌᖓᑕ ᑖᒃᑯᐊ ᓄᕐᕋᐃᑦ ᐊᓈᓇᒥᓐᓂ ᒪᓕᑲᖅᑕᕐᓗᑎᒃ ᑕᐃᑲᓃᖏᓐᓇᕐᓗ ᑕᐃᒪᐃᑦᓴᕆᐊᖃᕐᒪᑦ ᒥᐊᓂᕆᕝᕕᒃᑕᖃᙱᑉᐸᑦ ᖃᓄᐃᓐᓇᔭᖅᐸᑭᐊᖅ ᓇᓗᓇᐃᔭᖅᓯᒪᔪᖅᑕᖃᕆᐊᓕᒃ. ᖃᓄᖅ ᒥᐊᓂᕆᔭᐅᓂᐊᕐᒪᖔᑕ ᑖᒃᑯᐊ ᐅᖃᐅᓯᕆᔭᕗᑦ, ᐆᒃᑑᑎᒋᔭᕋ ᓴᓇᑦᑕᐃᓕ ᐱᖓᓱᑦ ᑖᒃᑯᐊ ᐅᔾᔨᕐᓇᔪᒻᒪᑕ ᐊᓂᓵᖅᑎᔾᔪᒋᑦ. ᑕᐃᒪ ᑕᒪᒃᑯᐊ ᒥᐊᓂᕆᕝᕕᒋᓂᐊᖅᑕᖏᑦ ᓇᓗᓇᐃᔭᕆᐊᓖᑦ ᐅᔭᕋᒃᑕᕆᐊᑦ ᐃᓱᒪᒋᙱᓚᐅᕐᓗᒋᑦ, ᑕᒪᒃᑯᐊ ᐅᔭᕋᒃᓴᓂᒃ ᕿᓂᖅᐸᒃᑐᑦ ᐃᓱᒪᒋᙱᓚᐅᕐᓗᒋᑦ. ᐄ, ᑖᒃᑯᐊ ᐅᖃᐅᓯᕆᔭᒃᑲ ᑐᑭᓯᔭᐅᔭᕆᐊᓕᒍᓗᐃᑦ ᑕᐃᒪᐃᑦᑑᒻᒪᑕ ᓄᓇᙳᐊᖅᑎᒍᓪᓗ ᓇᓗᓇᐃᔭᕐᓗᒋᑦ ᓇᓃᒻᒪᖔᑕ. ᑖᒃᑯᐊ ᐅᑯᐊ ᐃᓛ ᐱᔪᑑᕙᒃᑲᒥᒃ ᑕᒪᒃᑯᓂᖓ ᓄᓇᕗᑦ ᒐᕙᒪᖏᑦ. ᐃᓛ ᐅᑯᓂᖓ ᐃᓱᒪᔪᒍᑦ, ᑖᒃᑯᒧᖓ ᑐᕌᖓᔪᒧᑦ ᓄᕐᕆᕕᐅᕙᒃᑐᑦ, ᓇᓗᓇᐃᔭᕆᐊᕐᓗᒋᑦ ᑎᑎᒐᐅᓇᔭᕐᒪᑕ ᓄᓇᕗᒻᒥ ᐸᕐᓇᐃᔨᒃᑯᓐᓄᑦ. ᐃᓛ ᐃᓄᐃᓪᓗ ᖃᐅᔨᒪᔭᑐᖃᖏᑦ ᑖᒃᑯᐊ ᐊᑐᕐᓗᒋᑦ, ᐅᕝᕙᓘᓐᓃᑦ ᕿᒥᐅᓯᕐᓗᒋᑦ ᑖᒃᑯᐊ ᑐᒃᑐᑦ, ᑖᒃᑯᐊ ᑲᑎᓪᓗᒋᑦ ᖃᐅᔨᕙᓪᓕᐊᔫᓪᓗᐊᕋᔭᖅᑐᒍᑦ ᓱᓇ ᐊᑲᐅᒻᒪᖔᑦ. ᐄ, ᑖᒃᑯᐊ ᖃᐅᔨᒪᓕᕋᔭᖅᑑᒐᓗᐃᑦ ᑐᒃᑐᑦ ᖃᓄᐃᑦᑑᒻᒪᖔᑕ ᐅᑭᐅᓂᒃ ᖁᓕᓂᒃ ᕿᒥᐅᓯᖅᑐᐃᓕᕋᒥᒃ ᖃᐅᔨᓴᖅᑎᐅᕙᒃᑐᑦ. ᑖᒃᑯᐊᓗ Quebec-ᒥᓗ Labrador-ᒥᐅᓪᓗ ᑐᒃᑐᖁᑕᐃᑦ ᐆᒃᑑᑎᒋᓗᒋᑦ ᑕᐃᒪᓐᓇ ᖃᐅᔨᓴᒐᐅᒻᒪᑕ. ᐅᑯᐊᓕ ᓄᓇᑦᓯᐊᕐᒥᓗ ᓄᓇᕗᒻᒥᓗ ᑐᒃᑐᖁᑎᖏᑦ ᐊᓯᐊᓂᒃ ᖃᐅᔨᓴᕐᕋᐅᖅᑰᕋᒥᒃ ᐅᖃᐅᓯᕆᔭᐅᖏᓐᓇᒥᐊᖅᑐᑦ ᖃᓄᖅ ᐋᖅᑭᖕᓂᐊᕐᒪᖔᑕ. ᐃᓛ ᐃᓱᒪᔪᒍᑦ ᑖᒃᑯᐊ ᐃᖢᐊᕐᓂᖃᐅᓇᔭᖅᑰᕐᒪᑕ ᖃᓄᒃᑲᓐᓂᖅᐱᒋᐊᕋᔭᕐᒪᖔᑉᑕ. ᑖᒃᑯᐊ ᐅᑭᐅᓂᒃ ᖁᓕᓂᒃ ᕿᒥᐅᓯᖅᑐᐃᓕᕋᑉᓯ. ᐄ, ᑖᒻᓇ ᓇᓗᓇᙱᓕᖅᑑᒐᓗᐊᖅ, ᓇᓗᓇᙱᓕᖅᑑᒐᓗᐊᖅ ᐅᐊᓂᕆᓂᐊᖅᑕᖏᑦ. ᓄᓇᙳᐊᖅᑎᒍᑦ ᑕᒪᒃᑯᐊ ᓇᓗᓇᐃᔭᖅᐸᕐᓗᒋᑦ ᑕᒪᓐᓇᓘᓐᓃᑦ, ᖃᐅᔨᓴᒃᑲᕗᑦ ᐅᑭᐅᓂᒃ ᑕᓪᓕᒪᓂᒃ ᐊᑐᓚᐅᖅᐸᕐᓗᒍ ᓱᓇ ᐃᖢᐊᕋᔭᕐᒪᖔᑦ. ᑐᒃᑐᓕᕆᓂᐅᑉ ᒥᒃᓵᓄᑦ. ᑖᒃᑯᐊ ᓄᕐᕋᐃᑦ, ᓄᕐᕆᕝᕖᑦ ᐅᔭᕋᖃᓗᐊᖅᑐᓄᑦ, ᕿᓂᖓᐅᕙᒃᑐᓄᑦ, ᓄᓇᑦ ᐃᓚᖏᑦ, ᐅᔭᕋᒃᓴᐃᑦ, ᐅᔭᕋᒃᑕᕆᐊᑦ ᐃᕝᓕᕆᕙᒃᒪᑎᒋᒃ ᑕᒪᒃᑯᐊ ᑕᐃᒪᐃᑦᑑᒻᒪᑕ. ᑖᒃᑯᐊ ᑐᒃᑐᓕᕆᕝᕖᑦ ᓄᓇᙳᐊᒃᑯᑦᑕᐃᔭᐅᓯᒪᔪᑦ ᑐᒃᑐᓂᒃ ᒥᐊᓂᖅᓯᕝᕕᐅᔪᑦ 25 kilometer-ᓂᒃ ᖃᒡᓕᑦᑕᐃᓕᔭᕆᐊᖃᖅᑐᒍᔪᐊ, ᖃᒡᓕᑦᑕᐃᓕᓇᔭᕋᓗᐊᒃᑲᕗᑦ ᓇᒡᓛᑦ. ᓄᓇᙳᐊᒃᑯᑦ ᐅᖃᕋᓗᐊᕈᑉᑕ ᒪᔾᔭ ᓄᕐᕆᕖᑦ. ᐄ, ᑖᒃᑯᐊ ᐅᖃᓚᐅᕋᑉᑕ ᐅᑭᐅᑦ ᑕᓪᓕᒪᑦ ᐱᐊᓂᒃᑳᖓᑕ ᕿᒥᕈᔭᐅᑦᑕᕐᓂᐊᕐᒪᑦ ᑖᒻᓇ ᐊᑲᐅᒐᓗᐊᕐᒪᖔᑦ. ᕿᑎᖓᓂ ᐋᖅᑭᔪᒪᓕᕈᑉᑕ ᖃᓅᓐᓇᔭᖅᐸᓕᑭᐊᖅ. ᐄ, ᓇᓗᓇᐃᔭᕆᐊᓖᑦ ᑖᒃᑯᐊ ᒥᐊᓂᕆᔭᐅᓗᑎᒃ ᑖᒃᑯᐊ ᐊᖏᖃᑎᒌᑦᓯᒪᓗᑎᒃ ᓇᓃᓐᓇᔭᕐᒪᖔᑕ ᑖᒃᑯᐊ ᒥᐊᓂᖅᓯᕝᕕᐅᔪᑦ. ᑖᒃᑯᐊ ᒥᐊᓂᖅᓯᕝᕕᐅᔪᑦ ᐅᐊᔫᓗᑎᒃ ᑐᒃᑐᓂᒃ, ᑐᒃᑐᑦ ᒪᓕᒡᓗᒋᑦ ᐊᕙᑎᖓ ᑖᒻᓇ ᐃᓂᒋᔭᖓ ᒥᐊᓂᖅᓯᕝᕕᐅᖃᑕᐅᓕᕋᔭᖅᐳᖅ. Next slide, please, which should be the water crossing. We are suggesting as well as ᑖᒃᑯᐊ ᓇᓪᓗᐃᑦ ᑐᒃᑐ ᐊᑐᖅᐸᒃᑕᖏᑦ ᓇᐅᒃᑯᑦ ᓇᓗᔪᒻᒪᖔᑕ ᑰᒃᑎᒍᑦ ᑕᓯᖅᑎᒍᑦ ᑖᒃᑯᐊ ᓇᓗᓇᐃᔭᖅᓯᒪᔪᖅ ᐅᕙᓂ ᑕᐃᒪ ᐅᑭᐅᓕᒫᑦ ᓇᔪᕐᓗᒍ ᒥᐊᓂᕆᔭᐅᔭᕆᐊᓖᑦ ᓄᕐᕆᕖᑦ ᐱᓕᕆᕝᕕᐅᖏᓪᓗᓂ, ᐅᔭᕋᒃᑕᕆᐊᕐᕕᐅᖏᓪᓗᓂ. ᑖᒃᑯᐊ ᐃᓚᖏᑦ ᐊᖏᔫᒐᓗᐃᑦ ᓇᓪᓗᐃᑦ ᐅᔾᔨᕐᓇᖅᑕᐅᖕᒪᑕ ᒥᐊᓂᕆᔭᐅᓗᑎᒡᓗ ᑖᒃᑯᐊ ᐃᓄᐃᑦ ᖃᐅᔨᒪᔭᐃᑦ ᒪᓕᒡᓗᒋᑦ ᐋᖅᑭᒃᓯᒪᔭᕆᐊᖃᖅᑑᒐᓗᐃᑦ. ᑖᒃᑯᐊ ᑐᒃᑐᑦ ᒥᐊᓂᕆᕝᕕᐅᒋᓂᐊᕐᓂᕋᒃᑲᕗᑦ ᓇᓪᓗᐃᑦ 10 kilometer-ᓂᒃ ᐅᖓᓯᒃᑎᒋᔪᓂᒃ ᖃᒡᓕᔭᐅᑦᑕᐃᓕᔭᕆᐊᖃᖅᑑᒐᓗᐃᑦ. ᑕᐃᒪ ᑖᒃᑯᐊ ᓇᓗᓇᐃᔭᒃᑲᕗᑦ ᐃᒪᐃᑦᑑᓇᔭᕐᒪᑕ. Diane Caribou Protection-ᒥᓱ ᑕᐃᒻᓇ ᐆᒃᑑᑎᒋᓗᒍ ᓄᑕᐅᙱᓗᐊᓕᖅᑐᖅ ᑖᒻᓇ ᖃᐅᔨᒪᓐᓂᕈᑉᓯᐅᒃ. ᑕᐃᑲᓂ ᑰᖕᒥ ᐊᒥᓲᖕᒪᑕ ᓇᓪᓗᐃᑦ ᑐᒃᑐᓄᑦ ᐊᑐᒐᐅᔪᑦ ᐊᒥᓱᑦ ᓇᓗᓇᐃᔭᖅᓯᒪᔪᒐᓗᐃᑦ ᑭᓯᐊᓂ ᐊᕙᑎᓕᕆᔨᓄᑦ ᐅᔾᔨᕆᔭᐅᙱᑦᑐᑦ. ᑕᐃᒪ ᐃᓱᒪᒋᔭᕗᑦ. Next slide, please. So obviously, we have ranges beyond the core province. ᑖᒻᓇ ᐅᑭᐅᖅ ᐊᐅᓚᓂᖓ ᒪᓕᒡᓗᒍ ᑖᒃᑯᐊ ᓄᕐᕋᐃᑦ ᐊᓂᓯᒪᓕᖅᑲᒪᙱᑦᓵᖓᑕ ᐅᑯᐊᖑᔭᕆᐊᖃᖅᑑᒐᓗᐃᑦ. ᑕᐃᒪ ᓱᓕ ᓄᕐᕋᐅᑎᔾᔪᒋᑦ ᑐᒃᑐᓂᒃ ᒪᓕᒃᑐᒥᒃ ᒥᐊᓂᕆᔪᒥᒃ ᐅᐊᔪᒥᒃ ᐊᑐᕆᐊᖃᕋᓗᐊᖅᑐᒍᑦ. ᐃᓛ ᑖᒻᓇ ᐅᖃᖅᓯᒪᔪᖅ ᐅᖃᐅᓯᕆᔫᓪᓗᐊᕋᓗᐊᒃᑲᕗᑦ ᑕᑭᔫᓗᒍ ᑕᐃᑲᓂ November-ᓕ ᑕᐃᒪᓐᓇᓕ ᐅᖃᓚᐅᕋᑉᑕ. ᐅᓇ slide 8. ᑕᒪᒃᑯᐊ ᐃᖏᕐᕋᕕᐅᕙᒃᑐᑦ ᐊᑉᕈᑕᐅᔪᑦ ᓇᓗᓇᐃᔭᖅᑐᑦ ᐃᓱᒪᒋᔭᕆᐊᓖᑦ ᑕᐃᒻᓇ Manitoba-ᒥ ᑭᕙᓪᓕᕐᒧᑦ ᐊᑉᕈᑦᓴᓇᔭᐅᔪᒪᔪᑦ ᖃᓄᐃᑦᑑᓂᐊᕐᒪᖔᑦ. ᑕᐃᒪᓗ ᑖᒃᑯᐊ ᐃᒪᐃᑦᑑᖁᒐᓗᐊᒃᑲᕗᑦ ᐊᑉᕈᒧᐃᒃᓴᓇᓂᐊᕐᓂᖅᐸᑕ ᐅᔾᔨᖅᑐᕆᐊᓖᑦ ᑖᒃᑯᐊ ᐊᑉᕈᓯᐅᕈᐊᖅᑐᑦ ᓇᐅᒃᑯᑦ ᐊᑉᕈᓯᐅᕐᓂᐊᕐᒪᖔᑕ. ᐄ, ᑖᒃᑯᐊ ᑐᒃᑐᑦ ᑕᒪᐅᖓ ᖃᒡᓕᔾᔪᒥᔭᕌᖓᒥᒃ ᐃᖏᕐᕋᔪᒥᒃ ᑐᒃᑐᓂᒃ ᒪᓕᒃᑐᒥᒃ ᒥᐊᓂᖅᓯᕕᒃᑕᕆᐊᓕᒃ. ᐃᓛ ᐊᑭᐊᖅᑐᖏᓗᒃᑖᕋᓗᐊᖅᑐᒍᑦ ᑐᑭᓯᐅᒪᔪᒍᑦ ᑕᒪᒃᑯᐊ ᓄᕐᕆᕖᑦ ᖃᐅᔨᒪᔭᕗᑦ, ᐅᖃᐅᑎᔭᐅᓯᒪᔭᕗᑦ ᓇᓂᒪᖔᑕ, ᑭᓯᐊᓂ ᑕᒪᒃᑯᓂᖓ ᑐᒃᑐᓂᒃ ᑲᒪᕙᒃᑐᑦ ᐊᒃᓱᕈᓗᐊᖅᑑᔭᙱᑦᑐᑦ ᖃᓄᐃᓐᓂᐊᕐᒪᖔᑦ, ᑐᒃᑐᑦ ᐊᐅᔭᒃᑯᑦ ᐱᓱᓕᕌᖓᒥᒃ ᐃᓛ ᑕᒪᒃᑯᐊ ᒪᖓᓚᔪᓐᓈᖑᕙᒃᒪᑕ ᐃᓕᒪᓱᒧᑦ. ᑖᒃᑯᐊ ᑐᑭᓯᐅᒪᔪᒍᑦ ᑕᒪᒃᑯᓂᖓ ᑐᒃᑐᑦ ᒪᓕᒡᒐᐅᔭᕆᐊᓕᐅᒐᓗᐃᑦ ᐅᐊᔪᒧᑦ ᒥᐊᓂᖅᓯᓇᔭᖅᑐᒧᑦ ᑖᒻᓇ ᑐᒃᑐᑦ ᐱᓱᒡᕕᒋᔭᖓᑦ ᐊᑐᕐᓗᒍ. ᑕᐃᒪᓐᓇ ᐅᔾᔨᕐᓇᖅᑑᓗᒍ ᒥᐊᓂᕆᔭᕆᐊᓕᒃ ᐅᔭᕋᒃᑕᕆᐊᓂ ᐃᓛ ᖃᐅᔨᒪᕙᒃᑲᒥ ᕿᓂᓕᕌᖓᒥ ᓄᓇ ᐃᓚᖓ ᐃᑉᓕᕐᓇᖅᑑᔪᖅ ᐅᔭᕋᒃᓴᖅᑕᓕᒃ, ᓴᕕᕋᔭᒃᓴᖅᑕᓕᒃ, gold-ᑕᓕᒡᓘᓐᓃᑦ ᑕᐃᒪ ᐅᑯᓂᖓ ᐃᓱᒪᔪᒍᑦ. ᑕᒪᓐᓇ ᐱᔭᕆᐊᑭᓐᓂᖅᓴᐅᔪᖅ ᑕᒪᒃᑯᐊ ᒥᐊᓂᕆᕝᕖᑦ ᐅᔾᔨᕆᔭᕆᐊᖃᕋᑉᑎᒋᒃ ᐅᓇ ᐃᓱᐃᓛᖑᓇᔭᖅᑐᖅ ᐃᓱᒪᒋᔪᖕᓂᕐᓗᒋᑦ ᕿᒪᒥᐊᕈᑉᑎᒋᒃ, ᐃᒻᒪᖄ ᐱᓕᕆᔪᒪᔭᖅᑕᖃᓗᐊᙱᑦᑐᖅ, ᐱᓕᕆᔪᒪᔭᖃᙱᑦᑐᖅ ᑖᒃᑯᐊ ᐱᔭᕆᐊᑐᓱᒋᓗᒋᑦ. ᑖᒃᑯᐊ ᑐᒃᑐᓂᒃ ᒥᐊᓂᖅᓯᕝᕖᑦ ᐱᔭᕆᐊᑐᔫᒐᓗᐃᑦ, ᑮᓇᐅᔭᑎᒍᑦ ᐊᑭᑐᔫᒐᓗᐃᑦ. ᑕᒪᓐᓇ ᑭᓯᐊᓂ ᐊᑐᖅᑐᐃᓐᓇᕆᐊᓕᒃ ᖃᐅᔨᓴᒐᐅᓗᓂ ᐅᕝᕙᓘᓐᓃᑦ ᑭᑉᒐᖅᑐᐃᔨᑎᒍᑦ ᐊᐱᖅᑯᖅᑎᑎᒎᕆᐊᖃᕐᓂᕈᑉᑕ ᑕᒪᓐᓇ ᐊᑐᕐᓗᒍ ᑐᒃᑐᑦ ᒥᐊᓂᖅᑯᒧᑦ ᑕᒪᒃᑯᐊ ᒪᓕᒃᑲᓂᒃ ᐋᖅᑭᒃᓱᐃᕙᒃᑐᑦ, ᐃᓚᖏᑦ ᐅᔾᔨᔪᐃᑦᑑᖕᒪᑕ ᑐᒃᑐᖃᕐᓂᕐᓘᓐᓃᑦ ᓄᓇ ᐃᓱᒪᒋᙱᑑᓪᓗᐊᖅᐸᔾᔪᒃ. ᑕᒪᒃᑯᐊ ᑏᒥᑦ ᒪᓕᒑᕐᓂᖅ ᐋᖅᑭᒃᓱᐃᕙᒃᑐᑦ. ᐄ, ᑖᒃᑯᐊ ᐱᓕᕆᔪᑦ, ᓄᓇᒥ ᐱᓕᕆᓱᖅᑐᑦ ᑲᔪᓯᑐᐃᓐᓇᕆᐊᖃᕋᔭᖅᑐᑦ, ᕿᓂᕐᓗᑎᒡᓗ ᐅᔭᕋᖕᓂᒃ ᓴᕕᕋᔭᒃᓴᓂᒃ. ᐃᓛᒃ ᑭᓯᐊᓂ ᐃᓱᒪᔪᒍᑦ. ᑖᒃᑯᐊ ᒪᑐᔭᕆᐊᖃᙱᑦᑐᑦ ᐱᓕᕆᔪᒪᙱᓐᓂᒃ ᑐᒃᑐᓕᕆᓂᐅᑉ ᒥᒃᓵᓄᑦ. ᑖᒃᑯᐊ ᑐᒃᑐᑦ ᐅᖃᐅᓯᕆᔭᕗᑦ ᑕᐃᒪᐃᑦᑑᒻᒪᑕ ᐃᓛ ᑖᒃᑯᐊ ᐅᓂᑉᑳᑦᓯᐊᖅᓯᒪᔪᒥᒃ February-ᓂ ᐅᕙᓂ ᑲᑎᒪᔾᔪᑎᒋᔭᐅᔪᖅ ᑭᕙᓪᓕᕐᒥ ᐃᓄᐃᑦ ᑲᑎᔾᔨᖃᑎᒌᖏᑦ ᑕᒪᑦᓱᒥᖓ ᐱᓕᕆᔪᓪᓕᐅᒐᓗᐃᑦ, ᑐᒃᑐᑦ ᒪᓕᒡᓗᒋᑦ ᐊᕙᑖ ᑖᒻᓇ ᑐᒃᑐᑦ ᓇᔪᒑᖅ ᓄᓇ ᒥᐊᓂᖅᓯᒻᒥᖕᒥᒃᑕᐃᔭᐅᓇᔭᖅᑑᒐᓗᐊᖅ, ᑭᓇᒥᐊᖅ ᐊᐱᖅᑯᑎᖃᕐᓂᕈᒥ ᐊᑐᐃᓐᓇᐅᓂᐊᖅᑐᖓ. Thank you, Kim. While people think about your presentation and ᐃᓛ ᑖᒃᑯᐊ ᑐᓵᓚᐅᖅᑐᑦ ᐃᒻᒪᖄ, ᐊᑏ ᐅᖃᒃᑲᓐᓂᖅᑑᓪᓗᐊᖅᐱᑦ. ᑖᒃᑯᐊ ᑲᑎᒪᔨᐅᖃᑎᒋᑦ, ᑲᑎᒪᑦᑕᖅᑎᔾᔪᓯ ᖃᓄᖅ, ᐅᓂᒃᑳᖅᑑᓪᓗᐊᖅᐱᑦ ᖃᐅᔨᓴᕐᓂᐅᑉ ᒥᒃᓵᒍᑦ. ᐄ, ᑖᒃᑯᒥᖓ ᐅᓂᒃᑳᖅᑑᓪᓗᐊᖅᑐᖓ. ᑖᒃᑯᐊ ᐅᔭᕋᒃᑕᕆᐊᑦ ᓄᓇᑦᓯᐊᕐᒥ, ᑎᕕᒡᓗ ᐊᒃᓵᓕ ᒪᐃᓪᓗ ᑖᒃᑯᐊ ᐅᔭᕋᒃᑕᕆᐊᕕᒡᔪᐃᑦ ᑕᐃᑲᓂ ᓄᓇᑦᓯᐊᕐᒥ. ᐄ, ᖃᐅᔨᓴᕐᓂᕋᒃᑕᓚᐅᖅᑑᒐᓗᐃᑦ ᑐᒃᑐᑦ ᖃᓄᐃᓐᓂᖏᓐᓂ. ᑖᒃᑯᐊᓗ ᑐᒃᑐᖃᕐᓂᖏᑦ ᐊᐳᖅᐸᒃᑐᑦ ᐅᔭᕋᒃᑕᕆᐊᓄᑦ ᐊᑲᐅᔪᒥᒎᖅ ᐱᓕᕆᔭᐅᔪᑦ ᐅᓂᒃᑳᕐᓂᕋᒃᑕᓚᐅᖅᑑᒐᓗᐃᑦ. ᑖᒃᑯᐊ ᑎᑎᖅᑲᑦ ᐋᖅᑭᒃᓱᕐᓂᕆᔭᐃ 15 kilometers-ᒥ ᐅᔭᕋᒃᑕᕆᐊᑦ ᐊᕙᑖᓐᓂ ᑎᑭᑐᐊᕌᖓᒥᒃ ᑖᒃᑯᐊ ᐊᐱᖅᑯᑎᑦ ᐅᔭᕋᒃᑕᕆᐊᓂᒃ ᖃᒡᓕᔭᐅᔭᕌᖓᑕ ᓄᖅᑲᖓᓂᕋᕐᓂᕋᕐᓗᑎᒃ ᑕᐃᒪᓐᓇ ᐅᖃᖅᑕᓚᐅᖅᑑᒐᓗᐊᖅ. ᑭᓯᐊᓂ ᑐᒃᑐᑦ ᑕᒪᐅᓈᖅᐸᑐᐃᓐᓇᓚᐅᖅᑐᑦ. ᐅᔭᕋᒃᑕᕆᐊᑦ ᓴᖅᑭᓚᐅᖅᑎᓐᓇᒋᑦ. ᑭᓯᐊᓂ ᑐᒃᑐᖃᖅᑑᔭᖅᐸᓚᐅᙱᑦᑐᕐᓘᓐᓃᑦ ᑕᒪᒃᑯᐊ ᐅᔭᕋᒃᑕᕆᐊᑦ ᐃᓂᒋᔭᖏᑦ ᓇᓂᓯᕝᕕᒋᔭᐃ. ᐃᒫ ᑕᐃᒪ. ᐅᔭᕋᒃᑕᕆᐊᖃᙱᑎᔾᔪᒍᓘᓐᓃᑦ ᐃᓛᓐᓂᒃᑯᑦ ᑐᒃᑐᖃᖅᐸᓚᐅᙱᑦᑐᖅ. ᐄ, ᑖᒃᑯᐊ Clay Cho government ᐊᓪᓚᐃᑦ ᑲᑎᒪᔨᐅᖃᑎᖏᑦ ᖃᐅᔨᓴᖅᑎᑦᓯᓚᐅᖅᑐᑦ ᑖᒃᑯᐊ ᐅᔭᕋᒃᑕᕆᐊᑦ ᐅᖃᐅᓯᕆᔭᕗᑦ ᖃᓄᐃᑦᑑᒻᒪᖔᑕ. ᐅᑯᓂᖓ ᑕᐃᔭᐃ, ᐅᑯᓂᖓ ᑕᐃᔭᐅᔪᑦ, ᐄ, ᐅᔭᕋᒃᑕᕆᐊᖑᔪᑦ ᐃᓛ ᑕᐃᑲᓂ ᓄᓇᑦᓯᐊᕐᒥ ᐱᓱᓕᖅᑎᔾᔪᒋᑦ ᑐᒃᑐᑦ ᐊᐳᖅᐸᒃᖢᑎᒡᓗ ᐅᔭᕋᒃᑕᓄᓄᑦ ᐅᑯᓂᖓ ᑕᐃᔭᐅᕙᒃᑐᑦ. ᑖᒃᑯᐊ ᑐᒃᑐᐃᓐᓂᒃ ᑐᒃᑐᖃᔪᐃᑦᑑᓂᕋᓕᖅᖢᑎᒃ. ᑖᒃᑯᐊ ᐃᓚᐅᔪᑦ ᖃᐅᔨᓴᖅᑎᑦ ᐃᒪᓐᓇ. ᐃᓛ ᐅᓇ ᐅᖃᐅᓯᕆᔪᒪᔭᕋ ᑕᒪᒃᑯᐊ ᐱᔪᒪᔭᖏᑦ ᖃᐅᔨᒪᑦᓯᐊᕐᒪᑕ ᐃᒪᐃᑦᑑᔪᑦ ᑐᒃᑐᖃᕐᓂᖏᑦ ᐊᒻᒪ ᐆᒪᔪᑦ ᐅᔭᕋᒃᑕᕆᐊᑦ ᐊᕙᑕᐃᓂ ᐊᐳᖅᐸᒃᑐᓪᓗ ᐅᔭᕋᒃᑕᕆᐊᓄᑦ. ᐃᓛ ᐅᓇ ᐅᔾᔨᕆᓗᒍ ᐊᑕᐅᓯᖅ. ᑖᒃᑯᐊ ᖃᐅᔨᓴᕐᓂᐅᓚᐅᖅᑑᒐᓗᐃᑦ ᑐᒃᑐᖃᕐᓂᖏᑦ ᑕᐃᒪᐃᑦᑑᒻᒪᑕ. ᐄ, ᑖᒃᑯᐊ ᖃᐅᔨᓴᕆᐊᖃᖅᖢᑎᒃ. Okay, thank you very much for that. ᖁᔭᓐᓇᒦᒃ ᐊᑏ. A number of questions are on the table, but ᑖᒃᑯᐊ ᐊᐱᕆᓱᐊᖅᑐᑦ ᐅᑯᐊᖕᒪᑕ ᐅᑯᓂᖓ ᖃᓄᖅ ᐃᓱᒪᕕᑦ, ᖃᓄᖅ ᐱᒋᐊᕐᓂᐊᖅᐱᑦ ᐅᖃᐅᓰᑦ, ᓱᓇᓂᒃ ᐅᖃᐅᓯᖃᕐᓂᐊᖅᐱᑦ. ᐄ, ᑖᒃᑯᐊ ᓄᕐᕋᓕᐅᕐᕕᒃ ᑕᐃᒪᐃᑦᑑᓐᓂᐊᖅᐹᑦ. ᐅᔭᕋᒃᑕᕆᐊᓂᒃ ᓂᖏᖅᑐᒐᐅᓯᒪᔪᑦ ᓄᓇᑦ. ᓴᕕᕋᔭᒃᓴᖅᑕᖃᐅᔪᒋᑦ, ᑖᒃᑯᐊ ᑕᐃᒪᐃᒃᑲᓗᐊᖅᑎᔾᔪᒋᑦ, ᐅᐊᔪᑦ ᑖᒃᑯᐊ ᒥᐊᓂᖅᓯᓂᐊᖅᑐᑦ ᑐᒃᑐᓂᒃ ᒪᓕᒃᑐᑦ, ᑕᒪᓐᓇ ᐅᖃᐅᓯᐅᖅᑕᖅᑎᔾᔪᒍ, ᐄ, ᑕᒪᓐᓇ ᐃᖢᐃᑦᑑᒐᓗᐊᖅ ᐊᑐᕆᐊᖃᖅᑐᖅ. ᐄ, ᑕᒪᓐᓇ ᐃᖢᐃᑦᑑᒐᓗᐊᖅ, KIA-ᒃᑯᑦ ᕿᑎᕐᒥᐅᑦ ᑲᑐᔾᔨᖃᑎᖏᑦ ᑐᖁᑕᐃᑦ ᐅᔾᔨᕆᓗᒋᑦ ᑖᒃᑯᐊ ᐊᐅᓚᔪᑦ ᒥᐊᓂᖅᓯᕕᐅᔪᑦ ᑐᒃᑐᓂᒃ, ᐱᔭᕆᐊᑐᔪᔭᖅᑑᒐᓗᐊᖅ ᑕᐃᒪ ᐅᖃᐅᓯᕆᓂᐊᕋᑦᑎᒍ ᐊᐱᖅᓱᒐᐅᓂᐊᖅᑐᑎᒃ ᑲᑎᒪᖃᑕᐅᔪᓂᒃ ᐅᕙᓂ. ᖃᒪᓂᕐᔫᖅᑐᖅᑎᓕᕆᔨᓂᒃ ᐅᖃᐅᓯᓂᒃ, ᐃᒫᒃ ᑲᑎᒪᖃᑎᒌᓗᒐᓗᐊᖅᑐᒍᑦ, ᑖᒃᑯᐊ ᐅᔭᕋᒃᑕᕆᐊᑦ ᐱᔾᔪᑎᒋᔾᔪᒋᑦ, ᑕᐃᒪᐃᑦᑑᒻᒪᑕ ᐅᔭᕋᒃᑕᕆᐊᑦ, ᑖᒃᑯᐊ ᑕᐃᑲᓂ China ᓄᓇᖃᖅᐸᒃᑲᒥᒃ ᐃᓛ ᑐᒃᑐᑦ, ᑖᒃᑯᐊ Yellowknife-ᒥᑦ ᓄᓇᒃᑰᕈᑎᕐᔪᐃᑦ ᐊᑉᕈᑎᒃᑯᑦ, ᓯᑯᒃᑯᑦ ᐃᖏᕐᕋᒪᖕᒪᑕ ᐃᓛ. ᑖᒃᑯᐊ ᐅᑭᐅᒃᑯᑦ ᐊᑉᕈᑕᐅᕙᒃᑐᑦ ᓄᓇᒃᑰᕈᑎᓄᑦ ᐊᒡᒋᐊᖅᑐᖅᑎᓄᑦ ᑕᒪᓐᓇ ᐊᑲᐅᙱᑦᑐᖅ ᐃᖢᐃᑦᑑᔪᖃᐅᔨᒪᔭ. Too fast, too fast. ᐄ, ᑖᒃᑯᐊ ᐊᑉᕈᑕᐅᔪᑦ ᐅᑭᐅᒃᑯᑦ ᐊᑐᒐᐅᕙᒃᑐᑦ ᑐᒃᑐᖃᔪᓚᐅᖅᑑᒐᓗᐃᑦ. ᑕᐃᑲᓂ ᑐᒃᑐᓄᑦ ᑕᒪᓐᓇ ᐊᑲᐅᙱᑦᑐᖅ ᐅᑭᐅᒃᑯᑦ ᐊᑉᕈᑎᒋᔭᐅᕙᒃᑐᖅ. ᐄ, ᑕᒪᓐᓇ ᐊᑲᐅᙱᓐᓂᖓ ᓇᓗᓇᙱᓕᖅᑐᖅ ᐃᓄᐃᑦ ᐊᑐᒑᑦ, ᓄᓇᒃᑰᕈᑎᑦ ᐊᑐᒑᑦ, ᑕᒪᓐᓇ ᐊᑉᕈᑦ ᐅᒃᑯᐃᓐᓈᑐᐊᕐᒪᑦ. ᐊᑐᓕᖅᖢᒍ ᒪᖃᐃᑉᐸᓕᖅᑐᑦ ᓯᑭᑑᒃᑯᑦ ᓄᓇᒃᑰᕈᑎᒃᑯᑦ ᐊᑐᖅᖢᒋᓪᓘᓃᑦ. ᑐᒃᑐᓂᒃ, ᐄ, ᑐᒃᑐᓕᕆᔪᑦ ᑖᕙᓂ ᓄᓇᒋᔭᑉᑎᓐᓂ ᐊᑉᕈᑎᒃᑯᑦ, ᓄᓇᒃᑰᕈᑎᒃᑯᑦ ᑐᒃᑐᓕᕆᕙᓕᖅᑐᑦ. ᑖᒃᑯᐊᓗ ᓄᓇᒃᑰᕈᑎᒃᑯᑦ ᒪᖃᐃᑦᑐᑦ ᐊᒥᕐᓚᕌᖅᐸᓕᖅᖢᑎᒃ, Yellowknife-ᒥ ᓇᓗᓇᙱᒥᐊᖅᑐᖅ ᓄᓇᒃᑰᕈᑎᑦ ᐊᐅᓪᓚᖅᑎᖅᑐᑦ ᑐᒃᑐᓕᐊᕐᓂᐊᕋᒥ ᐊᑉᕈᑦ ᑕᒪᓐᓇ ᐅᑭᐅᒃᑯᑦ ᐊᑉᕈᑕᐅᕙᒃᑐᑦ ᐊᑐᕐᓗᒍ. ᑖ ᐅᖃᐅᓯᖃᕋᓗᐊᖅᑐᒍᑦ ᐅᔭᕋᒃᑕᕆᐊᓂᒃ, ᑭᓯᐊᓂ ᐃᒪᓐᓇ ᐃᓱᒪᔪᖓ ᑕᐃᒃᑯᐊ ᒪᖃᐃᑎᑦ ᓄᓇᒃᑰᕈᑎᓂᒃ ᐊᑐᖅᖢᑎᒃ, ᑕᐃᒪ ᑖᒃᑯᐊᑉᑕᐅᖅ ᐱᔾᔪᑎᒋᔭᒃᑲ, ᐱᔾᔪᑎᒋᓱᒋᔭᒃᑲ. ᐊᑏ ᐅᖄᓚᙱᓚᐅᕆᑦᓯ ᑐᓵᔩᑦ ᑭᖑᕙᓗᐊᖅᑕᕐᒪᑕ ᑐᑭᓯᓐᓇᕈᖕᓂᐊᖅᓯᒪᑦᑕᕐᒪᑕ. Cam, Earl ᑭᐅᓂᐊᕐᒪᖔᕐᓂᒃ ᖃᐅᔨᒪᙱᒃᑲᓗᐊᖅᑐᖓ ᐊᐱᕆᓱᐊᖅᑐᖓ Cam. ᐱᔪᖕᓇᕐᓂᕈᕕᑦ ᐅᑯᐊ ᑐᑭᓯᓐᓇᖅᑎᒋᔭᒃᑭᑦ. ᑭᕙᓪᓕᕐᒥ ᑖᒃᑯᐊ ᐃᓱᒪᔪᑦ, ᑐᒃᑐᓂᒃ ᒪᓕᒡᓗᓂ ᑕᒪᓐᓇ ᒥᐊᓂᖅᓯᕕᐅᓂᐊᖅᑐᖅ, ᑕᒪᓐᓇ ᐊᑲᐅᕙ ᑭᕙᓪᓕᕐᒥᐅᑦ ᐊᑐᕈᒪᔮᑦ. ᐄ, ᖃᒪᓂᕐᔪᐊᕐᒥᐅᑦ ᑐᒃᑐᑦ ᑖᒃᑯᐊ ᐱᔾᔪᑎᒋᔾᔪᒋᑦ ᑐᒃᑐᑦ, ᑐᒃᑐᒋᐊᖅᐸᒃᑲᒥ ᐃᓛ ᑖᒃᑯᐊ ᖃᒪᓂᕐᔪᐊᕐᒥᐅᑦ, ᖃᐅᔨᒪᔭᑐᖃᐃ ᐃᓄᐃᑦ ᐊᒻᒪ ᕿᒥᐅᓯᖅᓯᒪᔪᑦ ᑐᒃᑐᑦ ᑖᒃᑯᐊ ᖃᐅᔨᒪᔭᕗᑦ ᓇᓗᓇᐃᑉᐸᒃᑐᖅ, ᐊᒥᕐᓚᕐᔪᐃᑦ ᓇᓂᓯᐅᓕᕐᒪᖔᑕ ᑐᒃᑐᑦ, ᑖᒃᑯᐊ ᑐᒃᑐᑦ ᐊᒥᓲᓗᐊᕐᓗᑎᒃ ᓄᓇ ᒪᓕᒡᓗᓂ ᒥᐊᓂᖅᓯᕕᐅᓇᔭᖅᐸ ᖃᓄᖅ ᐃᓱᒪᒋᕕᐅᒡᓕ ᑕᒪᓐᓇ ᐊᑐᕈᒪᔭᖓᑦ. ᑕᐃᒪᐃᑦᑐᖅ, ᑕᐃᒪᐃᑦᑐᖅ. ᐄ, ᑖᒃᑯᐊ ᐅᕙᒻᓂᒃ ᑐᓴᕈᐊᖅᐱᑦ ᑕᒪᓐᓇ ᓄᓇᒥᐊᓂᖅᓯᕕᑦᑐᖅᑐᓂᒃ ᒪᓕᑲᖅᑕᖅᑑᓗᓂ? ᐄ. ᐃᓛ, ᐅᖃᐅᓯᕆᔭᕆᐊᖃᙱᒥᐊᕋᓗᐊᖅᑰᒃᑲᕗᑦ ᐃᓛ ᐊᐱᕆᔭᐅᓂᐊᖅᑐᑎᑦ ᑕᐃᒪᐃᑦᑐᒥᒃ ᑐᓴᕈᒪᔭᒻᓂᒃᑭᐅᒐᕕᑦ, ᖁᔭᓐᓇᒦᒃ. ᐄ, ᑖᒃᑯᐊ ᐅᖃᐅᓯᕆᓚᐅᒃᑲᑎᑦ ᑕᐃᒪᐃᑦᑑᑎᔾᔪᒋᑦ ᐊᓯᐊᓂᒃ ᐅᖃᐅᓯᖅᑳᕆᔭᕈᑉᑕ ᓄᕐᕆᕖᑦ ᒥᒃᓵᓄᑦ ᓄᓇᒥᒃ ᐊᒻᒪ ᓄᕐᕋᓖᑦ ᐊᑐᖅᐸᒃᑕᖓᑦ ᓄᓇ ᐃᖏᕐᕋᑎᔾᔪᒋᑦ, ᐅᖃᐅᓯᕆᔭᕗᑦ ᑖᒻᓇ ᐃᓚᖓᓂ ᖃᐅᔨᒪᒐᓗᐊᖅᑐᖓ ᖃᓄᐃᑦᑑᓂᐊᕐᒪᖔᑦ, ᐅᓇ ᐊᑕᐅᓯᖅ ᐃᒃᓯᕙᐅᑖᖅ ᓇᐃᑦᑑᒐᓗᐊᖅ Kim ᐃᒪᓐᓇ ᐅᖃᕐᒪᑦ, ᐅᖃᕆᐊᓵᖅᑎᔾᔪᒍ ᕿᖓᐅᑦ ᑐᒃᑐᖁᑕᐃᓂᒃ ᐅᖃᐅᓯᖃᓚᐅᖅᑐᖅ, ᑐᒃᑐᒋᐊᖅᑐᓚᐅᔾᔪᐊᓗᐊᖅ ᑖᕙᓂ ᑐᒃᑐᑦ ᓄᖑᔫᔭᕐᒪᑕ. ᐄ, ᐃᓚᖏᓪᓘᓐᓃᑦ ᓄᕐᕋᓕᐅᕐᕖᑦ ᐅᐊᑕᐅᙱᒃᑲᓗᐊᖅᑎᔾᔪᒋᑦ, ᐅᕐᓂᒐᐅᑦᑕᙱᒃᑲᓗᐊᖅᑎᔾᔪᒋᑦ, ᑐᒃᑐᑦ ᓄᖑᑉᐸᓕᐊᖏᓐᓇᕐᒪᑕ. Could I ask for clarification of your last comment? Bruno, you broke up a little bit. I didn't quite catch it. ᓱᓇᒥᒃ ᐅᖃᓚᐅᖅᐱᑦ? ᐱᓕᕆᔪᖃᓚᐅᖅᐸ ᑕᐃᑲᓂ ᑐᒃᑐᑦ ᓄᖑᑉᐸᓕᐊᑎᔾᔪᒋᑦ ᕿᑎᕐᒥᐅᓂ? ᐃᓛ ᐅᖃᓚᐅᖅᑰᖅᑐᑎᑦ ᑕᐃᒪᓐᓇ, ᑖᒃᑯᐊ ᑐᒃᑐᑦ ᐊᔾᔭᒌᙱᑦᑐᒃ ᓄᖑᑉᐸᓕᐊᓂᕋᖅᑕᓚᐅᕋᖕᓂ. ᐄ, ᑖᒃᑯᐊ ᑕᐃᒪᐃᒻᒪᖔᑕ ᐊᐱᕆᓯᓐᓇᕆᒃᑭᑦ. ᐃᓛ ᐅᓇ ᑐᑭᓯᖁᔭᕋ Kim. ᑖᒃᑯᐊ ᓄᕐᕆᕖᑦ ᐊᑐᖅᑑᔭᙱᓕᖅᑑᒐᓗᐃᑦ ᓇᓂᓯᕝᕕᐅᒃᐸᑕ ᓂᖏᖅᑐᒐᐅᓗᑎᒡᓗ ᐅᔭᕋᒃᑕᕆᐊᓄᑦ ᖃᓄᐃᓐᓇᔭᖅᐸ, ᑐᒃᑐᖃᙱᑦᑑᔭᕋᓗᐊᖅᑎᔾᔪᒍ ᓇᔪᖅᑕᔪᔭᐃᑦ. ᐄ, ᑐᑭᓯᔭᒋᑦ ᐅᖃᐅᓯᑎᑦ, ᑐᑭᓯᔭᒃᑲ ᑕᐃᒪᐃᑦᑑᒻᒪᑕ. ᑐᒃᑐᑦ ᓄᖑᑉᐸᓕᐊᔪᑦ 99%-ᒥᒃ ᓄᖑᓯᒪᔪᑦ, ᐃᓛ ᐅᔾᔨᖅᑕᐅᕆᐊᖃᖅᑐᒍᑦ, ᑖᒃᑯᐊ ᐊᕙᑕᐃᑦ ᐱᔾᔪᑕᐅᙱᑦᑐᑦ, ᐅᔭᕋᒃᑕᕆᐊᖏᓐᓇᐃᑦ ᐱᔾᔪᑕᐅᙱᑦᑐᑦ, ᐅᑯᐊᖑᔪᑦ ᐊᒥᓲᔪᑦ. ᐃᒻᒪᖄ ᑕᒪᓐᓇ ᐊᑐᖅᐸᒃᑕᖓᑦ ᖃᓄᐃᑦᑑᒻᒪᖔᑦ ᑐᒃᑐᑦ ᓄᖑᑉᐸᓕᐊᓂᖓᑦ. I'll just take a moment to introduce to folks ᑖᒃᑯᐊ ᐅᑯᐊᖑᔪᑦ James ᐃᑦᑐᓗᒃ ᓈᓚᖃᑕᐅᔪᖅ ᑐᙵᕕᒃᑯᓐᓂ ᓈᓚᒋᐊᖅᑐᖅᑕᖅᑐᖅ. James ᓱᓕ ᒪᖃᐃᖃᑎᒋᔭᕆᐊᖃᕆᒻᒪᑦ, ᐅᒥᖕᒪᖅᓯᐅᕆᐊᖃᖅᑐᒍᑦ ᓱᓕ. ᑭᑐᓂᒃᑯᑦ ᐊᐱᕆᓂᐊᖅ Kim-ᒧᑦ. Earl. ᖃᒪᓂᕆᔪᒃ ᑐᒃᑐᓕᕆᔨᖏᑦ ᑭᐅᙱᑕᐃᓐᓇᖅᑐᑎᑦ. ᑖᒃᑯᐊ ᐊᑉᕈᑎᓄᑯᐊ ᐅᑭᐅᒃᑯᑦ ᐊᑐᒐᐅᕙᒃᑐᑦ ᐃᖢᐃᑦᑑᔪᑦ. ᐅᔭᕋᒃᑕᕆᐊᓄᑦ ᐊᑐᒐᐅᓱᒃᑐᑦ. ᐄ, ᑖᒻᓇ ᐊᐱᖁᑎᒋᖕᒪᖔᖅ, ᑐᑭᓯᑦᓯᐊᙱᓚᐅᕋᒪ ᑖᒃᑯᐊ ᐅᑭᐅᒃᑯᑦ ᐊᑉᕈᑕᐅᕙᒃᑐᑦ ᐅᔭᕋᒃᑕᕆᐊᓄᓕᐊᖅᑐᑦ. ᐄ, ᑖᒃᑯᐊ ᐊᑉᕈᑎᓂᓛᒃ ᐅᑭᐅᒃᑯᑦ ᐊᑐᒐᐅᕙᒃᑐᑦ ᒥᐊᓂᕆᔭᐅᙱᒻᒪᑕᓘᓐᓃᑦ, ᐄ, ᖃᓄᖅ ᐆᒪᔪᓕᕆᔨᓄᑦ ᖃᐅᔨᓴᒐᐅᙱᑦᑐᓪᓘᓐᓃᑦ, ᐄ, ᐃᖢᐃᓯᓐᓇᕆᐊᓕᒃ, ᐊᑲᐅᓯᓐᓇᕆᐊᓕᒃ ᑖᒻᓇᑦᑐᒃ, ᐅᑭᐅᒃᑯᑦ ᐊᑉᕈᑎᑦ ᐊᑐᒐᐅᕙᒃᑐᑦ, ᑭᓯᐊᓂ ᑕᒪᓐᓇ Yellowknife-ᒥᐅᑕᐅᓚᐅᖅᑎᔪᖓ ᑕᒪᓐᓇ ᐊᐱᖁᑕᐅᕙᓚᐅᖅᑐᑦ ᒪᖃᐃᑦᓱᓚᐅᕐᒪᑕ ᐊᑉᕈᑎᒥᒃ ᐊᑐᖅᖢᑎᒃ. ᐊᒻᒪ ᑖᑉᑯᐊ ᑕᐃᒪᐃᑦᑑᔪᑦ ᐅᔭᕋᒃᑕᕆᐊᖓᔪᑦ ᑕᐃᑲᓂ ᓄᓇᑦᓯᐊᕐᒥ. ᐃᓛ, ᐅᑭᐅᒃᑯᑦ ᑖᑉᑯᐊ ᐊᑉᕈᑎᒃ ᓴᖅᑭᑎᑕᐅᕙᖕᒪᑕ ᐊᒻᒪ ᑐᒃᑐᖃᖅᐸᒃᖢᓂ ᐅᑭᐅᒃᑯᑦ ᑖᕙᓂ ᐊᑉᕈᑎᓄᑦ ᖃᓂᑦᑐᓂᒃ. ᐃᓛ ᐊᐅᔭᒃᑯᓪᓕ ᐊᑉᕈᑎᑕᖃᙱᑎᔾᔪᒍᑦ ᑕᒪᒃᑯᐊ ᐊᐅᔭᒃᑯᓪᓘᓐᓃᑦ ᑐᒃᑐᑦ ᓄᖑᑦᑑᔭᖅᑐᑦ, ᐊᐅᔭᕈᐊᓗᐊᖅᑎᔾᔪᒍᑦ ᐊᑉᕈᑎᑕᖃᙱᒃᑲᓗᐊᖅᑎᔾᔪᒍᑦ ᑖᑉᑯᐊᓘᓐᓃᑦ ᑐᒃᑐᑦ ᕿᒥᐅᓯᖅᑎᑕᐅᓯᒪᔪᑦ, ᖃᐅᔨᓴᒐᐅᔭᕌᓗᒻᒥ ᑐᒃᑐᑦ ᓄᖑᑉᐸᓕᐊᑐᐃᓐᓇᖅᑑᔭᖅᑐᑦ. Thank you, King. I'm glad we're gonna appear in court for us to state that. Thank you. ᐃᑲᔪᕐᓂᐊᕋᑉᑎᒍ ᑖᒃᑯᒪ ᓵᓄᑦ, ᐅᖃᐅᒪᑐᐃᓐᓇᖅᑐᖓ ᖁᔭᓐᓇᒦᒃ. You broke up on that one, but I didn't catch it. You did a good job, thank you. Thank you, David. It's Warren from the Kivalliq Wildlife Board. David, Kim, Warren ᑭᕙᓪᓕᕐᒥ ᐆᒪᔪᓕᕆᔨᒃᑯᑦ, ᐱᓕᕆᔪᖓ KIA-ᒃᑯᑦ ᑖᒃᑯᐊ ᖃᐅᔨᒪᔭᖏᑦ ᒪᓕᒡᓕᒍ ᐆᒥᖓ ᐊᐱᕆᓂᐊᖅᐸᒋᑦ, ᑭᓯᐊᓂ ᐅᖃᐅᒪᑐᐃᓐᓇᖅᑐᖓ KWE-ᒃᑯᑦ ᑖᒻᓇ ᓇᔪᖅᑕᖓ. ᑖᒃᑯᐊ ᓄᕐᕆᕕᐅᕙᒃᑐᑦ ᐃᓂᒋᕙᒃᑕᐃᓐᓂᒃ ᓄᓇᒥ, ᐱᓕᕆᕝᕕᖕᓂᒃ ᓴᖅᑭᖁᔭᙱᑦᑐᒍᑦ ᒫᓐᓇᐅᔪᖅ. ᑖᒃᑯᐊ ᒥᐊᓂᕆᑦ ᓄᓇ ᒥᐊᓂᖅᓯᓂᐊᖅᑐᑦ ᑐᒃᑐᓂᒃ, ᑕᐃᒪᐃᑦᑑᓗᒋᑦ ᒪᓕᑲᖅᑕᖅᑐᑦ ᑐᒃᑐᓂᒃ. ᑭᓯᐊᓂ ᑖᒻᓇ ᖃᐅᔨᒪᔭᕆᐊᖃᒃᑲᕗᑦ, ᑐᒃᑐᑦ ᓄᕐᕆᕕᒃ ᒥᐊᓂᕆᔭᐅᔭᕆᐊᖃᕐᓂᖏᑦ ᐅᔭᕋᒃᑕᕆᐊᓂᒃ. ᐄ, ᑕᒪᓐᓇ ᑐᑭᓯᓐᓇᖏᓐᓇᕐᓕᐊᖑᒐᓗᐊᖅ ᐊᓯᐊᓂᒃ ᐅᖃᓕᕋᒪ. ᐃᓛ ᑭᖑᓪᓕᕐᒥ Sorry, what now? Hey, well, let me respond to your comment. I think I'd like to make a response if I may, Mr. Chair. Yeah, let me think about it. Yeah, okay. For one, the mobile measures pertain primarily to ᑖᒃᑯᐊ ᑐᒃᑐᓂᒃ ᒥᐊᓂᕆᔭᐅᕝᕕᑦ ᐅᑯᓄᖓᑐᐊᖓᓗᐊᖅᑐᑦ ᐅᔭᕋᒃᑕᕆᐊᓄᑦ ᕿᓂᖅᐸᒃᑐᓄᑦ ᐅᔭᕋᒃᑕᕆᐊᖑᓂᖅᑐᓄᓪᓗ. ᑖᒻᓇ ᓄᓇᕗᒻᒥ ᐊᕙᑎᓕᕆᔨᒃᑯᑦ ᖃᐅᔨᓴᕐᓂᐊᖅᑕᖓᑦ ᖃᓄᖅ ᐱᒋᐊᕐᓂᐊᕐᒪᖓᑕ, ᓄᓇᕗᑦ ᐸᕐᓇᐃᔨᒃᑯᑦ ᐊᖅᓵᕐᓂᓗᙱᒃᑲᓗᐊᕌᓯ ᐊᕙᑎᓕᕆᔨᒃᑯᑦ ᑭᓯᐊᓂ ᑕᒪᓐᓇ ᑕᐃᒃᑰᓈᕈᓂ ᐱᓕᕆᔭᐅᔭᕆᐊᖃᕐᓂᐊᕐᒪᑦ. Far more extensively than simple exploration. ᐄ, ᑕᒪᒃᑯᐊ ᐅᔭᕋᒃᑕᕆᐊᖑᕙᒃᑐᑦ ᐃᓛ, ᕿᓂᒥᐊᙱᒻᒪᑕ ᐱᓕᕆᓪᓗᐊᕕᒃᖢᑎᒃ ᓇᓂᓯᓂᓗᒃᐸᖕᒪᑕ. ᓄᓇᒥᒡᓗ ᐊᑐᕈᒪᔪᑦ ᑕᑲᓄᖓ, ᓇᓂᓯᒎᒥᒃ ᕿᓂᖅᑕᒥᓐᓂᒃ. ᑕᐃᒪᐃᓐᓇᔭᖅᑐᖅ. ᐄ, ᑖᒻᓇ ᐅᔭᕋᒃᑕᕆᐊᖃᕿᓐᓇᔭᖅᑐᖅ ᖃᓄᖅ ᐊᖏᑎᒋᓇᔭᕐᒪᖔᑕ ᑕᒫᓂ ᕿᓂᕐᕕᐅᓚᐅᖅᑐᒥ ᓇᓂᓯᕝᕕᖕᒥᓐᓂ. Anything that goes beyond that would be in the NERD process. ᐄ, ᑖᒃᑯᐊ ᓄᓇ ᐊᖏᓗᐊᖅᑐᖅ, ᖃᐅᔨᓴᒐᐅᓂᐊᖅᑐᖅ, ᓄᓇᕗᒻᒥ ᐊᕙᑎᓕᕆᔨᓄᑦ ᑎᑭᓐᓇᔭᖅᑐᑦ. ᑖᒃᑯᐊᓗ ᐅᔭᕋᒃᑕᕆᐊᖑᓇᔭᖅᑐᑦ ᓇᓂᓯᓯᒪᔪᑦ, ᓴᕕᒃᓴᓂᒃ ᓇᓂᓯᓯᒪᔪᑦ ᑕᒪᓐᓇ, ᓇᓂᓯᓇᓵᖅᑐᔫᓕᕐᒪᑕ ᓄᓇᑦᓯᐊᕐᒥ ᑭᕙᓪᓕᕐᒥᓗ. Thanks, Kim. I wasn't trying to paint it like you wanted lots of mines in the Kattegat. ᐄ, ᑖᒻᓇ ᐱᔪᒪᔭᕐᓂᒃ ᖃᐅᔨᒪᒐᓗᐊᖅᑐᖓ. ᐅᔭᕋᒃᑕᕆᐊᓪᓗ ᑕᒪᒃᑯᐊ ᕿᓂᖅᑐᓗ ᑕᐃᒪᐃᑉᐸᖕᒪᑕ. ᐃᓛ ᑭᐅᒋᖕᒪ ᑐᓴᕈᒪᔭᒻᓂᒃ ᑐᓴᖅᑐᖓ, ᑕᒪᒃᑯᐊ ᖃᐅᔨᒪᓂᑎᒃ ᒪᓕᒃᖢᒋᑦ ᐅᑯᐊ ᑐᒃᑐᓂᒃ ᒥᐊᓂᖅᓯᕕᐅᕙᒃᑐᑦ ᓄᓇ ᐃᖏᕐᕋᖃᑕᐅᔪᖅ ᑐᒃᑐᓂ. ᖃᓄᕈᓇ ᑐᑭᖃᕋᔭᖅᐸ ᑖᒃᑯᐊ ᐊᐱᖅᓱᖅᑎᓄᑦ ᓴᖑᓐᓂᐅᑕᐅᓕᖅᐸᑕ? ᑖᒃᑯᐊ ᐱᓕᕆᔪᒪᔪᓪᓗ ᓚᐃᓴᓂᒃ ᐊᓕᔭᔪᓂᒃ ᑐᓂᔭᐅᓂᒃ ᐊᔪᕋᔭᕐᒪᖔᑕ. ᐅᔭᕋᒃᑕᕆᐊᑦ ᓲᕈᒃᑯᐊ ᓄᓇᓕᕆᓗᐊᖅᑐᔫᕙᑦ, ᐱᑕᖃᙱᑦᑐᒥ ᓇᓂᓯᕕᐅᓯᒪᙱᑦᑐᒥᓘᓐᓃᑦ ᓲᖅ ᑮᓇᐅᔭᓂᒃ ᐊᑐᓗᐊᖅᖢᑎᒃ ᐃᑰᑕᓗᐊᖅᐸᑦ ᕿᓂᓗᐊᖅᐸᑦ. ᖃᐅᔨᒪᔪᑦ ᐃᓚᖏᑦ ᐆᒃᑐᖅᐸᒃᑑᒐᓗᐃᑦ ᓄᓇᕗᒻᒥ ᐊᕙᑎᓕᕆᔨᒃᑯᑦ, ᐊᖏᙱᓯᓐᓇᕆᐊᖃᖅᑕᐃᑦ ᖃᐅᔨᒪᔫᒐᓗᐃᑦ. ᐄ, ᐊᖏᖃᑎᒌᔭᒋᑦ ᐅᕘᓇ. ᑖᒃᑯᐊ ᓄᓇᒥᒃ ᐊᑐᕈᒪᔪᑦ, ᓚᐃᓴᒥᒡᓘᓐᓃᑦ ᑐᓂᔭᐅᙱᓯᓐᓇᕆᐊᖃᖅᑐᔪᒋᑦ, ᑕᐃᒪᐃᑦᑑᒐᓗᐊᖅᑐᔪᒋᑦ, ᓄᓇᒥ ᓲᕈᒃᑯᐊ ᕿᓂᕈᒪᓗᐊᖅᑐᔫᕙᑦ, ᓴᕙᕝᕕᒋᓂᐊᒃᑲᒥᓐᓂᒃ, gold-ᓂᒃ ᐅᔭᕋᒃᑕᕆᐊᑦ ᑕᒪᒃᑯᐊᓘᓐᓃᑦ, ᐃᒐᓛᖑᔪᑦ ᐅᔭᕋᐃᑦ, ᐅᑭᐅᒃᑯᑦ ᐅᐱᕐᖓᒃᓵᒃᑯᓪᓗ. ᑖᒃᑯᐊ ᕿᓂᕐᕕᒋᕙᒃᑕᖏᑦ ᐅᔾᔨᕐᓇᖅᑐᒃᑯᑦ ᒥᐅᓂᕆᔭᐅᕋᓗᐊᖅᑐᔪᒋᑦ ᓄᓇᑦ. ᑖᒻᓇ ᐆᒃᑑᑎᕆᔭᕋ ᐃᒃᑳᑎ 30 kilometers-ᓂᒃ ᐊᖏᑎᒋᔪᖅ. ᐊᒻᒪᓗᒃᑑᒐᓗᐊᖅ ᑐᒃᑐᑦ ᑕᒪᐅᖓ ᐃᓗᐊᓄᑦ ᑎᑭᑦᓴᕌᖓᑕ. ᑕᒪᓐᓇ ᒥᐊᓂᖅᓯᕝᕕᐅᔪᖅ ᐅᔾᔨᕐᓇᕐᒪᑦ. ᑖᒃᑯᐊ ᒪᓕᒐᕐᓂᒃ ᐋᖅᑭᒃᓱᐃᕙᒃᑐᑦ ᑭᕙᓪᓕᕐᒥ ᐆᒪᔪᑦ, ᑎᒥᐅᔪᑦ ᐃᓄᐃᑦ ᑲᑐᔾᔨᖃᑎᒌᑦ ᑭᕙᓪᓕᕐᒥ ᑕᒪᓐᓇ ᐊᑐᓗᐊᕐᒪᔪᖅ. ᐊᑐᐃᓐᓇᖅᖢᒍᓗ ᑖᒃᑯᐊ ᖃᓄᐃᑦᑑᓂᐊᕐᒪᖔᑕ ᐃᓛ ᐅᑯᐊ ᑐᒃᑐᓂᒃ ᒥᐊᓂᖅᓯᔨᐅᔪᑦ ᓄᓇ ᐅᐊᔪᖅ ᒪᓕᒡᓗᓂ ᒥᐊᓂᖅᓯᕝᕕᐅᖏᓐᓇᕐᓗᓂ ᑐᒃᑐᓂᒃ. ᑕᐃᒪᐃᑦᑑᓇᔭᖅᐸᑦ, ᐄ, ᓈᒻᒪᒃᑑᔭᖅᑑᒐᓗᐊᖅ ᑭᓯᐊᓂ ᐱᔭᕆᐊᑐᓇᔭᕐᒥᔪᖅ. ᐃᓛ ᑕᒪᓐᓇ ᐊᔪᙱᓐᓇᔭᐅᖅᑰᖅᑐᖅ. ᐱᓕᕆᕝᕕᖕᓂᒡᓗ ᕿᓂᖅᑎᐅᕙᒃᑐᑦ ᑕᒪᓐᓇ ᐊᑐᕈᒪᙱᑕᕋᓗᐊᖓᑦ. ᐄ, ᑖᒃᑯᐊ ᐱᓕᕆᕝᕕᐅᓇᔭᖅᑐᓄᑦ ᕿᓂᖅᑐᓄᑦ ᑕᒪᓐᓇ ᐱᐅᒋᙱᑖᑦ. Thanks, Kim. Mitch has a question or two, and then we're gonna take a break. I've got a few Mitch, ᑖᒻᓇ ᐊᐱᖅᓱᕐᓂᐊᖅ. After we take a break, we're gonna ᓄᖅᑲᖓᓚᐅᕐᓂᐊᖅᑕ. Mike ᐅᖃᕆᐊᖃᕐᓂᐊᖅᑐᖅ ᑕᐃᒪ ᐊᐱᖅᑯᑎᑦ ᓴᖅᑭᓂᖅᐸᑕ ᐊᖃᒍᓘᓐᓃᑦ ᐅᖓᑖᒍᓘᓐᓃᑦ ᐅᖃᓗᒃᑑᓗᐊᖅᐱᑕ ᐃᓕᓐᓄᖃᐅᔪᒃᑲᓐᓂᕈᐊᕈᑉᑕ. ᐄ, ᐅᓐᓄᒃᑯᐃᓐᓇᖅ ᐊᑐᐃᓐᓇᐅᓇᔭᖅᑐᖓ. ᐄ, ᐅᓐᓄᒃᑯᑦ, ᐅᕙᓂ ᑲᑎᒪᑎᔾᔪᑕ ᐃᓛ ᐊᒥᓱᓂᒃ ᐅᖃᐅᓯᖃᕋᑉᑕ. Okay, yeah, thanks very much for the presentation. ᐄ, ᑖᒻᓇ ᐅᖃᐅᓯᕆᔭᐃᑦ ᖁᔭᓐᓇᒦᒃ Kim. ᐅᖃᐅᓯᕆᔭᑎᑦ ᓈᓚᒃᑲᕗᑦ ᐃᓚᖏᑦ ᐅᔾᔨᕐᓇᖅᑐᑦ. ᐄ, ᑐᐊᕕᕐᓗᖓ, ᐅᖃᕈᐊᓗᐊᖅᑐᖓ ᐅᖃᖅᑎᔾᔪᖓ ᓄᖅᑲᐃᑦᑕᕐᓂᐊᖅᐸᕐᒪ ᐊᐱᕆᓱᐊᕐᓂᕈᕕᑦ. ᐃᓚᖏᑦ ᑖᒃᑯᐊ ᐃᓱᒫᓗᒍᑎᒋᔭᕗᑦ ᐅᑯᐊᖑᒻᒪᑕ. ᑖᒃᑯᐊ ᐅᐊᔪᑦ ᑐᒃᑐᓂᒃ ᒪᓕᒃᑐᑦ, ᑐᒃᑐᓂᒃ ᒥᐊᓂᖅᓯᔾᔪᑕᐅᓂᐊᖅᑐᑦ ᐊᑐᕐᓂᖃᖅᑑᔮᖅᑑᒐᓗᐃᑦ. ᐃᓛ ᐅᕙᖓᐅᔪᖅ, ᒫᓐᓇᐅᔪᖅ, ᐃᓱᒪᑎᔾᔪᖓ ᑕᒪᓐᓇᓕ ᐊᑐᕈᒪᓇᔭᙱᑕᕋ ᑕᒪᔭᕈᒋᔭᕋ. ᑖᒃᑯᐊ ᑕᐃᒪᐃᓐᓂᖏᑦ, ᓇᓗᓇᐃᓐᓂᖏᑦ ᑕᐃᒪᐃᑎᔾᔪᒋᑦ ᑕᒪᓐᓇ, ᐊᑲᐅᓇᔭᕐᒪᖔᑦ ᖃᐅᔨᒪᙱᑦᑐᖓ. ᐃᓛ ᑖᒻᓇ ᐊᑕᐅᓯᖅ ᐃᓱᒫᓗᒍᑎᒋᔭᕋ. ᑕᒪᒃᑯᐊ ᐊᑐᕐᓂᐊᒃᑲᑎᑦ ᓄᕐᕆᕕᖕᓂ, ᐊᑐᕐᓂᐊᒃᑲᕗᑦ ᐋᖅᑭᒃᑲᕗᑦ ᓈᒻᒪᒋᐊᓖᑦ, ᐆᒃᑐᕋᐅᑎᒥᐊᖑᙱᓪᓗᒋᑦ. A couple of really just quick comments. ᐅᓇᓗ, on the 3-week dependency. ᑖᒃᑯᐊ ᓴᓇᑦᑕᐃᓕᑦ ᐱᖓᓱᑦ ᐅᖃᐅᓯᕆᔭᑎᑦ ᓄᕐᕋᐃᑦ ᐊᓂᓯᒪᓚᒃᑎᔾᔪᒋᑦ ᓴᓇᑦᑕᐃᓕᑦ ᐱᖓᓱᑦ ᑖᒃᑯᐊ ᐅᔾᔨᕐᓇᓗᐊᔪᖕᒪᑕᒎᖅ ᑐᒃᑐᑦ ᑖᒃᑯᐊ ᐃᓛ ᓄᕐᕋᐃᑦ ᐱᒡᒍᐃᔾᔪᑎᒃ ᐱᕈᖅᐸᓪᓕᐊᓂᖏᑦ, ᓂᕆᓃᓪᓗ ᐊᒫᒪᖕᓂᖏᑦ ᐊᓈᓇᒥᖕᓂᒃ ᑐᒃᑐᓂᒃ. ᐃᓛ ᐅᓇ ᐅᔾᔨᕆᔭᕋ ᐃᒪᐃᑦᑑᔪᖅ, ᐅᖃᐅᓯᕆᒃᑲᓐᓂᖅᑑᓗᐊᖅᑰᒃᑲᕗᑦ ᑖᒃᑯᐊ ᐅᑭᐅᑦ 10 ᐅᖃᐅᓯᕆᔭᑎᑦ ᓱᓇᐅᒻᒪᖔᑕ ᑐᑭᓯᙱᑕᒃᑲ ᐅᖃᐅᓯᕆᔭᕆᐊᖃᒃᑲᕗᑦ ᑕᒪᒃᑯᐊ ᑎᒥᐅᔪᑦ ᐅᖃᖃᑎᒋᓗᒋᑦ, ᐅᑭᐅᑉ ᑕᖅᑭᖏᑦ ᒪᓕᒡᓗᒋᑦ ᑕᒪᓐᓇ ᐃᖏᕐᕋᓂᒋᕙᒃᑕᖓ ᑐᒃᑐᐃᑦ, ᑭᑐᑦᑭᐊᖅ ᐊᓯᖏᓐᓂᒃ ᐃᖅᑲᖃᕐᓗᑎᒃ ᐅᖃᐅᓯᖃᖅᑑᓗᐊᕋᔭᕐᓇᕐᓕᐊᑦ. ᐃᓛ ᐅᓇ ᐊᑕᐅᓯᖅ ᒪᕐᓗᒃ ᑖᒃᑯᐊ ᐃᓱᒫᓗᒍᑎᒋᔭᒃᑲ ᐅᖃᕐᓂᐊᖅᐸᒃᑲ. ᐃᓛ ᑐᑭᓯᓂᓗᒃᑐᖓ ᑖᒃᑯᓂᖓ ᐅᕙᒻᓂᒃ ᑐᑭᓯᑎᑦᓯᓇᔭᖅᑐᓂᒃ ᐊᐱᖅᓱᖅᐸᒋᑦ ᑭᓯᐊᓂ ᐃᓱᒪᔪᖓ. ᑖᒻᓇ ᑐᒃᑐᓂᒃ ᒪᓕᒃᑐᖅ ᓄᓇ ᒥᐊᓂᖅᓯᕝᕕᐅᓂᐊᖅᑐᖅ ᑐᒃᑐᓂᒃ ᑖᒻᓇ ᐊᑭᑐᓇᔭᖅᑐᖅ. ᑖᒃᑯᐊ ᐱᓕᕆᖃᑎᒋᔭᕗᑦ ᑐᑭᓯᓯᒪᔭᕆᐊᖃᖅᖢᑎᒡᓗ. ᖃᓄᐃᑦᑑᒻᒪᖔᑕ ᐊᑭᑐᓂᖏᑦ ᑖᒃᑯᐊ ᒥᐊᓂᕆᓂᐊᕐᓗᒋᑦ. ᐃᒻᒪᖄ ᐊᑭᑐᓗᐊᕋᔭᖅᑐᖅ ᑕᒪᓐᓇ ᐊᑲᐅᒐᓗᐊᖅᐸᖃ. ᐃᓚᖓᓗ ᑖᒻᓇ ᐃᓱᒪᒋᔭᕋ ᐅᖃᖃᑎᖃᖅᑕᓚᐅᖅᑎᔾᔪᖓ ᓄᓇᓕᖕᓄᑦ ᐅᕐᓂᒍᑎᑦᑕᓚᐅᖅᑎᔾᔪᖓ. ᑖᒃᑯᐊᓗ ᓄᓇᓕᖕᓂᒃ ᐊᕕᒃᑐᖅᓯᒪᔪᓂᒃ ᓄᓇᕗᒻᒧᑦ ᐆᒪᔪᓕᕆᔭᓛᑦ ᐊᕕᒃᑐᖅᓯᒪᔪᑦ, ᑕᒪᓐᓇᓛᓐ ᓇᔪᒐᕋ ᑕᐃᒪᐃᑦᑐᓕᒃ. ᐃᓛ ᐊᓯᖓᓂᒃ ᐃᒻᒪᖄ ᐅᖃᖅᑑᓗᐊᕋᔭᕋᓗᐊᖅᑐᒍᑦ. ᑖᒃᑯᐊᓗ ᕿᒥᐅᓯᖅᑐᐃᓂᒃ, ᖃᖓᑕᔫᒃᑯᓗ ᑐᒃᑐᓂᒃ ᓈᓴᐃᑏᓃᑦ. ᑖᒃᑯᐊ ᓄᓇᓖᑦ, ᓄᓇᕗᑦ ᒐᕙᒪᖏᓐᓂᒃ. ᐅᑯᓂᖓᑎᓕᒃᖠᖅᑑᒐᓗᐃᓐᓂᕆᐅᒃᑐᑦ. ᐅᑯᓂᖓ ᑎᖕᒥᓲᓂᒃ ᐊᑐᖁᔨᑕᙱᓕᖅᑑᒐᓗᐃᑦ. ᑕᒪᒃᑯᐊ ᑎᖕᒥᓲᑦ ᓂᐱᖅᑯᑐᓗᐊᕐᒪᑕ. ᑕᒪᓐᓇᓗ ᐊᑲᐅᙱᓐᓇᔭᖅᑐᖅ ᑐᒃᑐᓂᒃ. ᖃᓄᑭᐊᖅ ᓈᓴᐃᒃᑲᓐᓂᖅᑑᓗᐊᓗᐊᖅᑐᒍᑦ ᓱᓇᒥᒃ ᐱᔾᔪᑕᖃᕐᓗᑕ ᓈᓚᒃᑲᕕᑦ, ᖁᔭᓐᓇᒦᒃ ᐃᓚᐅᖅᑐᑎᓪᓗ ᐅᖃᕋᕕᑦ. Jim, ᑭᐅᓂᐊᖅᐱᑦ? Leslie-ᒧᓕᐊ, Leslie ᐅᖃᕐᓂᐊᓕᕐᒪᑦ. Mitch, ᖁᔭᓐᓇᒦᒃ. ᑖᒃᑯᐊ ᐅᑯᐊᖑᔪᑦ. ᐃᓛ ᐅᓇ ᐊᑭᓗᖕᓂᖅᓴᐅᔪᑦ ᓄᓇᙳᐊᓕᕆᓂᖅ, ᓄᓇᙳᐊᖅᑎᑕᕋᒥᐊᑯᓗᒡᓗᒍ ᑕᒪᓐᓇ ᐊᑭᓗᖕᓂᖅᓴᐅᔫᒐᓗᐊᖅ. ᑭᓯᐊᓂ ᐃᒪᓐᓇ ᐃᓱᒪᔪᖓ ᐅᑯᐊ ᐊᑐᖁᒐᓗᐊᖅᖢᒋᑦ. ᐅᑯᐊ ᐊᑐᕐᓗᒋᑦ ᐅᔾᔨᖅᑐᕐᓗᒋᑦ ᑕᒪᒃᑯᐊ ᐅᔭᖅᑲᓂᒃ ᕿᓂᖅᑎᐅᕙᒃᑐᑦ. ᑖᒃᑯᐊ ᓄᓇᑦ ᐅᕐᓂᒃᑕᐃᓕᓇᔭᖅᑐᑦ ᓇᓗᓇᐃᖅᓯᒪᓇᔭᖅᐸᑕ, ᑕᐃᒪᐃᓕᖅᐸᑕᓗ ᐊᑭᑐᓗᐊᕋᔭᖅᑐᖅ ᖃᐅᔨᓴᖅᑐᓂᒃ ᐊᑐᒐᐅᙱᒃᑲᓗᐊᕐᒪᖔᑦ ᓄᓇ. ᑖᒃᑯᐊᓗ ᕿᒥᐅᓯᖅᑐᐃᓂᖅ ᐃᒪᐃᑦᑑᒻᒪᑕ. ᓈᒻᒪᒃᑐᖅ ᑖᒃᑯᐊ ᐊᑐᒃᑲᓯ ᕿᒥᐅᓯᖅᑐᐃᓂᖅ ᑐᒃᑐᑦ ᓇᓃᓕᕐᒪᖔᑕ. ᐊᑲᐅᔫᒐᓗᐊᖅ. ᐊᑏ ᑕᒪᓐᓇ ᐊᑐᕆᐊᒃᑲᓐᓂᕋᔭᕋᒥ ᕿᒥᐅᓯᖅᑐᐃᓐᓂᖅ. ᓄᓇᕗᑦ ᑲᕙᒪᐃᑦ ᐃᑲᔪᒐᐅᓗᑎᒃ ᑕᐃᒪᐃᑦᑐᒥᒃ ᐱᓕᕆᐊᖃᕋᔭᕐᒪᑕ ᑭᓯᐊᓂ ᐅᑯᓂᖓ ᐃᓱᒪᔪᒍᑦ. ᐊᓯᐊᒍᑦ ᓈᓴᐃᔫᓪᓗᐊᕋᓗᐊᖅᑐᒍᑦ ᑐᒃᑐᑦ ᖃᓄᖅ ᐆᓄᖅᑎᒋᓕᕐᒪᖔᑕ, ᓱᓇᓂ ᐊᑐᕋᔭᕐᒪᖔᑦᑕᐃᑦ ᖃᖃᖅᑐᒍᑦ ᕿᒥᐅᓯᖅᑐᐃᓂᖅ. ᐃᓄᐃᓪᓗ ᑐᒃᑐᓂᒃ ᒪᓕᑲᖅᑕᖅᐸᒃᑐᑦ ᒪᖃᐃᑎᐅᔪᖅ ᐅᖃᖅᑑᓗᐊᕋᔭᕐᓂᖅᐸᑕ, ᖃᓄᖅ ᐊᒥᕐᓚᐅᑎᒋᔪᓂᒃ ᑐᒃᑐᓂᒃ ᑕᑯᓚᐅᕐᒪᖔᖅᐱᑦ ᑕᐃᒪᐃᓯᓐᓇᕆᐊᖃᕋᔭᖅᑐᖅ. ᑖᒻᓇ ᑎᖕᒥᓲᒃᑯᑦ ᓈᓴᐃᓗᓂ. ᐃᒻᒪᖄ ᐊᑲᐅᙱᑦᑑᒐᓗᐊᖅ ᐊᑐᖅᑕᑲᓯ ᑖᒻᓇ ᑎᖕᒥᓲᒃᑯᑦ ᓈᓴᐃᓂᒃ ᐃᑭᐊᕈᓗᐊᕌᖓᑉᓯ ᑕᒪᓐᓇ ᐊᑲᐅᙱᑦᑑᒐᓗᐊᖅ. ᐃᒻᒪᖄ ᖁᑦᓯᖕᓂᖅᓴᐅᓗᓯ ᑕᒪᒃᑯᐊ ᐊᑐᕐᓗᒋᑦ ᐱᐅᓂᖅᓴᐅᓇᔭᖅᑑᒐᓗᐊᖅ ᑕᒪᓐᓇ ᐋᖅᑭᒃᐸᓪᓕᐊᔪᒐᓗᐊᖅ ᖁᑦᓯᒃᑑᓗᓂ ᑐᒃᑐᓂᒃ ᓈᓴᐃᓂᖅ. Thanks, Kim. Leslie? Hi, Kim. It's Leslie Wickland. Leslie ᖃᒪᓂᕐᔪᒃ ᑲᑎᒪᔨ ᑐᒃᑐᓕᕆᔪᑦ, ᐅᖃᐅᓯᕆᔭᑎᑦ ᑖᒃᑯᐊ ᐅᔾᔨᕐᓇᖅᑐᑦ ᖁᕕᐊᓇᑯᓂ ᑐᓴᓚᐅᕋᑉᑭᑦ. ᐊᓯᖏᓪᓗ ᖃᓄᖅ ᐱᓕᕆᐊᖅᓯᒐᔭᕐᒪᖔᑕ ᐃᓛ ᐅᓇ ᐃᖢᐃᒋᔭᕋ ᐅᖃᒃᑲᑦ. ᐄ, ᑖᒃᑯᐊ ᓄᕐᕆᕕᐅᔪᑦ, ᒥᐊᓂᕆᕕᐅᔪᑦ ᐊᑐᖅᑑᓗᐊᕈᒋᒐᓐᓂ. ᓄᕐᕆᕕᐅᔪᑦ ᑖᒃᑯᐊ ᓄᓇᑦ ᒥᐊᓂᕆᔭᐅᖃᙱᒥᐊᖅᑑᒐᓗᐃᑦ ᐅᓇ ᐅᖃᐅᓯᕆᑦᑕᑲᕗᑦ ᑐᒃᑐᓂᒃ ᒥᐊᓂᖅᓯᔨᐅᔪᖅ ᓄᓇ ᐅᐊᔪᖅ ᑐᒃᑐᓂᒃ ᒪᓕᒡᓗᓂ. ᐃᓛ ᑕᒪᓐᓇ ᐊᑲᐅᙱᓇᔭᖅᑐᖅ ᓄᓇ ᐊᑐᒐᐅᓗᐊᕐᒪᑕ ᓄᕐᕆᕖᓪᓗᓂ ᐃᓚᖏᑦ ᐊᑐᒐᐅᕙᒻᒪᑕ ᕿᓂᖅᑐᓄᑦ. ᑖᒃᑯᐊ ᓄᓇᕗᑦ ᑲᕙᒪᐃᑦ ᓄᓇᙳᐃᑦ ᑎᑎᖅᓯᒪᔪᑦ ᓇᓗᓇᐃᔭᖅᑐᑦ ᐃᕝᕕᓪᓗ ᓄᓇᙳᐊᑎᒃ ᐊᔾᔨᒌᙱᑑᔭᕐᒪᑕ. ᐄ, ᑖᒃᑯᐊ ᐅᔾᔨᕐᓇᖅᑐᑦ, ᐅᓗᕆᐊᓇᖅᑐᑦ, ᐃᓚᖏᑦ ᓄᕐᕆᕖᑦ, ᐃᓚᖏᓪᓗ ᐅᔾᔨᕐᓇᖅᑑᔭᙱᔾᔪᑎᒃ ᑕᐃᒪᐃᑦᑑᒻᒪᑕ ᖃᓄᕈᓇ ᐋᖅᑭᖕᓂᐊᓕᖅᐸ ᐃᒪᓐᓇ ᐅᖃᖅᑰᖅᑐᑎᑦ. ᑖᒃᑯᐊ ᑐᒃᑐᑦ ᐃᐱᕋᐃᓐᓇᒥᐊᓚᙱᒃᑲᓗᐊᖅᑲᕗᑦ ᒥᐊᓂᕆᓂᖅ. ᐃᓛ ᑖᒻᓇ ᐅᖃᐅᓯᕆᔭᕋ ᑕᑭᔫᓂᐊᙱᑦᑑᒐᓗᐊᖅ ᑖᒃᑯᐊᓗ ᑐᒃᑐᑦ ᐊᕙᑕᐃᑦ ᐱᓕᕆᕝᕖᑦ ᐊᐅᓚᓂᖏᑦ ᑕᐃᒪᐃᓐᓂᐊᕐᓂᖅᐸᑕ ᒥᐊᓂᖅᓯᕝᕖᑦ. ᖁᔭᓐᓇᒦᒃ Leslie. ᐄ, ᑖᒻᓇ ᐅᖃᐅᓯᕆᔪᓪᓗᐊᕋᓗᐊᒃᑲᕗᑦ ᓄᕐᕆᕕᖕᓂ ᓄᓇ ᐅᐊᔪᖅ ᑐᒃᑐᓂᒃ ᒥᐊᓂᖅᓯᔪᖅ ᑖᒃᑯᐊᓗ ᕿᓂᖅᑐᑦ ᐅᔭᕋᖕᓂᒃ ᐅᔭᕋᒃᑕᕆᐊᑦ ᖃᐅᔨᒪᔭᕆᐊᓖᑦ ᒪᓐᓇ ᒥᐊᓂᖅᓯᕕᐅᔪᖅ ᑐᒃᑐᓂᒃ ᑐᒃᑐᓗ ᐅᐊᓂᖏᑦ ᒥᐊᓂᕆᔭᐅᔭᕆᐊᓖᑦ ᑐᑭᓯᓯᒪᔭᕆᐊᓖᑦ ᑖᒃᑯᐊ ᐅᐱᖓᑳᒃᑯᑦ ᑐᒃᑐᑦ ᐅᐊᓪᓗᕆᓕᖅᑎᔾᔪᒋᑦ ᓄᕐᕆᐅᖅᑎᔾᔪᒋᑦ ᑖᒃᑯᐊ ᐃᓱᒪᒋᔭᐅᔭᕆᐊᖃᖅᖢᑎᒃ, ᓄᕐᕆᕖᑦ ᓄᕐᕋᐃᓗ ᒪᓕᑲᖅᑕᓕᕌᖓᒥᒃ ᐱᓱᓗᒃᑐᑦ. ᐃᓛ ᑕᒪᓐᓇ ᐊᑲᐅᔪᓄᑦ ᑎᑭᑕᐅᙱᓐᓇᕐᓂᐊᖅᑐᖅ ᖃᖓᑕᓲᓄᑦ, ᓂᐱᖅᑯᑐᔪᓄᑦ ᐅᕝᕙᓘᓐᓃᑦ ᕿᓂᖅᑐᓂᒃ ᐅᔭᕋᖕᓂᒃ. ᐄ, ᑕᒫᓂ ᐱᓕᕆᔪᖃᙱᒥᐊᕋᓗᐊᖅᑐᔪᒍᑦ ᑕᒪᒃᑯᐊ ᑐᒃᑐᑦ ᓄᖑᑉᐸᓪᓕᐊᔪᑐᐃᓐᓇᖅᑐᑦ. ᐄ, ᑖᒃᑯᐊ ᐱᐅᓂᖅᓴᐅᓇᔭᖅᑐᖅ ᐃᒻᒪᖄ ᐃᓱᒪᒋᙱᒥᐊᓕᕐᓗᒋᑦ ᑐᒃᑐᓕᕆᓂᖅ ᑕᒪᓐᓇ ᐱᑦᓴᐅᓂᖅᓴᐅᔪᔭᖅᑑᒐᓗᐊᖅ ᑭᓯᐊᓂ ᑕᐃᒪᓐᓇ ᐱᓂᐊᙱᑦᑐᒍᑦ. ᑖᒃᑯᐊ ᓄᓇᕗᒻᒥ ᐆᒪᔪᓚᒋᔭᕐᔪᐊᒃᑯᑦ ᑕᒪᓐᓇ ᖃᐅᔨᖅᓯᒪᔮᑦ ᑕᐃᒪᐃᑦᑐᖅ ᑐᓵᓚᐅᒃᑲᑦᑲ ᐅᖃᖅᑎᔾᔪᒋᑦ ᑲᖏᒪᑎᔾᔪᒋᑦ ᐃᓱᒪᒋᔭᒥᓐᓂᒃ. ᐃᓛ ᑕᒪᓐᓇ ᐋᖅᑭᒋᐊᖃᒃᑲᕗᑦ, ᓄᕐᕆᕝᕖᑦ ᐊᑐᒐᐅᓗᐊᕈᖕᓂᐊᕐᓗᑎᒃ ᐊᑲᐅᙱᑦᑐᑦ ᑕᕝᕗᖓ ᑎᑭᑕᐃᓚᐅᕐᓗᒋᑦ ᑕᐃᒪᐃᓕᕈᑉᑕ ᑭᓯᐊᓂ ᓱᓇᑕᖃᕐᖏᒥᐊᕋᓗᐊᖅᑎᔾᔪᒍ ᑐᒃᑐᑦ ᓱᓕ ᐃᓚᖏᑦ ᓄᖑᑉᐸᓕᐊᑐᐃᓐᓇᖅᑐᑦ. ᐃᓛ ᑖᓐᓇ ᐊᐱᖅᑯᑎᒋᙱᑕᕋ, ᐅᔭᕋᒃᑕᕆᐊᓂᒃ, ᖃᓄᖅ ᐅᔭᕋᒃᑕᕆᐊᓴᖅᑭᒻᒪᖔᑕ ᐊᐱᕆᔪᖓ. Warren-ᒧᑦ ᑖᓐᓇ ᑭᐅᔾᔪᑎᒋᓚᐅᖅᓯᒪᔭᑦ ᐅᔭᕋᒃᑕᕆᐊᖅ ᒥᑭᔫᒐᓗᐊᕐᓗᓂ ᓴᖅᑭᓐᓇᔭᖅᐸᑦ ᑕᐃᑲᓂ ᐱᓕᕆᓐᓂᖏᑦ ᐃᒪᐃᑦᑑᖕᒪᑕ. ᐊᒥᐊᓂᖅᓯᕕᐅᓇᔭᖅᑐᓂᒃ ᐅᔭᕋᒃᑕᕆᐊᓂᑦ. ᑕᒪᓐᓇ ᓴᖅᑭᑦᓴᕆᐊᖃᖅᑑᒐᓗᐊᖅ ᑕᕝᕙ ᐊᐱᖅᑯᑎᒋᒐᓗᐊᒐᕋ ᖃᓄᖅ ᐃᓱᒪᖕᒪᖔᖅᐱᑦ. ᐃᓛ ᑕᐃᒪᐃᙱᑦᑐᖅ ᐱᔪᒪᔭᑎᑦ ᑖᒃᑯᐊ ᐊᑲᐅᓇᔭᙱᑦᑐᖅ ᑖᒃᑯᐊ ᑐᒃᑐᖃᕐᓂᒃ ᑕᐃᒪᐃᑦᑑᖕᒪᑕ. ᐃᓛ ᐃᓱᒪᓕᐅᖃᑎᒋᙱᑕᒋᑦ ᑖᒃᑯᐊ ᖃᓄᐃᓐᓂᐊᕐᒪᖔᑕ ᐅᖃᐅᓯᕆᔭᒃᑲ ᐊᑐᕐᓗᒋᑦ. ᐊᑏ ᓄᖅᑲᓚᐅᓐᓈᕐᓂᐊᕋᑉᑕ ᑕᖃᐃᖅᓯᓚᐅᕐᓂᐊᕋᑉᑕ. 15 minute ᓄᖅᑲᖓᓚᐅᕐᓂᐊᖅᐳᒍᑦ. ᑐᓴᕈᐊᕐᓂᕈᑉᑎᒋᑦ ᓱᓕ ᐅᖃᓕᕐᕕᒋᔪᒪᕆᑉᑎᒋᑦ, ᐅᖃᖃᑎᒋᓚᐅᕋᑉᑎᒍ ᖁᔭᓐᓇᒦᒃ. You're most welcome. Yeah, best thing is please give me an email if that's morning as possible. Will do. Thanks again. ᓕᖅᑯᔭᐅᔪᑦ ᑖᒃᑯᐊ ᐊᒃᑐᐊᓂᖃᕐᒪᑕ ᑖᒃᑯᐊ ᑐᒃᑐᑦ ᐱᔾᔪᑎᒋᔾᔪᒋᑦ. ᑖᒃᑯᐊ ᐱᕈᖅᐸᓪᓕᐊᓄᔭᖅᐳᑦ, ᑖᒃᑯᐊ ᖃᓄᖅ ᐃᓐᓇᔭᕐᒪᖔᑕ ᐱᕙᓪᓕᐊᔪᖃᙱᓐᓂᖅᐸᑦ ᖃᒪᓂᕐᔪᐊᑉ ᑐᒃᑐᖏᓐᓂᒃ, ᑖᒃᑯᐊ ᐅᑭᐅᑦ 50 ᖃᑉᐱᐅᓂᐊᕐᓂᖏᓐᓂᒃ ᐱᕙᓪᓕᐊᓂᐊᕐᓂᖅᐸᑕ ᑖᒃᑯᐊ ᑐᒃᑐᑦ ᖃᑉᐱᐅᓂᐊᕐᓂᖏᓐᓂᒃ ᒥᒃᖠᓂᐊᖅᐸᑦ ᐅᕝᕙᓘᕝᕙ ᐊᒥᓱᙳᕐᓂᐊᖅᐸᑦ, ᑖᒃᑯᐊ ᑐᒃᑐᑦ ᐱᔾᔪᑎᒋᔾᔪᒋᑦ, ᑖᒻᓇ ᖃᐅᔨᒪᔭᐅᔫᒐᓗᐊᖅ, ᑖᒃᑯᐊᓗ ᖃᐅᔨᒪᒐᐅᔾᔪᑎᒃ ᐊᔾᔨᒌᒪᑕ Bluenose ᑖᒃᑯᐊ ᑐᒃᑐᖏᑦ ᖃᐅᔨᓴᖅᑕᐅᓚᐅᖅᑎᔾᔪᒋᑦ, ᖃᐅᔨᓴᖅᑕᐅᑎᔾᔪᒋᑦ Bathurst ᑐᒃᑐᖏᑦ. So as I mentioned in the presentation this morning, ᑖᒃᑯᐊ ᐅᑉᓛᖅ ᐅᖃᖅᑎᔾᔪᖓ. Industry ᑖᒃᑯᐊ ᐱᓕᕆᒡᕕᐅᔪᐃᑦ, commission's cumulative effects assessments on a regular basis. ᑖᒃᑯᐊ ᐊᓯᙳᕆᐊᕈᑎ ᑖᒃᑯᓂᖓ ᐱᕈᖅᐸᓪᓕᐊᔪᑦ, ᑖᒃᑯᐊ ᖃᐅᔨᓴᖅᑐᑦ, ᖃᐅᔨᓴᕋᑉᑕᓕ ᖃᐅᔨᒪᔾᔪᑎᒃᓴᑦᓯᐊᕐᓂᒃ ᑎᑎᖅᑲᓂᒃ. ᑖᒃᑯᐊ ᖃᐅᔨᒪᔾᔪᑎᒃᓴᐃᑦ ᖃᓄᖅ ᓯᕗᓂᕐᒥᒃ ᐊᑐᕋᔭᕐᒪᖔᑕ ᑖᒃᑯᐊ ᕿᒥᕐᕈᓚᐅᒐᓯ ᐅᑉᓛᖅ ᐅᖃᐅᓯᖃᖅᑎᔾᔪᖓ. ᐊᒻᒪᓗ ᐅᖃᐅᓯᕆᔭᐅᓚᐅᕐᒪᑕ Kim ᐅᖃᓚᐅᕐᒪᑦ ᓄᓇᕗᑦ ᐊᕙᑎᓕᕆᔨᒃᑯᓐᓄᑦ ᑲᑎᒪᔨᖏᓐᓄᑦ, ᐊᕙᑎᓕᕆᔩᑦ, ᑖᒻᓇ ᐅᖃᐅᓯᕆᐊᑉᑎᓐᓂᒃ ᐅᔾᔨᖅᑐᑦᓯᐊᔪᔪᒍᑦ, ᐊᒻᒪᓗ ᖃᐅᔨᒪᔾᔪᑎᒃᓴᑦᓯᐊᕐᓂᒃ ᑲᑎᖅᑯᐃᓪᓗᑕ ᓱᓕᔪᒥᒡᓗ ᕿᓂᖅᖢᑕ ᐱᔪᒐᑉᑕ ᑖᒃᑯᐊ ᐅᑭᐅᑦ ᐅᑉᓗᑦ ᐅᑭᐅᓂ ᑕᓪᓕᒪᑦ ᐊᒡᒐᐃᖑᓇᔭᖅᑐᓂ. ᑕᑯᙱᓐᓇᑉᑕ ᑖᒃᑯᐊ ᐊᒃᑐᐊᒐᐅᓇᔭᖅᑐᖅ ᐊᓯᙳᕆᐊᕈᑏᑦ ᑐᒃᑐᓄᑦ. ᑖᒃᑯᐊ ᐊᓯᙳᕆᐊᕈᑏᑦ ᐱᓕᖅᐸᑕ ᑕᕝᕙᓂ ᓄᓇᕗᑦ, ᑐᒃᑐᒃᑯᓂᖕᓂᒃ ᕿᒥᕐᕈᑕᐅᓇᔭᓂᖏᓐᓂᒃ ᐊᒻᒪᓗ ᓄᓇᕗᑦ ᐊᕙᑎᓕᕆᔨᒃᑯᑦ ᑲᑎᒪᑎᔾᔪᑎᒃ ᐊᒻᒪᓗ ᑭᐅᓪᓗᑕᐅᓚᐅᖅᑐᑦ ᐅᖃᐅᓯᕆᔭᐅᓚᐅᖅᑐᓪᓗ ᐊᒻᒪᓗ ᑭᖑᓪᓕᕐᒥ ᑲᑎᒪᕐᔪᐊᖅᑎᑦᓯᓐᓂᕐᒥ ᐃᓄᓕᒫᖅᓯᐅᒻᒥ ᖃᐅᔨᓇᓱᐊᕐᓇᕐᒧᑦ. ᑖᒃᑯᐊ ᖃᐅᔨᑎᑦᓯᓐᓂᓗᒃᓯᓐᓇᖅᑐᖓ, ᑖᒃᑯᓂᖓ ᐅᖃᐅᓯᕆᔭᒻᓂᒃ ᑖᒻᓇ ᐱᔭᕆᐊᖃᕋᑉᑕ, ᑖᒃᑯᐊ ᐱᓕᕆᐊᕆᔭᐅᔪᒪᔪᑦ. ᖃᓄᖅ ᐃᖢᐃᑦᑐᖃᙱᓪᓗᓂ ᐱᓕᕆᐊᕆᔭᐅᔪᒪᔪᒥᒃ ᑐᒃᓯᕋᕐᓃᑦ, ᑖᒃᑯᐊ ᐊᓯᙳᕆᐊᕐᓃᓪᓗ, ᐱᕙᓪᓕᐊᓂᕐᓗ, ᑖᒃᑯᐊ ᐆᒪᔪᓕᕆᓂᕐᒧᑦ ᐱᓕᕆᖃᑎᒋᓪᓗᒋᑦ ᒪᖃᐃᑎᐅᔪᑦ Government of Nunavut-ᑯᑦ, ᐊᕙᑎᓕᕆᔨᒃᑯᑦ ᐅᕝᕙᓘᕝᕙ ᐃᓄᐃᑦ ᑲᑐᔾᔨᖃᑎᒌᖏᓐᓂᒃ ᐱᓕᕆᖃᑎᖃᖅᑕᖅᐳᒍᑦ. ᑖᒃᑯᐊ ᐸᕐᓇᕐᓂᕐᒧᑦ ᐆᒪᔪᓕᕆᔩᑦ Agnico Eagles ᐊᒻᒪᓗ ᖃᐅᔨᓴᕐᓂᐅᔪᑦ Meadowbank ᐊᐳᒃᑐᓈᖅᑐᖅ ᐱᓕᕆᐊᕆᔭᐅᔪᑦ ᐅᑭᐅᑕᒫᑦ ᖃᐅᔨᓴᖅᑕᐅᕙᒃᐳᖅ. ᑖᒻᓇ ᐆᒃᑑᑎᒋᔾᔪᒍ Baffinland ᖃᓄᖅ ᐆᒪᔪᕐᓂᒃ ᐃᖢᐃᓕᓵᖅᑕᐃᓕᓂᖅ ᐊᒻᒪᓗ ᐊᕙᑎᓕᕆᓂᕐᒥᒃ ᕿᑭᖅᑕᓂ ᐃᓄᐃᑦ ᑲᑐᔾᔨᖃᑎᒌᒃᑯᓪᓗ Government ᓄᓇᕗᒻᒥ ᐊᕙᑎᓕᕆᔨᒃᑯᑦ ᑲᓇᑕᒥ ᐊᒻᒪᓗ ᑖᒃᑯᓂᖓ ᐱᔫᒥᓲᔪᔪᑦ ᒪᕐᕈᐃᖅᑕᕐᓗᒍ ᐅᑭᐅᖅ ᖃᐅᔨᓴᖅᑕᕐᓂᑰᔪᑦ. ᑖᒃᑯᐊ ᐋᖅᑭᒋᐊᕈᑕᐅᕙᒃᑐᑦ ᓯᑕᒪᖓᓐᓂ ᖃᐅᔨᓴᖅᑕᐅᓯᒪᓕᖅᑐᖅ ᐱᓕᕆᐊᖑᔪᖅ ᐅᑭᐅᑦ ᐱᖓᓱᓄᑦ. ᑖᒃᑯᐊ ᐸᕐᓇᕐᓂᖅ ᖃᓄᖅ ᐊᕕᒃᑐᖅᓯᒪᔪᑦ ᒐᕙᒪᒃᑯᑦ ᓄᓇᕗᒻᒧᑦ ᓱᕙᓪᓕᐊᓕᕐᒪᖔᑕ ᑖᒃᑯᐊ ᑐᒃᑐᐃᑦ ᐊᒥᓚᖓᖏᓐᓂᒃ. ᑖᒃᑯᐊ ᖃᐅᔨᒪᓪᓗᑎᒃᓴᐃᑦ ᐱᖃᑕᐅᔪᒻᒥᔪᑦ ᖃᓄᖅ ᓯᕗᓂᕐᒥ ᐃᓐᓇᔭᕐᒪᖔᑕ. ᑕᕝᕙᓂ ᑲᑎᒪᑎᓐᓂ ᖃᐅᔨᓴᕐᓂᒃᑯᑦ ᑐᓃᑦᑎᔾᔪᒋᑦ ᐃᓕᑉᓯᓄᑦ. ᑖᒃᑯᐊ ᖃᐅᔨᒪᓪᓗᑎᒃᓴᑦ ᐃᓱᒪᒋᔭᐅᓗᐊᖅᑕᙱᑦᑐᑦ ᑖᒃᑯᐊ ᖃᐅᔨᓴᖅᑎᑦ ᑖᒃᑯᐊ ᐃᓕᓯᒪᔪᕐᓗᐃᑦ ᑕᐃᒃᑯᐊ ᖃᐅᔨᓴᖅᑎᐅᔪᑦ ᐃᓱᒪᒋᙱᒥᐊᑦᑐᐊᕐᓗᒍ ᐱᔭᕆᐊᖃᙱᓐᓇᑉᑎᒍ ᑖᒃᑯᐊ ᐱᓕᕆᑎᑦᑕᕋᑉᑎᒍ ᓱᓕᔪᒥ, ᑖᒃᑯᐊ ᓴᐳᓐᓂᐊᕐᓂᕐᒥᒃ ᑐᒃᑐᓂᒃ ᐊᒻᒪᓗ ᐅᖃᒃᑲᓐᓂᕈᐊᖅᑐᖓ ᑖᒃᑯᒥᖓ ᐅᖃᓚᐅᒐᒻᓂᒃ, ᑖᒃᑯᐊ ᐅᑉᓛᑦ ᐅᖃᐅᓯᖃᖅᑎᔾᔪᖓ, ᓄᓇᕗᑦ Chamber ᐆᒪᔪᓕᕆᔨᒃᑯᑦ ᐃᓱᒪᒃᓴᖅᓯᐅᑎᑦᓯᙱᑦᑐᑦ, ᖃᓄᕐᓗ ᑖᒃᑯᐊ ᐱᓕᕆᓇᔭᕐᒪᖔᑦ ᑖᒃᑯᐊᓗ ᓂᑉᔮᕐᓂᖏᑦ ᖃᓄᖅ ᐃᓐᓇᔭᕐᓂᕐᒪᖔᑕ, ᐱᓕᕆᓕᕐᓂᖅᐸᑕ ᐃᖢᐃᓵᕐᓂᐊᖅᐹᑦ ᑖᒃᑯᓂᖓ ᑐᒃᑐᓂᒃ, ᑖᒃᑯᓂᖓ ᑎᐊᐊᕋᓗ ᖃᐅᔨᓴᖅᐸᒃᑲᑉᑕ. ᑖᒃᑯᐊ ᐅᐱᒋᓱᑦᓯᐊᕐᓂᓗᒃᖢᑕ ᐱᓂᓗᒃᐸᒃᑲᑉᑕ, ᒪᑦᓇ, ᒪᑦᓇ Mike, Mitch. Thank you very much. ᒪᑦᓇ. And thanks for your presentation, Mike. Mike, ᑖᒃᑯᓂᖓ ᐅᖃᐅᓯᖃᓚᐅᕋᕕᑦ ᒪᑦᓇ. Just a couple of, ᑖᒃᑯᐊ ᐊᐱᖅᓱᕆᒃᓴᐃᑦ, ᐊᕙᑎᓕᕆᔨᒃᑯᓐᓂᙶᖅᑐᖅ ᑎᑎᕋᖅᓯᒪᓚᐅᕐᒪᑦ 2006-ᒧᑦ, ᑖᒻᓇ ᑎᑎᕋᖅᑕᐅᓂᑰᖅ ᑕᐃᑉᓱᒪᓂ ᑖᒃᑯᐊ ᐊᓯᙱᐊᖅᑯᑎᑦ ᐊᕙᑎᓕᕆᓂᕐᒨᙶᖅᑐᑦ, ᑖᒃᑯᐊ ᐅᖃᐅᓯᕆᓂᕐᒥᒃ ᑖᒃᑯᓂᖓ ᐱᕈᖅᐸᓪᓕᐊᔪᓄᑦ ᐊᕙᑎᓕᕆᓂᕐᒧᑦ, ᑖᒃᑯᐊᓗ ᐃᑉᓕᕆᔭᐅᔪᓄᑦ ᑖᒃᑯᓄᖓ ᐆᒃᑐᖅᐸᖅᑐᓄᑦ. ᑖᒃᑯᐊ ᐊᕐᕕᓂᓕᒃ ᐅᖃᐅᓯᕆᔭᐅᕙᒃᑐᑦ ᓯᕗᓪᓖᑦ ᐊᕙᑎᓕᕆᓂᕐᒧᑦ ᐱᔾᔪᑎᓯᒪᓗᒍ two, EIA-ᒃᑯᑦ ᖃᐅᔨᓴᖅᐸᒃᐳᑦ, ᓈᒻᒪᒃᓴᕐᓂᖏᓐᓂᒃ ᕿᓂᖅᐸᒃᐳᑦ. Three, ᑖᒃᑯᐊᓗ ᑐᑭᓯᐅᒪᓂᒃ ᑖᒃᑯᐊ ᓯᓚ ᐱᔾᔪᑎᒋᔾᔪᒍ ᓂᕐᔪᑎᓪᓗ. Four, ᐊᕕᒃᓱᒪᓂᒃ ᑖᒃᑯᐊ ᐱᕙᓪᓕᐊᓂᖏᓐᓂᓪᓗ ᐱᕈᖅᐸᓪᓕᐊᔪᑦ. Five, ᑖᒃᑯᐊ ᑕᐃᔭᐅᓂᖏᓐᓂᒃ ᖃᐅᔨᓴᖅᑎᓄᑦ ᐱᔾᔪᑎᒋᔾᔪᒋᑦ. Six, ᐊᒻᒪᓗ ᑖᒃᑯᐊ ᓯᕗᓂᕐᒧᑦ ᐊᑐᑦᓯᐊᕋᔭᙱᑦᑐᑦ, ᑖᒻᓇ ᑎᑎᕋᖅᓯᒪᔪᖅ 2006-ᒦᑦᓯᒪᔪᖅ, ᐊᒻᒪᓗ ᐅᑯᐊ ᐅᖃᐅᓯᕆᓱᐊᕐᒥᔭᒃᑲ, 50-year ᑕᐅᑐᙳᐊᕐᓗᒍ ᐅᑭᐅᓄᑦ. ᖃᓄᖅ, ᐅᕙᒍᑦ ᑐᒃᑐᑦ ᐱᔾᔪᑎᒋᔾᔪᒋᑦ ᐅᑭᐅᑦ 50 ᖃᐅᔨᓴᕐᓂᕐᒧᑦ ᖃᐅᔨᓚᐅᖅᓯᒪᙱᓚᖓ ᓱᓕ, ᐅᑭᐅᓄᑦ 50-ᓄᑦ ᓈᒐᔭᙱᖅᑰᕐᒪᑦ, ᑖᒃᑯᐊ ᐱᓕᕆᐊᕆᔭᐅᔪᒪᔪᑦ ᐊᒻᒪᓗ ᑖᒃᑯᐊ ᓱᓕᔪᖃᙱᒻᒪᑦ ᖃᐅᔨᒪᓗᒃᑖᕋᑉᑕ, ᐃᑦᑐᒥᒃ ᐅᖃᕋᓗᐊᕈᑉᑕ ᓱᓕᓚᙱᒻᒪᑦ ᖃᐅᔨᒪᙱᑦᑐᒍᑦ ᐅᑭᐅᑦ 50 ᓈᙳᐊᕐᓗᒍ ᐊᑐᕐᓂᐊᕐᓂᖅᐸᑦ. ᐊᑐᖅᑕᐅᓂᐊᖅᑐᒥᒃ, ᑕᐃᒃᑯᐊᓗ ᑕᐃᔭᐅᓂᖏᓐᓂᒃ ᖃᓄᑎᒋᐅᒻᒪᖔᑕ, ᖃᓄᖅ ᐊᑐᓕᖅᑎᑦᓯᓂᐊᕐᒪᖔᑕ ᐱᒋᐊᖃᕋᔭᖅᑐᒍᑦ. ᑖᒃᑯᐊ ᑕᑯᓯᒪᒐᒃᑭᑦ ᐊᒻᒪᓗ ᐅᖃᐅᑎᒐᐅᓯᒪᔪᖓᓗ ᑐᒃᑐᑦ ᖃᓄᐃᓐᓂᕆᓂᐊᒐᐃᓐᓂᒃ, ᑕᓪᓕᒪᑦ ᐅᑭᐅᖅ ᓈᓯᒪᓕᖅᐸᑕ, ᖃᐅᔨᒪᙱᑦᑐᒍᓪᓘᓃᑦ, ᐅᑭᐅᖅ 10 ᓈᓯᒪᓕᖅᐸᑕ ᖃᓄᖅ ᑐᒃᑐᑦ ᐱᓂᐊᕐᒪᖔᑕ, ᑭᒡᒐᕕᒃᑯᑦ ᑐᒃᑐᑦ ᐱᔾᔪᑎᒋᔾᔪᒋᑦ ᑐᒃᑐᐃᑦ ᑕᐃᑲᓂ ᑭᒡᓕᓗᐊᕐᓈᖓᓂ ᐃᒻᒪᑕ, ᖃᒪᓂᓗᐊᖅ ᑐᒃᑐᖏᑦ ᑖᕗᖔᓗᐊᕐᓇᖅᐸᖕᓇᕐᓕᐊᕐᒪᑕ. ᐄ, ᑖᒃᑯᐊ ᐅᖃᕈᐊᖅᓯᓇᓚᐅᕋᒃᑭᑦ ᓈᓚᓚᐅᕋᑉᓯ ᒪᑦᓇ. Any response, Mike? No response. There wasn't a specific question there, but ᑭᐅᔾᔪᑎᒃᓴᐃᑦᑐᖅ ᐊᐱᖅᓱᖅᑎᒥᒃ, ᑕᐃᒃᑯᐊ ᒪᓕᒐᓕᐅᖅᑎᓂᒃ ᖃᐅᔨᓴᖅᑕᐅᓚᐅᖅᓯᒪᔪᑦ. ᑖᒃᑯᐊᓗ Mitch ᐅᖃᓚᐅᖅᑐᑦ ᐊᓯᙳᕆᐊᕈᑎ ᐊᕙᑎᓕᕆᓂᕐᒧᑦ, ᑖᒃᑯᐊ ᖃᐅᔨᒪᔭᒃᑲ ᐅᖃᓕᒫᖅᓯᒪᖃᑕᐅᒐᒃᑭᑦ, ᑖᒻᓇ ᓱᓇ ᐊᑐᒐᒃᓴᑦᓯᐊᖅᑐᖃᙱᑦᑕᕐᒪᑦ. Warren? Thank you, David. Warren, David. KWB-ᒥ. ᑖᒻᓇ ᖁᔭᓕᔪᖓ ᑕᑯᑦᑎᑦᓯᔨᐅᓗᐊᓚᐅᕋᕕᑦ ᑖᒃᑯᒥᖓ, ᑖᒃᑯᐊ ᓴᐳᓐᓂᐊᕐᓂᕐᒥᒃ ᑐᒃᑐᐃᑦ ᓂᕆᐅᕕᖏᓐᓂᒃ ᐅᓇ ᐅᖃᕈᐊᖅᓯᓇᒐᕋ, ᐊᓯᖏᑦ ᐃᕝᕕᑦ ᐅᖃᓚᐅᒐᑎᑦ, ᓄᓇᕗᑦ ᐸᕐᓇᐃᔨᒃᑯᑦ ᒪᓕᒐᓕᐅᖅᑎᐅᒻᒪᑕ, ᓄᓇᕗᑦ ᐊᕙᑎᓕᕆᔨᒃᑯᑦ ᐃᓱᒫᓘᑎᒋᔭᓯᑦᑕᐅᖅ ᐱᓕᕆᐊᕆᔫᓗᐊᕐᒪᒋᑦ, ᐆᒪᔪᓕᕆᔨᒃᑯᑦ ᑲᑎᒪᔨᖏᓪᓘᓃᑦ, ᐊᒻᒪᓗ ᐅᑉᐱᒋᒐᒃᑭᑦᑕᐅᖅ ᑖᒃᑯᐊ ᐃᓚᖏᓪᓗ ᓈᒻᒪᒋᙱᔾᔪᒍᑦ, ᑖᒃᑯᐊ ᐸᕐᓇᕐᓂᐅᔪᑦ ᐱᔾᔪᑎᒋᔾᔪᒍ, ᐊᕙᑎᓕᕆᔨᒃᑯᓐᓄᑦ ᑲᑎᒪᔨᖏᓐᓄᑦ ᑕᑯᓗᒍ ᑐᓂᒍᑉᑎᒍ ᐱᓇᔭᕋᑉᑎᒍ ᐃᑲᔪᖅᑐᐃᓯᒪᔪᒥᒃ ᐱᓯᒪᔭᕆᐊᖃᕐᒪᑕ ᑖᒃᑯᐊᓗ ᐃᓱᒫᓘᑎᒋᔪᔪᑦ. ᑕᐃᒃᑯᐊ ᐅᔭᕋᕐᓂᐊᖅᑎᓂᒃ ᒪᖃᐃᑏᑦ ᐃᑲᔪᖅᑐᐃᓯᒪᔫᒐᓗᐃᑦ ᑭᓯᐊᓂ ᑖᒃᑯᐊ ᐃᓂᒋᓗᐊᖅᑕᒥᓐᓂᒃ ᑐᒃᑐᐃᑦ ᓂᕈᕕᖏᓐᓂᒃ ᐃᑲᔪᖅᑐᐃᓯᒪᙱᑦᑐᑦ ᓇᓗᓇᙱᒥᐊᖅᑐᑦ. ᑖᒃᑯᐊᓗ ᐊᑐᖅᐸᒃᑕᐃᑦ, ᑖᒃᑯᐊ ᐃᓄᐃᑦ ᐊᑐᕋᔭᖅᑕᐃᑦ ᐸᕐᓇᕐᓂᕐᒧᓪᓕᖓᔪᑦ. ᐊᒻᒪᓗ ᐱᖓᔪᐊᑖᕐᓇ, ᓄᓇᕗᑦ ᐊᕙᑎᓕᕆᔨᒃᑯᑦ ᑲᑎᒪᔨᖏᑦ ᐊᔪᕐᓇᖅᑐᔪᓇᔭᕐᒪᑦ ᑕᐃᓐᓇ ᐱᓕᕆᐊᕆᓗᒍ, ᑭᒐᕕᒃ ᐃᓱᐃᑦᑐᔫᒻᒪᑦ ᖃᒪᓂᔾᔪᐊᕐᒥᐅᑕᐅᒻᒥ ᖃᓄᐃᒻᒪᖔᑕ, ᐊᓯᙱᐊᕈᑎᖑᔪᑦ, ᐊᓯᙱᐊᕈᑕᐅᔭᕐᒪᑦ ᐊᕙᑎᓕᕆᔨᐅᒻᒥᑦ ᐊᑦᑐᐃᓂᕆᓇᔭᖏᓐᓂᒃ, ᑖᒃᑯᐊ ᖃᓄᖅ ᐊᐅᓚᑦᓯᓇᔭᕐᒪᖔᑕ ᐆᒪᔪᓕᕆᓂᕐᒧᑦ, ᐊᒻᒪᓗ ᐃᓱᐃᒋᔭᐅᔾᔭᖅᑐᖅᑐᓂ, ᑖᒃᑯᐊ hamlet-ᑯᑦ ᖃᒪᓂᔾᔪᐊᕐᒥ, ᑖᒃᑯᐊᓗ ᕿᒥᕐᕈᑎᓪᓗᒋᑦ ᐅᖃᐅᓯᕆᔭᐅᓪᓚᕆᓚᐅᕐᒪᑦ. ᑕᕝᕙᑐ ᑕᑯᙳᐊᕆᑦ ᓄᓇᒧᑦ, ᐃᓛ ᓄᓇᓕᒋᔭᑉᑎᓐᓄᑦ ᐃᓄᖕᓄᑦ ᖃᓄᖅ ᐊᒃᑐᐊᓂᖃᓪᓗᐊᕕᖕᒪᖔᑉᓯ, ᖃᓄᕐᓗ ᑕᑯᒐᔭᙱᑦᑐᖓ ᑎᐊ ᐃᑦᑐᒥᑦ, ᑖᒃᑯᓂᖓ ᑭᐅᔭᐅᔪᓂᒃ. ᐃᒻᒪᖄ ᑖᒃᑯᓂᖓ ᐱᓕᕆᕝᕕᑦ ᑮᓇᐅᔭᕐᓂᒃ ᐊᑐᒥᐊᖅᑑᓗᐊᕋᔭᖅᑑᒐᓗᐃᑦ, ᑖᒃᑯᐊ ᐊᕙᑎᓕᕆᓂᖅ ᐱᔾᔪᑎᒋᔾᔪᒍ, ᑖᒻᓇ ᐅᖃᐅᓯᕆᔫᓗᐊᒥᐊᕋᓗᐊᒐᕋ, ᖃᓄᖅ ᐊᑕᒐᔭᖅᐱᐅᒃ ᑖᒻᓇ ᐃᓄᐃᑦ ᖃᐅᔨᒪᔪᑐᖃᖏᑦ ᐅᕝᕙᓘᓐᓃᑦ ᒐᕕᒪᒃᑯᑦ ᓄᓇᕗᒻᒥ, ᐊᒻᒪᓗ ᑖᒻᓇ ᐅᖃᐅᓯᕆᔫᓗᐊᓚᐅᕋᓐᓂᒃ ᒪᐃᒃ, ᖁᔭᒋᕙᑦᑎᒋᑦ ᒪᑦᓈᖅᐸᑦᑎᒋᑦ, ᒪᐃᒃ ᐅᖃᐅᓯᒃᓴᖃᙱᓚᑎᑦ. Thank you for your questions. ᐊᒻᒪᓗ clarification on your question. You were ᖃᐅᔨᒃᑲᓐᓂᕐᓗᖓ ᖃᓄᖅ ᓇᓗᓇᐃᖅᓯᒪᔪᒥᒃ ᐃᓄᐃᑦ ᖃᐅᔨᒪᔪᑐᖃᖏᑦ ᐊᑐᕐᓗᒋᑦ ᑐᒃᑐᐃᑦ ᓂᕆᐅᕕᖏᓐᓂᒃ, ᓇᓗᓇᐃᖅᓯᒪᓗᐊᕕᙱᑦᑐᓂᒃ, ᑕᐃᒃᑯᓂᖓ ᓄᓇᓂᒃ ᐊᑐᖅᐸᒃᑐᓂᒃ ᑐᒃᑐᐃᑦ ᓂᕈᐃᕕᖏᓐᓂᒃ. Consideration of IQ. ᑖᒃᑯᐊ ᐃᓄᐃᑦ ᖃᐅᔨᒪᔪᑐᒋᑦ ᓯᕗᒻᒪᓗᒋᑦ ᑖᒃᑯᐊ ᑐᒃᑐᐃᑦ ᓴᐳᓐᓂᐊᕐᓂᕐᒥᒃ, ᖃᐅᔨᒪᔭᑉᑎᓐᓂᒃ, ᐊᑐᓚᐅᒐᑉᑎᓐᓂᒃ, ᑖᒃᑯᐊ ᓄᓇᕗᒻᒥᐅᑦ ᐊᑐᖅᑕᒐᖏᑦ, ᑖᒃᑯᐊ ᐃᓄᐃᑦ ᖃᐅᔨᒪᔪᑐᖃᖏᓐᓂᒃ, ᑖᒃᑯᐊ ᐱᓕᕆᐊᕆᔭᐅᑎᒃ Baffin Land-ᒥ ᐃᓕᔭᐅᓯᒪᔪᑦ ᑲᑎᒃᕕᒃ, ᑭᒡᒐᕕᒃ, Leslie. Hi, thanks, Mike. ᒪᑦᓇ, Mike. Some of the points I was gonna make have been ᑖᒃᑯᐊ already made quite well. ᐅᖃᐅᓯᕆᔭᐅᓂᐊᓚᐅᖅᑐᑦ ᐊᐱᖅᑯᑕᐅᕌᓂᖕᒪᑕ, ᑖᒻᓇ ᐃᓱᒪᒃᓴᖅᓯᐅᕈᑎᒥᐊᑦ ᐊᕙᑎᓕᕆᓂᕐᒧᑦ ᐊᓯᙳᕆᐊᕈᑏᑦ ᐊᕙᑎᓕᕆᓂᕐᒧᑦ, ᖃᓄᖅ ᒪᓕᒐᖅᑎᒍᑦ ᐊᒃᑐᐊᓂᖃᕐᓗᑎᒃ ᐱᓇᔭᕐᒪᖔᑕ, ᑖᒃᑯᐊ ᓄᓇᐃᑦ ᐸᕐᓇᒍᑏᑦ ᐊᑐᕐᓗᒍ ᐱᖃᖅᑎᑦᓯᔭᕆᐊᖃᕋᓚᐅᕐᒪᑕ ᑖᒃᑯᓂᖓ ᓈᒻᒪᒋᔭᐅᙱᑦᑐᓂᒃ ᐃᑉᓕᕆᔭᐅᔪᓂᒡᓘᓐᓃᑦ. ᑖᒃᑯᐊ ᐃᒻᒪᖄ ᓂᐊ ᐱᖃᕋᔭᕋᑉᑕ, ᓄᓇᓖᑦ ᐃᓚᐅᖃᑕᐅᓗᑎᒃ ᐱᓂᐊᕐᓂᐊᕐᒪᑕ, EA ᐊᒥᓱᑦ ᑖᒃᑯᓂᖓᑕᐅᖅ ᐃᓚᐅᓪᓗᑎᖃᕐᒪᑕ ᒐᕙᒪᒃᑯᑦ, ᕿᒥᕐᕈᑎ, ᑲᑎᒪᔨᖏᑦ, ᑖᒃᑯᐊ ᐊᒥᓱᓂᒃ ᑖᒃᑯᐊ ᐱᓕᕆᐊᕆᔭᐅᒻᒪᑕ, ᐱᓕᕆᐊᕆᔭᐅᔪᑦ ᑖᒃᑯᓂᖓ ᑐᒃᑐᐃᑦ ᓄᕐᕆᐅᕕᖏᓐᓂᒃ ᐊᑐᐃᓐᓇᖅᑐᒃᓴᓂᒃ ᐊᑐᖅᑕᐅᔪᔫᒻᒪᑕ, ᓄᓇᐃᑦ ᐸᕐᓇᒍᑏᑦ ᓯᕗᓪᓕᐅᓗᓂ ᐱᔭᕆᐊᖃᕐᒪᑦ ᐃᓱᒪᒃᓴᖅᓯᐅᕈᑕᐅᔪᓂᒃ, ᑖᒃᑯᐊ ᐃᓱᒪᒃᓴᖅᓯᐅᕈᑕᐅᔪᑦ ᐃᓄᖕᓂᒃ ᐊᑐᕐᓗᒋᑦ, ᑖᒃᑯᐊ ᐊᓯᙳᕆᐊᕈᑎᓂᒃ ᐱᖃᖅᑐᒡᓕᖓᓗ ᑖᒻᓇ ᐅᖃᕐᓗᒍ ᑭᒡᒐᕕᒃ ᐱᓗᐊᖅᑐᒥᒃ ᑖᒻᓇ ᑲᑎᒪᔩᑦ ᕿᒥᕐᕈᖃᑕᐅᓚᐅᕐᒪᑕ ᐊᕙᑎᓕᕆᓂᕐᒧᑦ ᓂᕐᒧᑦ, ᑖᒃᑯᐊ ᐅᖃᐅᓯᕆᓚᐅᒐᕕᑦ, ᐱᓕᕆᐊᕆᔪᒪᔭᑎᑦ, ᑖᒃᑯᐊ ᐊᒃᑐᐊᕐᓂᖃᕐᓂᐊᖅᑐᑦ ᐅᖁᓂᖓ, EIS-ᑎᒍᑦ, ᐊᓯᙳᕆᐊᕈᑕᐅᓂᐊᓚᐅᖅᑐᑦ, ᑖᒃᑯᐊ ᐱᓕᕆᐊᕆᔭᐅᓂᐊᓚᐅᖅᑐᑦ, ᑐᒃᑐ ᖃᓄᖅ ᐊᒃᑐᐊᓂᕆᓂᐊᕐᒪᖔᒋᑦ ᐊᕙᑎᓕᕆᓂᕐᒧᓪᓘᓐᓃᑦ, ᑖᒃᑯᐊᓗ ᐃᖢᐃᔾᔪᑎᒐᐅᓂᐊᕐᓂᖏᓐᓂᒃ ᐱᓕᕆᐊᖃᕈᑉᓯ, ᐊᒻᒪᓗ ᐅᖃᐅᑎᒐᐅᓚᐅᕋᑉᑕ ᒐᕙᒪᒃᑯᑦ ᓄᓇᕗᒻᒥ, ᑖᒃᑯᐊ ᐊᓯᙳᕆᐊᕈᑕᐅᔪᑦ ᐊᒥᓲᓗᐊᕐᒪᑕ, ᑖᒃᑯᐊ ᑐᒃᓯᕋᖅᑎᐅᔪᑦ. ᑐᒃᓯᕋᖅᑏᑦ ᓄᓇᒥ ᐊᑐᕈᐊᖅᖢᑎᒃ, ᑖᒃᑯᐊ ᖃᒪᓂᔾᔪᐊᖅ ᑐᒃᑐ ᑲᑎᒪᔨᖏᑦ ᐊᓯᙳᕈᑕᐅᔪᑦ, ᑖᒃᑯᐊ ᖃᒪᓂᔾᔪᐊᖅ ᑐᒃᑐᖏᑦ ᖃᑉᓯᐅᓂᖏᑦ ᒥᒃᖠᕙᓪᓕᐊᑐᐃᓐᓇᕐᒪᑕ, ᑖᒃᑯᐊ ᑲᑎᒪᔩᑦ ᐃᓱᒫᓘᑎᒋᓚᐅᒐᖏᑦ, ᑖᒃᑯᐊ ᐊᐱᖅᑯᑕᐅᙱᑦᑐᑦ ᐅᖃᐅᓯᕆᒥᐊᒐᒃᑲ. ᒪᑦᓇ ᑐᓵᔫᓗᐊᓚᐅᕋᑉᓯ, ᒪᑦᓇ Leslie Lake, Mike ᐅᖃᐅᓯᒃᑲᖃᙱᓚᑎᑦ? ᐅᖃᐅᓯᒃᑲᖃᙱᑦᑐᖓ. ᑭᓇᓗᑭᐊᖅ ᐅᖃᐅᓯᒃᑲᖃᙱᑉᐳᑦ, ᐊᐱᖅᑯᑎᒃᑲᖃᙱᑦᑐᕐᓘᓐᓃᑦ. ᐄ, ᑕᐃᒪ ᐱᐊᓂᒃᑲᑉᑕ ᐅᓐᓄᒃ. ᑖᒃᑯᐊ ᖃᐅᔨᒪᓂᐊᕋᑉᑎᒍ ᖃᓄᖅ ᐊᖃᒍ ᖃᓄᓕᐅᕐᓂᐊᖅᑎᓐᓂᒃ.